ꓮꓽ ꓙꓵ ꓢꓴ ꓓꓰ ꓧꓪ ꓧꓪ ꓮꓽ ꓘꓶꓸ ꓗꓹ ꓛꓲ ꓓꓴ ꓙꓳ ꓪ ꓟꓳ ꓠꓬꓲ ꓠꓬꓲ ꓢꓲ ꓒꓽ ꓛꓳꓼ ꓠꓬꓲ ꓟ ꓟꓶ ꓘꓶꓽ ꓝꓲꓸ ꓗꓪ ꓣꓳꓽ ꓙꓵꓹ ꓢꓴ ꓢꓲ ꓒꓽ ꓬꓲ ꓜꓲ ꓓꓴ ꓗꓪ ꓕꓲ ꓠꓲꓹ ꓕꓲ ꓪꓺꓼ ꓐꓰ ꓕꓱ ꓡꓱ ꓜꓲ ꓡꓯꓽ ꓘꓳ ꓢꓲ ꓠꓬꓲ ꓪꓴ-ꓢ ꓔꓯ ꓙꓻ ꓡꓯꓽ ꓘꓳ ꓠꓹ ꓟ ꓬꓲ ꓙꓵꓹ ꓟꓶˍ ꓟ ꓑꓶꓸ ꓓꓴ ꓓꓽ ꓪꓴꓸ ꓗꓪ ꓪꓴ-ꓢ ꓪꓰ ꓛꓲ ꓔꓯ ꓮꓽ ꓘꓶꓸ ꓫꓸ ꓟꓳ ꓪ ꓟꓳ ꓕꓽ ꓢꓲ ꓠꓬꓲ ꓮꓽ ꓜꓲ ꓡ ꓢꓴ ꓕꓲ ꓣꓳ ꓡꓰ ꓕꓲ ꓣꓳ ꓮꓽ ꓙꓵ ꓢꓴ ꓔꓯ ꓖꓶ ꓠꓲ ꓮꓽ ꓘꓶꓸ ꓬꓲ ꓖꓳ ꓡꓱ ꓫꓸ ꓟꓳ ꓪ꓿ ꓝꓮꓲ ꓟꓽ ꓞꓲ ꓕꓲ ꓗꓪ ꓕꓱ ꓡꓱ ꓦꓰꓼ ꓢꓲ ꓠꓬꓲ ꓮꓽ ꓙ ꓡꓯꓽ ꓘꓳˍ ꓟ ꓬꓲ ꓙꓵꓻ ꓠꓯꓸꓼ ꓗꓪ ꓥꓳ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓠꓹ ꓟ ꓐꓱ ꓖꓶ ꓡꓯꓽ ꓘꓳ ꓠꓹ ꓟ ꓬꓲ ꓙꓵꓻ ꓥ ꓟꓲ ꓕꓱ ꓡꓱ ꓕꓲ ꓙꓵꓹ ꓘꓳ ꓣꓴ ꓟꓶˍ ꓟ ꓑꓶꓸ ꓓꓴ ꓠꓬꓲ ꓬꓲ ꓙꓵꓹ ꓖꓶ ꓡ ꓢꓴ ꓟꓸ ꓒ ꓐꓴ ꓟꓸ ꓟ ꓐꓴ ꓮꓽ ꓙꓵ ꓢꓴ ꓔꓯ ꓮꓽ ꓘꓶꓸ ꓫꓸ ꓟꓳ ꓬꓲ ꓖꓳ ꓡꓱ ꓐꓯ ꓠꓲꓹ ꓫꓸ ꓥꓳ꓿ ꓖꓳ ꓡꓱ ꓢꓲ ꓠꓬꓲ ꓪꓴ-ꓢ ꓐꓯ ꓘꓶ ꓐꓯ ꓕꓽ ꓠꓽ ꓠꓲ ꓟꓽ ꓐ ꓡ ꓟꓳ ꓖꓳ ꓡꓱ ꓡ ꓐꓯˍ ꓟꓲ ꓮ ꓡꓲ ꓕꓲ ꓘꓶ ꓐ ꓡ ꓠꓬꓲ ꓕꓲ ꓘꓶ ꓬꓲ ꓖꓳ ꓡꓱ ꓐꓯ ꓖꓶ ꓡꓯꓽ ꓘꓳ ꓐꓯˍ ꓟ ꓐꓯ ꓘꓶ ꓙꓳˍ ꓠꓬꓲ ꓖꓳ ꓟ ꓔꓯ ꓛꓳ ꓢꓲ ꓠꓬꓲ ꓟꓳ ꓬꓲ ꓖꓳ ꓡꓱ ꓮ ꓡꓲ ꓐ ꓡ ꓪꓴꓸ ꓡꓰ ꓕꓲ ꓘꓶ ꓤ ꓪꓴꓸ ꓡꓰ ꓚ ꓐꓱ ꓡꓯꓽ ꓘꓳ ꓠꓲꓹ ꓫꓸ ꓥ ꓐꓯ ꓓꓴ ꓟ ꓟ-ꓕꓲ ꓕꓳ ꓶ 7 ꓕꓱ 21 ꓝꓲꓸ 23 ꓝꓲꓸ ꓟꓳ ꓪꓴꓸ ꓗꓪ ꓥ ꓠꓬ ꓙꓵꓻ ꓢꓴ ꓐꓱ ꓶ ꓵ ꓩꓴ ꓡ ꓓꓴ ꓥ ꓪ꓿ ꓥꓪ ꓔꓯ ꓢꓲ ꓒꓽꓳ ꓢꓲ ꓒꓽꓳ ꓘꓴ ꓢꓴ ꓮꓽ ꓙꓵ ꓟꓴꓽ ꓗꓪ ꓗꓴꓷꓼ ꓗꓪ ꓓꓵꓽ ꓡꓰˍ ꓡꓳ ꓟꓽ ꓥ꓿ ꓟꓴꓽ ꓗꓪ ꓗꓪ ꓟ ꓐꓹ ꓐ ꓠꓲꓹ ꓡꓶ ꓛꓳ ꓢꓴˍ ꓡꓰ ꓓꓵꓽ ꓡꓰˍ ꓡꓳ꓿ ꓖꓳ ꓕꓲ ꓠꓬꓲ ꓗꓪ ꓡ ꓞꓳ ꓮꓽ ꓟꓬꓹ ꓠꓬ ꓥꓪ ꓔꓯ ꓕꓱ ꓡꓱ ꓐꓯ ꓡ ꓥꓳ꓿ ꓢꓲ ꓒꓽꓳ ꓥꓪ ꓠꓴꓽ ꓠꓬ ꓠꓴ ꓟꓲ ꓗꓪ ꓐꓰ ꓟꓷꓽ ꓠꓷꓹ ꓝꓸ ꓠꓬꓲꓳ꓾ ꓠꓴ ꓟꓲ ꓗꓪ ꓐꓰ ꓠꓲꓽ ꓖꓼ ꓓꓳ ꓠꓬꓲꓳ꓾ ꓠꓴ ꓟꓲ ꓗꓪ ꓐꓰ ꓪꓽ ꓠꓬꓲˍ ꓟ ꓟꓲꓽ ꓬꓲꓼ ꓠꓬꓲꓳ ꓟꓽ ꓥ ꓡ ꓐꓯ ꓡ ꓥꓳ꓿ ꓥꓪ ꓠꓬꓲ ꓬꓲ ꓪꓽ ꓔꓯ ꓥꓪ ꓮ ꓕꓯˍ ꓟꓲ ꓠꓴ ꓪꓽ ꓔꓯ ꓟꓽ ꓢꓷꓸ ꓠꓬꓲ ꓥꓪ ꓔꓯ ꓐꓰ ꓧꓹ ꓙꓰ ꓐꓰ ꓐꓯ ꓖꓶˍ ꓥꓳ꓿ ꓐꓯ ꓘꓶ ꓕꓱ ꓕꓲ ꓘꓶ ꓠꓽ ꓠꓲ ꓢꓲ ꓒꓽ ꓬꓰ-ꓢꓴ ꓙꓲ-ꓢꓴ ꓡꓰ ꓐꓯ ꓖꓶ ꓔ ꓬꓰˍ ꓟ ꓐꓯ ꓘꓶ ꓬꓲ ꓖꓳ ꓡꓱ ꓥ ꓪ꓿ ꓖꓳ ꓟ ꓑꓶꓸ ꓓꓴ ꓠꓬꓲ ꓟꓸ ꓟꓲ ꓕꓱ ꓕꓲ ꓝꓲꓸ ꓗꓪ ꓚꓱꓸ ꓠꓲ ꓬꓲ ꓕꓲ ꓟꓳꓼ ꓣꓳ ꓠꓲꓹ ꓫꓵˍ ꓟ ꓠꓽ ꓠꓲ ꓬꓰ-ꓢꓴ ꓣꓳ ꓔꓯ ꓢꓷꓸˍ ꓟ ꓠꓽ ꓠꓲ ꓪ ꓜꓲ ꓣꓳ ꓚꓬ ꓥ꓾ ꓬꓰ-ꓢꓴ ꓣꓳ ꓔꓯ ꓢꓷꓸ ꓔ ꓟ ꓢꓷꓸ ꓠꓲ ꓟꓬꓽ ꓠꓬꓲ ꓣꓳ ꓚꓬ ꓥ ꓐꓯ ꓢꓷꓸ ꓠꓲ ꓬꓲ ꓖꓳ ꓡꓱ ꓟꓸ ꓟꓲ ꓬꓲ ꓕꓲ ꓟꓳꓼ ꓓꓽ ꓟ ꓪꓴꓸ ꓡꓰ ꓛꓬ ꓠꓲꓹ ꓫꓵˍ꓿ ꓕꓲ ꓗꓪ ꓐꓯ ꓔ ꓠꓽ ꓠꓲ ꓢꓲ ꓒꓽ ꓬꓰ-ꓢꓴ ꓙꓲ-ꓢꓴ ꓠꓲ ꓕꓲ ꓗꓪ ꓟꓸ ꓟꓲ ꓕꓱ ꓕꓲ ꓝꓲꓸ ꓟ ꓗꓪ ꓐꓯ ꓖꓶ ꓡ ꓕꓯ ꓡ ꓞꓳ ꓠꓬꓲꓽ ꓐꓱ ꓔꓯ ꓖꓳ ꓡꓱ ꓐꓱ ꓓꓳ ꓡ꓿ ꓢꓲ ꓒꓽ ꓬꓰ-ꓢꓴ ꓙꓲ-ꓢꓴ ꓟꓲ ꓔꓯ ꓘꓴꓻ ꓔꓬ ꓢꓴ ꓳ ꓡꓲ ꓫꓱꓽ ꓕꓲ ꓐꓱ ꓔꓯ ꓕꓱ ꓡꓱ ꓠꓬꓲꓽ ꓐꓱ ꓐꓱ ꓓꓳ ꓡ ꓥ ꓟꓳ꓿ ꓕꓲ ꓐꓱ ꓠꓽ ꓠꓲ ꓢꓲ ꓒꓽꓳ ꓢꓲ ꓒꓽꓳ ꓘꓴ ꓔꓬ꓿ ꓮ ꓕꓽ ꓠꓽ ꓠꓲ ꓕꓲ ꓐꓱ ꓠꓽ ꓠꓲ ꓢꓲ ꓒꓽꓳ ꓢꓲ ꓒꓽꓳ ꓘꓴ ꓔꓬ ꓢꓲ ꓠꓲ ꓐꓹ ꓐ ꓠꓲꓹ ꓡꓶꓽ ꓟ ꓖꓶ ꓛꓳ ꓠꓬꓲ ꓫꓵ꓿ ꓮ ꓡꓲ ꓠꓬꓲꓽ ꓐꓱ ꓕꓲ ꓡꓰ ꓢꓲ ꓓꓳ ꓡ꓿ ꓮ ꓕꓯ ꓙꓽ ꓘꓪ ꓐꓯ ꓓꓴ ꓟ ꓠꓽ ꓠꓲ ꓢ ꓖꓶ ꓡꓳꓹ ꓬꓰ ꓟ ꓦꓬꓼ ꓠꓬꓲ ꓗꓪ ꓠꓽ ꓠꓲ ꓡ ꓞꓳ ꓮ ꓟꓬꓹ ꓠꓽ ꓠꓲ ꓥ ꓔꓯ ꓡ ꓥꓳ꓿ ꓮ ꓡꓲ ꓢꓲ ꓠꓬꓲ ꓢꓲ ꓒꓽꓳ ꓥ ꓠꓽ ꓠꓲ ꓠꓴ ꓟꓲ ꓗꓪ ꓚꓳ ꓠꓲ ꓟꓸ ꓟꓲ ꓚ ꓠꓬꓲ ꓟ꓾ ꓠꓴ ꓟꓲ ꓗꓪ ꓚꓳ ꓠꓲ ꓠꓲꓽ ꓖꓼ ꓓꓳ ꓠꓬꓲ ꓟ꓾ ꓠꓴ ꓟꓲ ꓗꓪ ꓚꓳ ꓪꓽ ꓠꓬꓲ ꓟꓸ ꓟꓲ ꓬꓰ ꓠꓬꓲ ꓟ ꓕꓲ ꓡꓰ ꓐꓯ ꓡ ꓥꓳ ꓕꓲ ꓡꓰ ꓐꓱ ꓫꓵ꓿ ꓪꓴꓸ ꓕꓽ ꓢꓲ ꓒꓽ ꓠꓲ ꓮ ꓡꓲ ꓢꓲ ꓐꓯ ꓖꓴ ꓐꓯ ꓓ꓾ ꓳ ꓥ ꓠꓴ ꓪꓽ ꓔꓯ ꓟꓽ ꓢꓷ꓿ ꓪꓴꓸ ꓡꓰ ꓢꓲ ꓐꓯ ꓖꓴ ꓥ ꓪꓴꓸ ꓡꓰ ꓐꓱ ꓫꓵ꓿ ꓮ ꓟꓶ ꓑꓶꓸ ꓓꓴ ꓣꓳ ꓕꓲ ꓗꓪ ꓓꓵꓽ ꓙꓽ ꓧꓪꓸ ꓛꓲ ꓠꓽ ꓓ ꓓꓴ ꓟ ꓠꓽ ꓠꓲ ꓢꓲ ꓒꓽꓳ ꓐꓯ ꓟ ꓓꓰꓽ ꓟꓽ ꓥ ꓐꓹ ꓐ ꓠꓲꓹ ꓡꓶꓽ ꓓꓯ ꓛꓳ ꓟ ꓕꓲ ꓟ ꓠꓽ ꓠꓲ ꓮ ꓠꓬꓲ ꓟꓽ ꓞꓲ ꓣꓳ ꓚꓵ ꓫꓵ ꓓꓽ ꓪꓴꓸ ꓗꓪ ꓬꓲ ꓖꓳ ꓡꓱ ꓛꓬ ꓠ ꓔꓳꓸ ꓫꓵ ꓕꓲ ꓘꓶꓽ ꓕꓲ ꓡꓰ ꓡꓳꓸ ꓟꓳ ꓥ꓿ ꓪꓴꓸ ꓟ ꓑꓶꓸ ꓓꓴ ꓠꓬꓲ ꓬꓰ-ꓢꓴ ꓔꓯ ꓢꓷꓸ ꓐꓯ ꓕꓽ ꓠꓽ ꓠꓲ ꓪꓴꓸ ꓟ ꓠꓽ ꓠꓲ ꓮꓽ ꓘꓶꓸ ꓣꓳ ꓚꓵ ꓫꓵ ꓕꓲ ꓘꓶꓽ ꓟꓽ ꓥ ꓟꓳ꓿ ꓟꓽ ꓦ ꓡꓱ ꓢꓴ ꓖꓶ ꓬꓰ-ꓢꓴ ꓔꓯ ꓢꓷꓸ ꓓ ꓥꓳ꓿ ꓮ ꓡꓲ ꓟ ꓖꓶ ꓬꓰ-ꓢꓴ ꓐꓯ ꓕꓽ ꓢꓷꓸ ꓓ ꓥꓳ꓿ ꓪꓴꓸ ꓡꓰ ꓖꓶ ꓠꓲ ꓣꓳ ꓙꓲ-ꓢꓴ ꓢꓲ ꓤ ꓐꓴ ꓠꓽ ꓠꓲ ꓬꓰ-ꓢꓴ ꓔꓯ ꓢꓷꓸ ꓐꓯ ꓕꓽ ꓠꓽ ꓠꓲ ꓢꓷꓸ ꓐꓯ ꓟ ꓓꓰꓽ ꓟꓽ ꓞꓲ ꓪꓴꓸ ꓟ ꓬꓲ ꓘꓴꓽ ꓠꓯꓸꓼ ꓗꓪ ꓕꓲ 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 ꓡꓰ ꓓꓯ ꓢꓲ ꓠꓽ ꓔꓳꓸ ꓫꓵ ꓬꓲ ꓖꓳ ꓡꓱ ꓥ ꓐꓷ꓿ ꓖꓳ ꓟ ꓠꓽ ꓠꓲ ꓮꓸ ꓫꓵ ꓥ ꓪ ꓐꓯ ꓕꓽ ꓠꓽ ꓠꓲ ꓐꓹ ꓐ ꓠꓲꓹ ꓡꓶꓽ ꓕꓱ ꓕꓲ ꓟꓽ ꓟ ꓬꓲ ꓖꓳ ꓡꓱ ꓥ ꓐꓷ ꓥ꓿ ꓖꓳ ꓟ ꓑꓶꓸ ꓓꓴ ꓠꓬꓲ ꓢ ꓖꓶ ꓢꓲ ꓒꓽ ꓬꓰ-ꓢꓴ ꓡꓰ ꓐꓯ ꓖꓶ ꓡ ꓟ ꓦꓬꓼ ꓠꓬꓲ ꓗꓪ ꓥ ꓠꓽ ꓠꓲ ꓠꓴ ꓔꓯ ꓟꓽ ꓢꓷꓸ ꓐꓰ ꓟꓽ ꓐꓯ ꓖꓶ ꓡ ꓠꓹ ꓟ ꓖꓳ ꓕꓲ ꓘꓶꓽ ꓔꓯ ꓣꓳ ꓠ ꓠꓹ ꓟꓽ ꓛꓵ ꓠꓹ ꓟ ꓠꓽ ꓠꓲ ꓮ ꓡꓲ ꓬꓰ ꓠ ꓔ ꓐꓷ ꓥ ꓐꓯ ꓔꓯ ꓐꓹ ꓐ ꓠꓲꓹ ꓡꓶꓽ ꓕꓱ ꓕꓲ ꓟ ꓪꓴꓸ ꓔꓯ ꓛꓳ ꓠ ꓔ ꓐꓷ ꓥ꓿ ꓐꓹ ꓐ ꓠꓲꓹ ꓡꓶꓽ ꓕꓱ ꓕꓲ ꓟ ꓪꓴꓸ ꓔꓯ ꓛꓳ ꓓꓽ ꓢꓲ ꓔꓲ ꓠꓲ ꓢꓲ ꓒꓽ ꓬꓰ-ꓢꓴ ꓠꓽ ꓠꓲ ꓠꓴ ꓔꓯ ꓢꓷꓸ ꓔ ꓟ ꓑꓶꓸ ꓓꓴ ꓠꓲ ꓳ ꓐꓯ ꓢꓲ ꓠꓲ ꓠꓴ ꓐꓰ ꓥꓪ ꓐꓰ ꓗꓹ ꓘꓶꓽ ꓒꓴ ꓖꓶ ꓡ ꓓꓴ ꓬꓲ ꓖꓳ ꓡꓱ ꓟꓶ ꓠ ꓔꓳꓸ ꓫꓵꓽ ꓥ ꓐꓷ ꓥ꓿ ꓖꓳ ꓟ ꓑꓶꓸ ꓓꓴ ꓠꓬꓲ ꓕꓲ ꓗꓪ ꓟꓬꓽ ꓠꓬꓲ ꓣꓳ ꓚꓲ ꓟ ꓠꓽ ꓠꓲ ꓮꓸ ꓫꓵ ꓕꓲ ꓟ ꓣꓳ ꓚꓲ ꓪꓽ ꓡꓰ ꓡꓳꓸ ꓟꓳˍ ꓐꓯ ꓔꓯ ꓪꓴ-ꓢ ꓠꓲꓹ ꓡꓶꓽ ꓐꓯ ꓓꓴ ꓕꓲ ꓟ ꓟ ꓮꓽ ꓘꓶꓸ ꓣꓳ ꓚꓲ ꓫꓵꓽ ꓬꓲ ꓖꓳ ꓡꓱ ꓡꓳꓸ ꓟꓳˍ꓿ ꓢꓲ ꓒꓽꓳ ꓐꓯ ꓟ ꓠꓬ ꓙꓲ-ꓢꓴ ꓘꓴ ꓐ ꓡ ꓥꓳ꓿ ꓖꓳ ꓡꓱ ꓡ ꓐꓯ ꓟꓲ ꓐꓹ ꓐ ꓠꓲꓹ ꓡꓶꓽ ꓔꓯ ꓧꓪ ꓢꓲ ꓛꓳˍ ꓟ ꓕꓱ ꓟ ꓠꓽ ꓠꓲ ꓮꓽ ꓙꓵ ꓢꓴ ꓬꓰ ꓟꓽ ꓐ ꓡ ꓟ ꓕꓲ ꓫꓵꓽ ꓥ ꓐꓷˍ꓿ ꓟꓸ ꓟꓲ ꓠꓽ ꓙꓲ ꓙꓲ ꓚ ꓠꓬꓲˍ ꓟꓳ꓿ ꓪꓽ ꓠꓬꓲˍ ꓟꓸ ꓟꓲ ꓖꓶ ꓙꓲ ꓙꓲ ꓬꓰ ꓠꓬꓲˍ꓾ ꓠꓻ ꓫꓬꓹ ꓟꓸ ꓟꓲ ꓖꓶ ꓙꓲ ꓙꓲ ꓬꓰ ꓠꓬꓲˍ꓿ ꓪꓴꓸ ꓡꓰ ꓖꓶ ꓠꓲ ꓪꓴ-ꓢ ꓠꓲꓹ ꓡꓶꓽ ꓟ ꓔꓯ ꓟꓽ ꓛꓳ ꓪ ꓡꓰ ꓫꓵꓽ꓾ ꓪꓴ-ꓢ ꓠꓲꓹ ꓡꓶꓽ ꓠꓯꓸꓼ ꓗꓪ ꓟꓽ ꓠꓬꓲ ꓪ ꓬꓰ ꓫꓵꓽ ꓕꓲ ꓡꓰ ꓠꓬꓲˍ ꓐꓷˍ ꓟ ꓬꓲ ꓠꓬꓲ ꓤ ꓐꓴ꓿ ꓪꓴꓸ ꓟ ꓑꓶꓸ ꓓꓴ ꓢꓲ ꓒꓽ ꓬꓰ-ꓢꓴ ꓠꓲ ꓢ ꓖꓶ ꓕꓱ ꓡꓱ ꓫꓵꓽ ꓡ ꓞꓳ ꓟꓬ ꓡ ꓕꓽ ꓥ ꓠꓬ ꓬꓲ ꓪꓽ ꓔꓯ ꓟꓽ ꓢꓷꓸ ꓕꓲ ꓡꓰ ꓐꓯ ꓖꓴ ꓓꓴ ꓥ꓿ ꓕꓲ ꓡꓰ ꓐꓯˍ ꓟ ꓐꓯ ꓘꓶꓽˍ ꓐꓷ꓿ ꓪꓴꓸ ꓟ ꓑꓶꓸ ꓓꓴ ꓣꓳ ꓓꓵꓽ ꓙꓽ ꓧꓪꓸ ꓛꓲꓽ ꓠ ꓔꓳꓸ ꓫꓵꓽ ꓟꓸ ꓟꓲ ꓕꓲ ꓝꓲꓸ ꓟꓸ ꓟꓲ ꓕꓲ ꓕꓱ ꓕꓲ ꓡꓰ ꓙꓳˍ ꓐꓷ ꓥ꓿ ꓪꓴꓸ ꓟ ꓑꓶꓸ ꓓꓴ ꓠꓬꓲ ꓟꓲ ꓟꓲ ꓟꓸ ꓟꓲ ꓕꓱ ꓕꓲ ꓝꓲꓸ ꓗꓪ ꓙꓳ ꓣꓳ ꓢꓲ ꓢꓳ ꓙꓰ ꓠꓲꓽ ꓫꓸ ꓓꓴ ꓠꓽ ꓠꓲ ꓐꓹ ꓐ ꓠꓲꓹ ꓡꓶꓽ ꓐꓯˍ ꓟ ꓕꓱ ꓕꓲ ꓟ ꓪ ꓔꓯ ꓣꓳ ꓮ ꓔꓲꓸ ꓤ ꓪꓰ ꓖꓴ ꓡꓱ ꓠꓬꓲ ꓠꓹ ꓠꓲꓹ ꓫꓬ ꓥ ꓪꓴꓸ ꓟ ꓑꓶꓸ ꓓꓴ ꓮꓽ ꓚ ꓫꓵꓻ ꓠꓽ ꓠꓲ ꓟꓽ ꓗꓷ ꓡ ꓥꓳ ꓡꓯ꓿ ꓖꓴ ꓟ ꓑꓶꓸ ꓓꓴ ꓠꓲ ꓣꓳ ꓪꓰ ꓖꓴ ꓡꓱ ꓠ ꓠꓹ ꓓꓴ ꓬꓰ ꓡꓯ ꓐꓯ ꓓꓴ ꓟ ꓪꓴ-ꓢ ꓠꓲꓹ ꓡꓶꓽ ꓠꓽ ꓣꓳ ꓐꓱ ꓶ ꓮꓸ ꓫꓵ ꓥ ꓪ ꓟꓳ꓿ ꓪꓴ-ꓢ ꓠꓲꓹ ꓡꓶꓽ ꓠꓬ ꓠꓴ ꓐꓰ ꓥꓪ ꓐꓱ ꓶ ꓮꓸ ꓫꓵ ꓥ ꓪ ꓕꓲ ꓟ ꓘꓶꓸ ꓣꓳ ꓚꓲ ꓥ꓿ ꓪꓴ-ꓢ ꓠꓲꓹ ꓡꓶꓽ ꓐꓯ ꓕꓽ ꓣꓳ ꓮꓽ ꓟꓯꓹ ꓗꓪ ꓕꓱ ꓡꓱ ꓓꓵꓽ ꓓꓵꓽ ꓙꓽ ꓕꓽ ꓠꓽ ꓠꓲ ꓮ ꓬꓲ ꓮ ꓡꓲ ꓫꓵꓽ ꓟ ꓢꓷꓸ ꓥ ꓢꓰꓽ꓿ ꓮ ꓐꓶ ꓥ ꓐꓱ ꓶ ꓪꓴ-ꓢ ꓠꓲꓹ ꓡꓶꓽ ꓠꓽ ꓮ ꓡꓲ ꓟꓽ ꓪꓴ ꓢꓷꓸ ꓥ ꓢꓰꓽ꓿ ꓣꓳ ꓕꓱ ꓡꓱ ꓓꓵꓽ ꓙꓽ ꓟꓬꓽ ꓓꓴ ꓮꓽ ꓟꓯꓹ ꓙꓳ ꓡ꓿ ꓳ ꓡꓲ ꓡ ꓐꓯˍ ꓟꓲ ꓪꓴ-ꓢ ꓠꓲꓹ ꓡꓶꓽ ꓐꓯ ꓕꓽ ꓠꓽ ꓠꓲ ꓣꓳ ꓐꓱ ꓶ ꓪꓴ-ꓢ ꓠꓲꓹ ꓡꓶꓽ ꓮ ꓡꓲ ꓫꓵꓽ ꓥ ꓪ ꓐꓯ ꓕꓽ ꓠꓽ ꓠꓲ ꓮꓽ ꓙꓵ ꓟ ꓗꓪ ꓐꓯ ꓕꓽ ꓠꓽ ꓠꓲ ꓠꓯꓸ ꓠꓯꓸ ꓔꓴ ꓡ ꓗꓪ ꓙꓳ ꓟꓶ ꓘꓶꓸ ꓗꓪ ꓛꓲ ꓣꓳ ꓞꓳ ꓙꓳˍ ꓟ ꓐꓰ ꓣꓳ ꓫꓸ ꓕꓱˍ ꓟ ꓣꓳ ꓬꓰˍ ꓟ ꓮꓽ ꓙꓵ ꓗꓪ ꓚꓲ ꓛꓬ ꓠꓲꓹ ꓡꓶꓽ ꓟꓽ ꓥ꓿ ꓪꓴ-ꓢ ꓠꓲꓹ ꓡꓶꓽ ꓔꓯ ꓛꓳ ꓢꓲ ꓠꓬꓲ ꓣꓳ ꓫꓱꓽˍ ꓟ ꓣꓳ ꓦꓬꓼ ꓠꓬꓲ ꓗꓳꓸˍ ꓟ ꓮ ꓖꓳ ꓡꓱ ꓬꓰ ꓠꓽ ꓔꓳꓸ ꓫꓵꓽ ꓥ ꓐꓳ꓿ ꓬꓰ ꓚꓲ ꓛꓬ ꓠꓲꓹ ꓡꓶꓽ ꓔꓯ ꓟꓽ ꓛꓳ ꓛꓳ ꓪꓴ-ꓢ ꓠꓲꓹ ꓡꓶꓽ ꓔꓯ ꓛꓳ ꓢꓲ ꓠꓬꓲ ꓟꓲ ꓟꓲ ꓕꓲ ꓠꓬꓲ ꓟꓶ ꓕꓯ ꓡꓯꓼ ꓡ ꓔ꓿ ꓪꓴ-ꓢ ꓥ ꓔꓯ ꓟꓲ ꓟꓲ ꓮꓸ ꓫꓵ ꓬꓰ ꓝꓲ ꓠꓲꓹ ꓫꓵˍ ꓐꓷˍ꓾ ꓪꓴ-ꓢ ꓥ ꓔꓯ ꓟꓲ ꓟꓲ ꓮ ꓡꓲ ꓫꓸ ꓕꓱ ꓝꓲ ꓠꓲꓹ ꓫꓵˍ ꓐꓷˍ꓾ ꓟꓲ ꓟꓲ ꓪꓴ-ꓢ ꓠꓲꓹ ꓒꓴˍ ꓟ ꓠꓲꓹ ꓡꓶꓽ ꓔꓯ ꓥꓪ ꓮ ꓡꓲ ꓫꓸ ꓕꓱ ꓠ ꓔ꓾ ꓮ ꓡꓲ ꓞꓳ ꓙꓳ ꓠ ꓔ꓾ ꓙꓲˍ ꓟ ꓟꓲ ꓗꓪ ꓥ ꓪꓴ-ꓢ ꓠꓲꓹ ꓡꓶꓽ ꓗꓪ ꓔꓬ ꓢꓲ ꓮ ꓡꓲ ꓢꓯꓼ ꓕꓵꓼ ꓠ ꓔ ꓐꓷˍ꓿ ꓪꓴꓸ ꓕꓲ ꓟ ꓟ ꓔꓯ ꓣꓳ ꓟꓽ ꓚꓬ ꓧꓪ ꓢꓲ ꓠꓲ ꓕꓱ ꓡꓱ ꓞꓳ ꓙꓳ ꓦꓬꓼ ꓠꓬꓲ ꓗꓳꓸ ꓠ ꓔꓳꓸ ꓫꓵꓽ꓿ ꓬꓲ ꓖꓳ ꓡꓱ ꓥ ꓐꓷ ꓥ꓿ ꓖꓳ ꓟ ꓠꓽ ꓠꓲ ꓣꓳ ꓕꓲ ꓠꓬꓲ ꓡꓰ ꓕꓲ ꓠꓬꓲ ꓬꓰ ꓠ ꓔ ꓟ ꓪꓴ-ꓢ ꓠꓲꓹ ꓡꓶꓽ ꓐꓯ ꓠꓲꓹ ꓫꓵˍ ꓟ ꓠꓽ ꓠꓲ ꓣꓳ ꓞꓳ ꓙꓳˍ ꓟ ꓮꓽ ꓙꓵ ꓗꓪ ꓣꓳ ꓠꓲꓹ ꓚꓲ ꓛꓬ ꓠꓲꓹ ꓡꓶꓽ ꓟꓽ ꓥ꓿ ꓪꓴ-ꓢ ꓣꓳ ꓔꓯ ꓮ ꓡꓲ ꓬꓰ ꓝꓲ ꓠꓲꓹ ꓫꓵˍ ꓐꓷˍ꓾ ꓪꓴ-ꓢ ꓣꓳ ꓔꓯ ꓮ ꓡꓲ ꓐꓰ ꓞꓳ ꓙꓳ ꓝꓲ ꓠꓲꓹ ꓫꓵˍ ꓐꓷˍ ꓐꓯ ꓓꓴ ꓪꓴꓸ ꓕꓲ ꓟ ꓟ ꓔꓯ ꓓꓵꓽ ꓙꓽ ꓢꓲ ꓠꓬꓲ ꓞꓳ ꓙꓳˍ ꓟ ꓪꓴꓸ ꓟ ꓓꓯ ꓐꓯ ꓔꓬ ꓫꓵꓽ꓿ ꓬꓲ ꓖꓳ ꓡꓱ ꓥ ꓐꓷ ꓥ꓿ ꓖꓳ ꓟ ꓑꓶꓸ ꓓꓴ ꓣꓳ ꓚꓲ ꓛꓬ ꓠꓲꓹ ꓡꓶꓽ ꓟꓽ ꓥ꓾ ꓪꓴ-ꓢ ꓠꓲꓹ ꓡꓶꓽ ꓥ ꓪ ꓥꓳ ꓡꓯ꓿ ꓖꓳ ꓟ ꓑꓶꓸ ꓓꓴ ꓠꓬꓲ ꓪꓴ-ꓢ ꓠꓲꓹ ꓡꓶꓽ ꓬꓲ ꓓꓽ ꓟ ꓢ ꓫꓵꓽ ꓪꓴꓸ ꓡꓰ ꓧꓪ ꓦ ꓥ ꓟꓳ ꓮꓽ ꓟꓯꓸ ꓫꓵꓽ ꓙꓳ ꓬꓲ ꓖꓳ ꓡꓱ ꓠꓲ ꓪꓴꓸ ꓡꓰ ꓥ ꓐꓯ ꓥ ꓟꓲ ꓢ ꓫꓵꓽ ꓕꓱ ꓡꓱ ꓧꓪ ꓦ ꓥ꓿ ꓪꓴꓸ ꓟ ꓑꓶꓸ ꓓꓴ ꓢ ꓫꓵꓽ ꓟ ꓔꓯ ꓬꓲ ꓖꓳ ꓡꓱ ꓕꓲ ꓟ ꓑꓶꓸ ꓞꓹ ꓕꓲ ꓟ ꓬꓲ ꓖꓳ ꓡꓱ ꓮꓸ ꓔꓲꓸ ꓤ ꓢꓳ ꓠꓬꓲ ꓓꓴ ꓬꓲ ꓡꓯ꓿ ꓪꓴ-ꓢ ꓠꓲꓹ ꓡꓶꓽ ꓓꓽ ꓟ ꓬꓲ ꓪꓴꓸ ꓕꓲ ꓟ ꓠꓽ ꓠꓲ ꓮ ꓡꓲ ꓥ ꓪ ꓐꓯ ꓕꓽ ꓠꓽ ꓠꓲ ꓪꓴ-ꓢ ꓠꓲꓹ ꓫꓵˍ ꓟ ꓠꓽ ꓠꓲ ꓠꓴ ꓐꓰ ꓥꓪ ꓔꓯ ꓢꓯꓼ ꓟꓬ ꓝꓸ ꓟꓶ ꓡꓰ ꓝꓲ ꓠꓲꓹ ꓫꓵ ꓫꓵ꓾ ꓠꓴ ꓐꓰ ꓥꓪ ꓔꓯ ꓟꓽ ꓟꓶ ꓡꓰ ꓫꓬꓹ ꓔ ꓙ ꓢꓲ ꓠꓬꓲ ꓣꓳ ꓢꓯꓼ ꓟꓬ ꓕꓱ ꓟ ꓠꓽ ꓠꓲ ꓬꓲ ꓔꓬ ꓗꓪ ꓬꓲ ꓖꓳ ꓡꓱ ꓧꓪꓽ ꓙꓰ ꓠꓲꓹ ꓫꓵ ꓫꓵ꓾ ꓪꓴ-ꓢ ꓬꓲ ꓠꓲꓹ ꓫꓵˍ ꓟ ꓠꓲꓹ ꓡꓶꓽ ꓕꓲ ꓟ ꓙꓳˍ ꓐꓷ ꓥ꓿ ꓳ ꓟ ꓑꓶꓸ ꓓꓴ ꓠꓬꓲ ꓬꓳ-ꓦ ꓕꓳ ꓶ 3 ꓕꓱ 16 ꓝꓲꓸ ꓗꓪ ꓮ ꓡꓲ ꓐꓯˍ꓾ ꓮꓽ ꓟ ꓥ ꓟꓲ ꓟꓳ ꓮ ꓡꓲ ꓟꓽ ꓖꓶ ꓠꓲ ꓬꓲ ꓔꓯ ꓙꓵꓹ ꓔ ꓠꓽ ꓠꓲ ꓟꓽ ꓟꓶ ꓡꓰ ꓢꓲ ꓠꓬꓲ ꓕꓲ ꓞꓲꓼ ꓕꓲ ꓑ ꓟ ꓢꓯꓼ ꓟꓬ ꓟꓶ ꓠꓹ ꓟ ꓠꓽ ꓠꓲ ꓪꓴ-ꓢ ꓠꓽ ꓠꓲ ꓬꓲ ꓤ ꓔꓲ ꓔꓯ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓵˍ ꓥ ꓪꓴꓸ ꓡꓰ ꓐꓱ ꓫꓵ꓿ ꓮ ꓟꓶ ꓑꓶꓸ ꓓꓴ ꓠꓲ ꓣꓳ ꓔꓯ ꓬꓲ ꓪꓴꓸ ꓕꓲ ꓕꓳ ꓗꓪ ꓬꓰ ꓝꓲ ꓠꓲꓹ ꓫꓵˍ ꓟ ꓪꓴ-ꓢ ꓠꓲꓹ ꓡꓶꓽ ꓠꓽ ꓠꓲ ꓮ ꓡꓲ ꓥ ꓐꓯ ꓔꓯ ꓢꓲ ꓒꓽ ꓬꓰ-ꓢꓴ ꓔꓯ ꓙꓵꓻ ꓝꓲ ꓠꓲꓹ ꓫꓵˍ ꓟ ꓙꓵꓻ ꓝꓲ ꓢꓲ ꓠꓬꓲ ꓪꓴ-ꓢ ꓬꓲ ꓢꓲ ꓒꓽ ꓬꓰ-ꓢꓴ ꓙꓲ-ꓢꓴ ꓗꓪ ꓚꓳꓸ ꓠꓬꓲ ꓣꓳ ꓔꓯ ꓚꓱꓹ ꓙ ꓠꓲꓹ ꓫꓵˍ ꓟ ꓠꓲꓹ ꓡꓶꓽ ꓕꓱ ꓕꓲ ꓟꓽ ꓟ ꓯ ꓖꓴ ꓡꓴ ꓥ ꓐꓷ꓿ ꓣꓳ ꓔꓯ ꓬꓰ ꓝꓲ ꓠꓲꓹ ꓫꓵˍ ꓟ ꓟꓳ ꓢꓲ ꓒꓽ ꓬꓰ-ꓢꓴ ꓔꓯ ꓮ ꓡꓲ ꓢꓲ ꓙꓵꓻ ꓠ ꓔ ꓖꓰ ꓳ ꓐꓯ ꓟꓳ ꓟꓽ ꓑ ꓙꓽ ꓕ ꓣꓳ ꓙꓵꓻ ꓟꓽ ꓠ ꓡꓯ ꓐꓯ ꓖꓶ ꓢꓴ ꓟꓽ ꓙꓳ ꓕ ꓣꓳ ꓑ ꓙꓽ ꓟꓽ ꓠ ꓡꓯ ꓟꓳ꓿ ꓳ ꓟ ꓑꓶꓸ ꓓꓴ ꓠꓲ ꓪꓴ-ꓢ ꓢꓲ ꓒꓽ ꓬꓰ-ꓢꓴ ꓔꓯ ꓣꓳ ꓮ ꓡꓲ ꓢꓲ ꓙꓵꓻ ꓠ ꓔ ꓐꓯ ꓕꓽ ꓠꓽ ꓠꓲ ꓣꓳ ꓑ ꓙꓽ ꓠ ꓔ ꓥ꓿ ꓳ ꓟ ꓑꓶꓸ ꓓꓴ ꓠꓲ ꓣꓳ ꓟ ꓕꓳ ꓶ 10 ꓕꓱ 17 ꓝꓲꓸ ꓗꓪ ꓐꓯ ꓕꓽ ꓠꓽ ꓠꓲ ꓙꓵꓻ ꓠꓲꓹ ꓠꓽ ꓠꓲ ꓑ ꓙꓽˍ ꓟ ꓗꓪ ꓚꓳꓸ ꓡ ꓟ ꓥ ꓢꓲ ꓥꓳ ꓡꓰ ꓑ ꓙꓽˍ ꓟ ꓠꓽ ꓠꓲ ꓪꓴ-ꓢ ꓐꓯ ꓘꓶ ꓔꓯ ꓑ ꓙꓽˍ ꓟ ꓪꓴ-ꓢ ꓐꓯ ꓘꓶ ꓔꓯ ꓠ ꓡꓳꓸˍ ꓟ ꓖꓳ ꓟ ꓥ ꓪ ꓪꓴꓸ ꓡꓰ ꓐꓱ ꓫꓵ꓿ ꓳ ꓟ ꓑꓶꓸ ꓓꓴ ꓠꓲ ꓠꓽ ꓠꓲ ꓢꓲ ꓒꓽ ꓬꓰ-ꓢꓴ ꓔꓯ ꓙꓵꓻ ꓠꓹ ꓟ ꓐꓱ ꓶ ꓠꓽ ꓠꓲ ꓟꓽ ꓐꓯ ꓖꓶ ꓡ ꓕꓽ ꓠꓽ ꓠꓲ ꓣꓳ ꓙꓵꓻ ꓟꓽ ꓠ ꓐꓯ ꓖꓶ ꓡ ꓟ ꓟꓽ ꓙꓳ ꓑ ꓙꓽˍ ꓟ ꓟꓽ ꓙꓳ ꓔꓯ ꓣꓳ ꓙꓵꓻ ꓟꓽ ꓠ꓿ ꓖꓳ ꓟ ꓑꓶꓸ ꓓꓴ ꓠꓲ ꓠꓽ ꓠꓲ ꓙꓵꓻ ꓠꓲꓹ ꓠꓽ ꓠꓲ ꓐꓯ ꓘꓶ ꓔꓯ ꓐꓯ ꓙꓽˍ ꓟ ꓗꓪ ꓚꓳꓸ ꓡ ꓥ ꓪꓴꓸ ꓡꓰ ꓐꓱ ꓫꓵ꓿ ꓳ ꓟ ꓑꓶꓸ ꓓꓴ ꓬꓰ-ꓢꓴ ꓔꓯ ꓠꓲꓹ ꓠꓬꓲ ꓠꓴ ꓘꓴꓻ ꓣꓳ ꓟꓶ ꓪ ꓥ ꓘꓴꓻ ꓣꓳ ꓟꓶ ꓪ ꓟꓳ ꓠꓴ ꓬꓰ-ꓢꓴ ꓔꓯ ꓟꓳꓸ ꓮ ꓡꓲꓳ ꓫꓵꓽ ꓕꓲ ꓘꓶꓽ ꓑ ꓙꓽ ꓢꓲ ꓠꓬꓲ ꓙꓲ-ꓢꓴ ꓢꓲ ꓤ ꓕꓲ ꓣꓳ ꓒꓬꓱꓼ ꓡ ꓗꓷ ꓡ ꓕꓲ ꓟꓽ ꓘꓶꓸ ꓣꓳ ꓚꓵ ꓫꓵꓽ ꓮꓲ ꓖꓴ ꓡꓱ ꓥ ꓐꓷ ꓥ ꓟꓳ꓿ ꓮ ꓟ ꓑꓶꓸ ꓓꓴ ꓠꓲ ꓣꓳ ꓟ ꓕꓳ ꓶ 10 ꓕꓱ 17 ꓝꓲꓸ ꓗꓪ ꓥꓳ ꓡꓰ ꓮꓽ ꓢꓳ ꓑ ꓗꓳ ꓡꓳ ꓬꓰˍ ꓟ ꓐꓰ ꓕꓲ ꓡꓰ ꓕꓲ ꓗꓪ ꓠꓽ ꓠꓲ ꓙꓲ-ꓢꓴ ꓐꓯ ꓘꓶ ꓐꓯ ꓠꓱꓸ ꓐꓯ ꓕꓲ ꓑꓶ ꓗꓪ ꓠꓽ ꓠꓲ ꓙꓲˍ ꓟ ꓓꓳ ꓙꓲˍ ꓟ ꓶꓼ ꓓꓳ ꓫꓵꓹ ꓓꓳ ꓔꓯ ꓑ ꓙꓽˍ ꓟ ꓗꓪ ꓐꓰ ꓙꓵꓻ ꓠꓲꓹ ꓠꓽ ꓠꓲ ꓘꓪ ꓚꓳ ꓡ ꓥ ꓪ ꓡꓰ ꓐꓰ ꓫꓵ꓿ ꓙꓲˍ ꓟ ꓶꓼ ꓓꓳ ꓫꓵꓹ ꓓꓳ ꓕꓲ ꓟ ꓠꓽ ꓮ ꓡꓲ ꓫꓵꓽ ꓕꓲ ꓫꓵꓽ ꓥ ꓪ꓿ ꓙꓲˍ ꓟ ꓓꓳ ꓕꓲ ꓟ ꓠꓽ ꓮ ꓡꓲ ꓫꓵꓽ ꓕꓲ ꓫꓵꓽ ꓥ ꓪ꓿ ꓳ ꓟ ꓔꓯ ꓑ ꓙꓽ ꓕꓽ ꓢꓲ ꓔꓲ ꓠꓲ ꓳ ꓕꓲ ꓟ ꓠꓽ ꓙꓲˍ ꓐꓴ ꓐꓰ ꓢꓲ ꓠꓲ ꓕꓲ ꓟ ꓠꓯ ꓜꓳꓽ ꓫꓵꓽ ꓕꓲ ꓫꓵꓽ ꓥ ꓐꓴ ꓐꓰ ꓢꓲ ꓣꓳ ꓖꓶ ꓙꓲ ꓠꓹ ꓡꓰ ꓟꓽ ꓑ ꓙꓽ ꓕꓽ ꓣꓳ ꓙꓲ ꓟꓽ ꓠꓹ ꓡꓰ ꓥꓳ꓿ ꓖꓳ ꓟ ꓑꓶꓸ ꓓꓴ ꓠꓲ ꓶꓼ ꓓꓳ ꓫꓵꓹ ꓓꓳ ꓔꓯ ꓑ ꓙꓽˍ ꓟ ꓗꓪ ꓚꓳ ꓢꓲ ꓠꓲ ꓙꓵꓻ ꓠꓲꓹ ꓠꓽ ꓠꓲ ꓙꓳ ꓡ ꓪꓴꓸ ꓡꓰ ꓐꓱ ꓫꓵꓽ꓿ ꓟ ꓑꓶꓸ ꓓꓴ ꓶꓼ ꓓꓳ ꓫꓵꓹ ꓓꓳ ꓕꓲ ꓟ ꓮꓸ ꓫꓵ ꓥ ꓪ꓿ ꓠꓬꓲꓸ ꓠꓬꓲ ꓠꓴ ꓶꓼ ꓓꓳ ꓫꓵꓹ ꓓꓳ ꓐꓯˍ ꓟ ꓕꓱ ꓘꓶꓽ ꓕꓲ ꓘꓶꓽ ꓔꓯ ꓮ ꓡꓲ ꓛꓲ ꓙꓽ ꓙꓽ ꓙꓲˍ ꓡ꓿ ꓶꓼ ꓓꓳ ꓫꓵꓹ ꓓꓳ ꓕꓲ ꓟ ꓔꓯ ꓑ ꓙꓽ ꓟꓶ ꓢꓲ ꓠꓲ ꓙꓵꓻ ꓟꓶ ꓢꓴ ꓮ ꓡꓲ ꓢꓲ ꓒꓽ ꓬꓰ-ꓢꓴ ꓗꓸ ꓠꓯꓸ ꓛꓳ ꓢꓴ ꓒꓬꓱꓼ ꓡ ꓪꓴꓸ ꓡꓰ ꓐꓯˍ꓿ ꓠꓬꓲꓸ ꓠꓬꓲ ꓣꓳ ꓕꓱ ꓕꓲ ꓒ ꓗꓪ ꓔꓲꓸ ꓤ ꓓꓵꓽ ꓙꓽ ꓠꓬꓲ ꓡꓯ꓿ ꓶꓼ ꓓꓳ ꓫꓵꓹ ꓓꓳ ꓐꓯˍ ꓟ ꓠꓴ ꓔꓯ ꓟꓳꓸ ꓮ ꓡꓲ ꓙꓽ ꓙꓲˍ꓿ ꓶꓼ ꓓꓳ ꓫꓵꓹ ꓓꓳ ꓐꓯˍ ꓟ ꓕꓱ ꓕꓲ ꓘꓶꓽ ꓔꓯ ꓠꓴ ꓮ ꓡꓲ ꓐꓰ ꓙꓽ ꓙꓲ ꓢꓲ ꓠꓬꓲ ꓬꓰ-ꓢꓴ ꓙꓲ-ꓢꓴ ꓔꓯ ꓘꓴꓻ ꓣꓴ ꓔ ꓥ꓿ ꓕꓲ ꓟ ꓘꓶꓸ ꓣꓳ ꓚꓬ ꓥ ꓟꓳ꓿ ꓶꓼ ꓓꓳ ꓫꓵꓹ ꓓꓳ ꓐꓯ ꓕꓽ ꓮꓸ ꓫꓵ ꓓꓯ ꓐꓯ ꓔꓬ꓿ ꓳ ꓟ ꓑꓶꓸ ꓓꓴ ꓠꓲ ꓕꓲ ꓘꓳ ꓡꓱ ꓕꓳ ꓕꓲ ꓶ 15 ꓕꓱ ꓢ ꓝꓲꓸ ꓗꓪ ꓚꓬꓴ ꓡꓲ ꓝꓲꓸ ꓗꓪ ꓛꓲ ꓒꓳ-ꓡꓳ ꓡꓰ ꓐꓯ ꓖꓶ ꓡ ꓔ ꓠꓽ ꓠꓲ ꓮ ꓡꓲ ꓐꓯ꓾ ꓮ ꓡꓲꓳ ꓐꓯ ꓠꓬꓲ ꓥꓪ ꓠꓴ ꓪꓽ ꓔꓯ ꓡꓯꓼ ꓙꓱ ꓖꓶˍ ꓟ ꓬꓲ ꓪꓴꓸ ꓕꓲ ꓫꓵꓽ ꓠꓬꓲ ꓥ ꓖꓶ ꓠꓲ ꓘꓴꓻ ꓣꓴ ꓟꓶ ꓫꓵꓽ ꓥꓳ꓿ ꓝꓲ ꓓꓴ ꓒꓳ-ꓡꓳ ꓠꓲ ꓕꓱ ꓡꓱ ꓐꓱ ꓫꓵꓽ ꓥ ꓖꓶ ꓠꓲ ꓘꓴꓻ ꓣꓴ ꓟꓶ ꓫꓵꓽ ꓥꓳ꓿ ꓢꓲꓽ ꓫꓬ ꓕꓳ ꓶ ꓗꓪ ꓐꓳ ꓔ ꓟ ꓡꓰ ꓐꓰ ꓬꓰ-ꓢꓴ ꓠꓬ ꓣꓳ ꓝꓴꓲ ꓐꓱ ꓶ ꓫꓵꓻ ꓢꓲ ꓠꓬꓲ ꓬꓲ ꓔꓯ ꓔꓵꓸ ꓗꓷꓳ꓿ ꓝꓮꓲ ꓢꓲꓽ ꓫꓬ ꓕꓳ ꓶ ꓗꓪ ꓐꓳ ꓔ ꓟ ꓡꓰ ꓐꓰ ꓢ ꓠꓬꓲ ꓗꓸ ꓠꓯꓸ ꓬꓲ ꓢꓯꓸ ꓬꓲꓼ ꓡꓺꓳ꓿ ꓗꓷ ꓒ ꓕꓲ ꓧꓶꓸ ꓕꓲ ꓟꓳꓸ ꓖꓶ ꓗꓷꓳ꓿ ꓪꓴꓸ ꓕꓽ ꓢꓲ ꓠꓬꓲ ꓪꓴꓸ ꓟ ꓗꓸ ꓠꓯꓸ ꓠꓽ ꓠꓲ ꓮ ꓡꓲ ꓥ ꓪꓴꓸ ꓐꓯ ꓠꓲ ꓠꓬꓲꓽ ꓞꓲ ꓣꓳ ꓟꓽ ꓞꓲ ꓕꓯ ꓖꓳ ꓡꓱ ꓟꓳꓸ ꓖꓶ ꓗꓷꓳ ꓡꓰ ꓐꓯˍ꓿ ꓶꓼ ꓓꓳ ꓫꓵꓹ ꓓꓳ ꓠꓽ ꓠꓲ ꓕꓲ ꓘꓳ ꓡꓱ ꓕꓳ ꓶ 15 ꓕꓱ 3 ꓝꓲꓸ ꓗꓪ ꓙꓳ 15 ꓝꓲꓸ ꓗꓪ ꓕꓱ ꓦꓳ ꓫꓵꓽ ꓬꓲ ꓖꓳ ꓡꓱ ꓥ ꓪ꓿ ꓶꓼ ꓓꓳ ꓫꓵꓹ ꓓꓳ ꓐꓯˍ ꓟ ꓖꓳ ꓕꓲ ꓘꓶꓽ ꓮꓸ ꓫꓵ ꓖꓶ ꓠꓲ ꓙꓲˍ ꓟ ꓓꓳꓽ ꓟꓽ ꓙꓳ ꓕꓯ ꓠꓲ ꓙꓲˍ ꓟ ꓓꓳꓽ ꓟ ꓟꓽ ꓡ ꓧꓶꓸ ꓕꓯ ꓠꓲ ꓟꓽ ꓙꓲˍ ꓟ ꓓꓳꓽ ꓧꓶꓸ ꓕꓯ ꓙꓳ ꓫꓵꓽ ꓥ ꓥꓳ ꓡꓯ꓿ ꓪꓴꓸ ꓡꓰ ꓥ ꓪ꓿ ꓖꓳ ꓟ ꓑꓶꓸ ꓓꓴ ꓟꓽ ꓙꓲˍ ꓟ ꓓꓳꓽ ꓠꓽ ꓮꓸ ꓫꓵ ꓥ꓾ ꓬꓳ-ꓠ ꓙꓲ ꓢꓴ ꓝꓴꓲ ꓙꓳ ꓢꓴ ꓥꓳ꓿ ꓣꓳ-ꓟ ꓕꓳ ꓶ 3 ꓕꓱ 23 ꓝꓲꓸ ꓗꓪ ꓥ꓾ ꓣꓳ ꓚꓵ ꓢꓴ ꓝꓴꓲ ꓬꓰ ꓢꓴ ꓥ ꓟ ꓑꓶꓸ ꓓꓴ꓾ ꓚꓱꓸ ꓙꓳ ꓢꓴ ꓥ ꓟ ꓑꓶꓸ ꓓꓴ ꓪꓴ-ꓢ ꓟꓲ ꓓꓳꓽ ꓔꓯ ꓡꓯꓼ ꓟꓽ ꓛꓵꓳ꓿ ꓖꓳ ꓗꓪ ꓕꓱ ꓡꓱ ꓐꓱ ꓡꓳ ꓫꓵ꓿ ꓳ ꓟ ꓣꓳ ꓐꓱ ꓶ ꓙꓲˍ ꓟ ꓓꓳꓽ ꓟꓽ ꓥ ꓟꓳ꓿ ꓣꓳ ꓝꓴꓲ ꓙꓳ ꓢꓴ ꓥ ꓐꓯ ꓓꓳ ꓟ ꓗꓹ ꓛꓲ ꓓꓴ ꓥ꓾ ꓗꓹ ꓛꓲ ꓓꓴ ꓟꓽ ꓥ ꓠꓲꓹ ꓟ ꓫꓸ ꓓꓴ ꓥꓳ ꓡꓯ꓿ ꓪꓴꓸ ꓡꓰ ꓥꓳ꓿ ꓝꓴꓲ ꓙꓳ ꓢꓴ ꓐꓯ ꓕꓽ ꓗꓹ ꓛꓲ ꓓꓴ ꓟꓽ ꓥ꓿ ꓞꓳ ꓦꓲ ꓗꓪ ꓡꓴꓽ ꓔ ꓢꓴ ꓠꓽ ꓗꓹ ꓛꓲ ꓟꓽ ꓗꓹ ꓛꓲ ꓔꓯ ꓬꓲ ꓪꓽ ꓠꓽ ꓝꓴꓲ ꓙꓳ ꓠꓬꓲ ꓡꓴꓽ ꓔꓳ ꓫꓵ꓿ ꓗꓹ ꓛꓲ ꓓꓴ ꓟꓽ ꓥ꓿ ꓗꓹ ꓛꓲ ꓟ ꓓꓳꓽ ꓕꓲ ꓟ ꓟꓽ ꓛꓲ ꓡ ꓟꓶ ꓕꓯ ꓣꓳ ꓔꓯ ꓠꓽ ꓐꓯ ꓠꓲꓹ ꓐꓯ ꓠꓴ ꓟ ꓥꓳ ꓠꓲ ꓟꓽ ꓙꓲ ꓟ ꓓꓳꓽ ꓖꓳ ꓟ ꓙꓳ ꓫꓵ꓿ ꓠꓴ ꓐꓲ ꓥꓪ ꓐꓱ ꓶ ꓟꓽ ꓙꓲ ꓟ ꓓꓳꓽ ꓖꓳ ꓟ ꓠꓽ ꓫꓵ ꓥ꓿ ꓣꓳ ꓠꓽ ꓝꓴꓲ ꓙꓳ ꓢꓴ ꓥ꓾ ꓣꓳ ꓠꓽ ꓫꓵꓻ ꓠ ꓗꓹ ꓢꓴ ꓥ꓾ ꓪꓴ-ꓢ ꓐꓯ ꓟꓴ ꓟꓶ ꓠ ꓗꓹ ꓢꓴ ꓥ꓾ ꓫꓵꓻ ꓠ ꓗꓹ ꓢꓴ ꓥ꓾ ꓛꓬꓼ ꓟꓵꓽ ꓗꓪ ꓖꓰ ꓠ ꓗꓹ ꓢꓴ ꓥ ꓐꓯ ꓓꓴ ꓟ ꓠꓽ ꓠꓲ ꓣꓳ ꓐꓱ ꓶ ꓟꓽ ꓙꓲ ꓟ ꓓꓳꓽ ꓥꓳ꓿ ꓖꓳ ꓡꓱ ꓡ ꓐꓯˍ ꓟꓲ ꓢꓲ ꓒꓽ ꓬꓰ-ꓢꓴ ꓙꓲ-ꓢꓴ ꓫꓵꓻ ꓙ ꓗꓪ ꓐꓰ ꓢꓲ ꓒꓽ ꓬꓰ-ꓢꓴ ꓙꓲ-ꓢꓴ ꓟꓴꓽ ꓗꓪ ꓓꓯ ꓖꓰ ꓢꓲ ꓠꓬꓲ ꓝꓲ ꓓꓴ ꓒꓳ-ꓡꓳ ꓠꓽ ꓦ ꓡꓱ ꓢꓴ ꓔꓯ ꓗꓸ ꓘꓪ ꓔꓬ ꓕꓽ ꓢꓲ ꓒꓽ ꓬꓰ-ꓢꓴ ꓒꓳ-ꓡꓳ ꓔꓯ ꓜꓱꓽ ꓡ ꓢꓲ ꓠꓬꓲ ꓒꓳ-ꓡꓳ ꓠꓴ ꓔꓯ ꓠꓽ ꓠꓲ ꓐꓶꓽ ꓞꓳ ꓐꓴ ꓐꓱ ꓶ ꓶꓼ ꓓꓳ ꓫꓵꓹ ꓓꓳ ꓚ ꓖꓶ ꓢꓴ ꓬꓲ ꓝꓲ ꓓꓴ ꓥ ꓕꓱ ꓡꓱ ꓐꓯ ꓢꓲ ꓠꓬꓲ ꓝꓲ ꓓꓴ ꓒꓳ-ꓡꓳ ꓔꓯ ꓠꓽ ꓠꓲ ꓢꓲ ꓒꓽ ꓬꓰ-ꓢꓴ ꓓꓯ ꓙꓰ ꓗꓸ ꓠꓯꓸ ꓢꓲ ꓗꓪ ꓢꓲ ꓒꓽ ꓬꓰ-ꓢꓴ ꓬꓲ ꓔꓯ ꓟꓳꓸ ꓖꓶ ꓢꓲ ꓠꓬꓲ ꓢꓲ ꓦ ꓟ ꓐꓶꓽ ꓞꓳ ꓐꓱ ꓶ ꓝꓲ ꓓꓴ ꓥ꓿ ꓮ ꓟꓶ ꓑꓶꓸ ꓓꓴ ꓝꓲ ꓓꓴ ꓒꓳ-ꓡꓳ ꓕꓱ ꓕꓲ ꓣꓳ ꓑꓶꓸ ꓓꓴ ꓣꓳ ꓮ ꓘꓶꓸ ꓠꓲꓹ ꓗꓪ ꓫꓵ ꓓꓴ ꓙꓳ ꓫꓵꓽ ꓥ ꓪ꓿ ꓢꓲ ꓒꓽ ꓬꓰ-ꓢꓴ ꓠꓲ ꓠꓽ ꓠꓲ ꓙꓲˍ ꓟ ꓶꓼ ꓓꓳ ꓔꓯꓹ ꓖꓶ ꓡ ꓖꓳ ꓡꓱ ꓡ ꓐꓯˍ ꓟꓲ ꓐꓶꓽ ꓞꓳ ꓐꓱ ꓶ ꓠꓽ ꓠꓲ ꓟꓽ ꓥ ꓢꓲꓽ ꓬꓲ ꓠꓲ ꓚ ꓖꓶ ꓔ ꓬꓰˍ ꓟ ꓖꓳ ꓕꓲ ꓝꓲꓸ ꓗꓪ ꓠꓽ ꓠꓲ ꓢꓲ ꓒꓽ ꓬꓰ-ꓢꓴ ꓡꓰ ꓢꓲˍ ꓟ ꓝꓲ ꓓꓴ ꓐꓴ ꓖꓳ ꓞꓲ ꓠꓬꓲꓽ ꓣꓳ ꓔꓯ ꓖꓶ ꓠꓲ ꓮ ꓡꓲ ꓢꓲ ꓥ ꓐꓯ ꓕꓲ ꓬꓲ-ꓢꓷ-ꓡꓰ ꓐꓴ ꓕꓲ ꓦꓲ ꓟ ꓘꓴꓽ ꓗꓪ ꓓꓰ ꓟꓶꓽ ꓬꓰˍ ꓟ ꓮ ꓣꓳ ꓟꓶꓽ ꓬꓰˍ ꓟ ꓬꓲ-ꓢꓷ-ꓡꓰ ꓐꓴ ꓕꓲ ꓦꓲ ꓗꓪ ꓕꓲ ꓚ ꓬꓲ ꓝꓲ ꓫꓵꓽ꓿ ꓖꓳ ꓟ ꓑꓶꓸ ꓓꓴ ꓠꓲ ꓐꓶꓽ ꓞꓳ ꓤ ꓟꓶꓽ ꓕꓲ ꓣꓳ ꓬꓲ ꓤ ꓟ ꓔꓯ ꓥ ꓬꓲ ꓤ ꓟꓶ ꓟ ꓔꓯ ꓥ ꓠꓻ ꓫꓬꓹ ꓖꓶ ꓡ ꓠꓹ ꓟ ꓐꓱ ꓶ ꓢꓲ ꓒꓽ ꓬꓰ-ꓢꓴ ꓔꓯ ꓓꓰꓽˍ ꓕꓽ ꓮ ꓡꓲ ꓐꓯˍ꓿ ꓤ ꓠꓱ ꓑ ꓑ ꓣꓳ ꓢꓲ ꓮꓸ ꓠꓽ ꓔꓯ ꓖꓶ ꓤ ꓙꓲ ꓟꓽ ꓙꓳ꓿ ꓬꓳ-ꓠ ꓬꓳ ꓔꓯ ꓠꓽ ꓮꓸ ꓠꓽ ꓕꓲ ꓙꓰˍ ꓟ ꓮ ꓖꓳ ꓡꓱ ꓚꓰꓹ ꓔꓬ ꓫꓵꓽ ꓥ ꓪ꓿ ꓬꓳ-ꓠ ꓐꓶꓽ ꓞꓳ ꓥ ꓪ꓿ ꓟꓳ ꓖꓳ ꓡꓱ ꓡ ꓐꓯ ꓥ ꓟꓲ ꓪꓴ-ꓢ ꓬꓲ ꓔꓶ ꓙꓱꓽ ꓠꓽ ꓪꓴꓽ ꓡꓳꓹ ꓬꓰˍ ꓟ ꓣꓳ ꓐꓱ ꓶ ꓙꓳˍ ꓟ ꓑꓶꓸ ꓓꓴ ꓠꓲ ꓦꓬꓼ ꓠꓬꓲ ꓬꓲ ꓝꓲꓸ ꓐꓲ ꓡ ꓕꓽ ꓚꓵ ꓚꓵ ꓢꓲ ꓒꓽ ꓬꓰ-ꓢꓴ ꓫꓵꓽ ꓙ ꓗꓷ ꓟ ꓠꓽ ꓢꓲ ꓒꓽ ꓬꓰ-ꓢꓴ ꓠꓲ ꓮꓸ ꓠꓽ ꓐꓯ ꓓꓴ ꓟ ꓔꓯ ꓠꓽ ꓬꓲ ꓡꓯꓼ ꓖꓳ ꓗꓪ ꓪꓴꓻ ꓖꓶ ꓡ ꓢꓲ ꓣꓳ ꓔꓯ ꓙꓲˍ ꓟ ꓓꓳꓽ ꓕꓱ ꓡꓱ ꓔꓯꓹ ꓖꓶ ꓡꓳ ꓫꓵꓽ ꓬꓲ ꓖꓳ ꓡꓱ ꓥ ꓪ꓿ ꓖꓳ ꓟ ꓑꓶꓸ ꓓꓴ ꓠꓲ ꓶꓼ ꓓꓳ ꓫꓵꓹ ꓓꓳ ꓣꓳ ꓐꓶꓽ ꓞꓳ ꓐꓴ ꓐꓱ ꓶ ꓔꓯꓹ ꓖꓶ ꓡ ꓟ ꓕꓱ ꓟ ꓮ ꓡꓲ ꓟ ꓠꓲ ꓥ꓿ ꓢꓲ ꓒꓽ ꓬꓰ-ꓢꓴ ꓠꓲ ꓔꓲ ꓥꓳ꓿ ꓖꓳ ꓡꓱ ꓡ ꓐꓯˍ ꓟꓲ ꓣꓳ ꓔꓯ ꓕꓲ ꓡꓲ ꓡꓯ ꓙꓱ ꓖꓶ ꓡ ꓟ ꓠꓽ ꓝꓲ ꓓꓴ ꓒꓳ-ꓡꓳ ꓚ ꓚꓳ ꓥ꓿ ꓪꓴꓸ ꓡꓰ ꓡ ꓐꓯ ꓥ ꓟꓲ ꓗꓸ ꓠꓯꓸ ꓢꓲ ꓡ ꓢꓲ ꓣꓳ ꓬꓲ ꓠꓯꓹ ꓠꓬꓲ ꓕꓽ ꓢꓴ ꓔꓴ ꓒꓲꓹ ꓓꓴ ꓒꓴ ꓖꓶ ꓢꓴ ꓟ ꓠꓽ ꓒꓲ-ꓕꓱ ꓥ ꓪ ꓟꓳ꓿ ꓒꓲ-ꓕꓱ ꓥ ꓪ꓿ ꓒꓲ-ꓕꓱ ꓔꓯ ꓠꓽ ꓠꓲ ꓢꓲ ꓒꓽ ꓬꓰ-ꓢꓴ ꓡꓰ ꓢꓴ ꓕꓴ ꓒꓲ ꓓꓴ ꓠꓬꓲ ꓟ ꓡꓰ ꓘꓳ ꓪꓴꓸ ꓫꓵ ꓥ ꓪ꓿ ꓕꓲ ꓟ ꓠꓽ ꓠꓲ ꓬꓲ-ꓢꓷ-ꓡꓰ ꓐꓴ ꓠꓬꓲ ꓟ ꓠꓽ ꓠꓲ ꓐꓶꓽ ꓞꓳ ꓐꓴ ꓐꓱ ꓶ ꓝꓲ ꓓꓴ ꓒꓲ-ꓕꓱ ꓡꓰ ꓒꓴ ꓩꓴ ꓡ ꓕꓽ ꓢꓲ ꓠꓲ ꓢꓲ ꓒꓽ ꓬꓰ-ꓢꓴ ꓠꓲ ꓝꓲ ꓓꓴ ꓒꓳ-ꓡꓳ ꓔꓯ ꓢꓲ ꓚꓰꓸ ꓩꓴ ꓡ ꓢꓲ ꓠꓲ ꓝꓲ ꓓꓴ ꓒꓳ-ꓡꓳ ꓠꓽ ꓠꓲ ꓖꓳ ꓗꓪ ꓐꓰ ꓠꓽ ꓠꓲ ꓐꓶꓽ ꓞꓳ ꓐꓴ ꓐꓰ ꓬꓲ-ꓢꓷ-ꓡꓰ ꓐꓴ ꓟꓽ ꓒꓯꓼ ꓬꓲ ꓠꓽ ꓠꓲ ꓢꓲ ꓒꓽ ꓬꓲ ꓖꓶ ꓗꓷ ꓟ ꓶꓼ ꓓꓳ ꓫꓵꓹ ꓓꓳ ꓕꓱ ꓟ ꓠꓽ ꓠꓲ ꓪꓴꓸ ꓡꓰ ꓛ ꓒꓬꓱ ꓙꓰ ꓫꓵꓽ ꓥ ꓪ꓿ ꓖꓳ ꓟ ꓗꓪ ꓐꓰ ꓢꓲ ꓠꓲ ꓠꓬꓲꓸ ꓠꓬꓲ ꓠꓴ ꓐꓰ ꓥꓪ ꓘꓴꓻ ꓣꓴ ꓟꓶˍ ꓟ ꓠꓽ ꓠꓲ ꓪꓴꓸ ꓖꓳ ꓡꓱ ꓥ ꓪ ꓐꓯ ꓓꓴ ꓟ ꓬꓲ ꓠꓬꓲ ꓤ ꓐꓴ꓿ ꓪꓴꓸ ꓟ ꓟꓶ ꓓꓴ ꓶꓼ ꓓꓳ ꓫꓵꓹ ꓓꓳ ꓐꓯ ꓕꓽ ꓠꓴ ꓮ ꓡꓲ ꓙ ꓜꓲˍ ꓡ ꓟꓸ ꓟꓲ ꓕꓱ ꓕꓲ ꓟ ꓗꓪ ꓚꓳ ꓟꓳ꓿ ꓶꓼ ꓓꓳ ꓫꓵꓹ ꓓꓳ ꓐꓯ ꓕꓽ ꓠꓽ ꓠꓲ ꓮ ꓡꓲ ꓥ ꓪ ꓐꓯ ꓕꓯ ꓬꓰ-ꓢꓴ ꓠꓽ ꓠꓲ ꓣꓳ ꓝꓴꓲ ꓐꓱ ꓶ ꓫꓵꓻ ꓐꓯ ꓓꓴ ꓕꓲ ꓟ ꓥꓳ꓿ ꓖꓳ ꓕꓲ ꓟ ꓟ ꓣꓳ ꓠꓲꓹ ꓟ ꓠꓲꓹ ꓗꓪ ꓚꓵ ꓚꓵ ꓙꓲ ꓔ ꓡꓯ꓿ ꓟꓳ ꓢꓲ ꓒꓽ ꓠꓽ ꓠꓲ ꓚꓵ ꓚꓵ ꓥ ꓐꓱ ꓶ ꓫꓵꓻ ꓫꓵꓽ ꓥꓳ ꓐꓯ ꓓꓴ ꓗꓸ ꓠꓲꓹ ꓟ ꓠꓲꓹ ꓗꓪ ꓙꓲ ꓔ ꓡꓯ꓿ ꓥ ꓝꓴꓲ ꓑꓶꓸ ꓓꓴ ꓫꓵꓻ ꓫꓵꓽ ꓥꓳ꓿ ꓟꓳ ꓪꓴꓸ ꓔ ꓢꓲ ꓠꓲ ꓬꓲ ꓔꓯ ꓠꓽ ꓠꓲ ꓔꓵꓸ ꓗꓷ ꓪ꓿ ꓔꓵꓸ ꓗꓷ ꓡ ꓐꓯ ꓥ ꓟꓲ ꓢꓲꓽ ꓫꓬ ꓕꓳ ꓶ ꓗꓪ ꓐꓳ ꓔ ꓟ ꓐꓰ ꓕꓲ ꓡꓰ ꓢ ꓠꓬꓲ ꓗꓸ ꓠꓯꓸ ꓬꓲ ꓢꓯꓸ ꓬꓲꓼ ꓡꓺꓳ꓿ ꓠꓬꓲꓸ ꓠꓬꓲ ꓣꓳ ꓐꓱ ꓶ ꓥꓳ ꓡꓳꓸ ꓓꓴ ꓔ ꓟ ꓠꓬ ꓢꓲ ꓒꓽ ꓬꓰ-ꓢꓴ ꓗꓪ ꓐꓰ ꓖꓶ ꓡꓳ ꓫꓵꓽ ꓥ ꓪ꓿ ꓶꓼ ꓓꓳ ꓫꓵꓹ ꓓꓳ ꓐꓯ ꓓꓽ ꓠꓽ ꓠꓲ ꓕꓲ ꓟꓽ ꓪ ꓔꓯ ꓐꓯ ꓠꓬꓲ ꓫꓵꓽ ꓥ ꓪ ꓟꓳ꓿ ꓶꓼ ꓓꓳ ꓫꓵꓹ ꓓꓳ ꓖꓳ ꓟ ꓑꓶꓸ ꓓꓴ ꓢꓲ ꓒꓽ ꓬꓰ-ꓢꓴ ꓙꓲ-ꓢꓴ ꓔꓯ ꓬꓲ ꓖꓳ ꓡꓱ ꓣꓳ ꓐꓱ ꓶ ꓖꓶ ꓗꓷ ꓗꓪ ꓛꓲ ꓪꓴ-ꓢ ꓣꓳ ꓔꓯ ꓠꓲꓹ ꓓꓵ ꓓꓴ ꓠꓽ ꓠꓲ ꓮ ꓡꓲ ꓥ ꓪ ꓐꓯ ꓔꓯ ꓶꓼ ꓓꓳ ꓫꓵꓹ ꓓꓳ ꓕꓱ ꓟ ꓔꓯ ꓑ ꓙꓽ ꓢꓲ ꓠꓬꓲ ꓙꓲ ꓢꓲ ꓠꓬꓲ ꓣꓳ ꓔꓯ ꓚꓰꓹ ꓠꓹ ꓟ ꓐꓱ ꓶ ꓬꓲ ꓖꓳ ꓡꓱ ꓠꓲꓹ ꓫꓵ ꓫꓵ ꓬꓲ ꓖꓳ ꓡꓱ ꓥ ꓪ ꓟꓳ꓿ ꓖꓳ ꓟ ꓑꓶꓸ ꓓꓴ ꓣꓳ ꓐꓴ ꓠꓽ ꓠꓲ ꓮꓽ ꓘꓶꓸ ꓠꓲꓹ ꓗꓪ ꓫꓵꓽ ꓓꓴ ꓬꓲ ꓖꓳ ꓡꓱ ꓙꓳ ꓫꓵꓽ ꓥ ꓪ꓿ ꓟ ꓑꓶꓸ ꓓꓴ ꓠꓲ ꓠꓬꓲꓸ ꓠꓬꓲ ꓢꓲ ꓒꓽ ꓬꓰ-ꓢꓴ ꓔꓯ ꓠꓴ ꓘꓴꓻ ꓣꓴ ꓟꓶ ꓔ ꓥꓳ꓿ ꓢꓲ ꓒꓽ ꓬꓰ-ꓢꓴ ꓠꓽ ꓥ ꓢꓲ ꓒꓽ ꓥꓳ ꓐꓰ ꓙꓵꓻ ꓢꓲ ꓠꓬꓲ ꓠꓲꓹ ꓟ ꓠꓯꓸꓼ ꓗꓪ ꓘꓳ ꓣꓴ ꓟꓶ ꓔ ꓥꓳ꓿ ꓥ ꓠꓽ ꓝꓴꓲ ꓙꓳ ꓢꓴ ꓥꓳ ꓡꓰ ꓡ ꓐꓯˍ ꓟꓲ ꓥ ꓐꓱ ꓶ ꓢꓲ ꓒꓽ ꓫꓵꓻ ꓙ ꓗꓷ ꓠꓬꓲ ꓥꓪ ꓝꓴꓲ ꓞꓲ ꓒꓴ ꓡꓰˍ ꓟ ꓬꓲ ꓖꓳ ꓡꓱ ꓟꓶ ꓡꓰ ꓐꓯ ꓢꓲ ꓣꓳ ꓠꓲꓹ ꓟ ꓠꓯꓸꓼ ꓗꓪ ꓡꓰ ꓙꓲ ꓔ ꓓꓴ ꓥ ꓮ ꓗꓷ ꓠꓲꓹ ꓗꓪ ꓫꓵꓻ ꓓꓴ ꓙꓳˍ ꓥ꓿ ꓖꓳ ꓡꓱ ꓡ ꓐꓯˍ ꓟꓲ ꓣꓳ ꓕꓲ ꓧꓪꓸ ꓓꓵꓽ ꓙ ꓡ ꓠꓬꓲ ꓢꓲ ꓡꓯ꓾ ꓠꓬꓲꓽ ꓧꓪꓸ ꓓꓵꓽ ꓙ ꓡ ꓠꓬꓲ ꓢꓲ ꓡꓯ꓾ ꓞꓲ ꓧꓪꓸ ꓖꓶ ꓓꓵꓽ ꓙ ꓡ ꓠꓬꓲ ꓡꓯ꓾ ꓮꓸ ꓫꓵ ꓟꓽ ꓛ ꓬꓰ꓿ ꓠꓬꓲꓸ ꓠꓬꓲ ꓶꓼ ꓓꓳ ꓫꓵꓹ ꓓꓳ ꓐꓯˍ ꓟ ꓕꓱ ꓕꓲ ꓟ ꓔꓯ ꓣꓳ ꓘꓴꓻ ꓣꓴ ꓟꓶ ꓢꓲ ꓠꓬꓲ ꓢꓲ ꓒꓽ ꓠꓯꓸꓼ ꓗꓪ ꓣꓳ ꓥꓳ ꓡꓳꓸ ꓓꓴ ꓟꓶ ꓕꓽ ꓢꓲ ꓒꓽꓳ ꓢꓲ ꓒꓽꓳ ꓣꓳ ꓘꓴꓻ ꓠꓬꓹ ꓥꓳ꓿ ꓚꓵ ꓚꓵ ꓔꓲ ꓠꓲ ꓶꓼ ꓓꓳ ꓫꓵꓹ ꓓꓳ ꓐꓯˍ ꓟ ꓕꓱ ꓕꓲ ꓟ ꓔꓯ ꓠꓴ ꓘꓴꓻ ꓣꓴ ꓟꓶ ꓔ ꓟ ꓓꓰ ꓐꓰ ꓕꓲ ꓡꓰ ꓠꓴ ꓙ ꓜꓲˍ ꓡ ꓬꓲ ꓠꓬꓲ ꓤ ꓐꓴ ꓥꓪ ꓡꓰ ꓕꓲ ꓟ ꓟ ꓘꓶꓸ ꓣꓳ ꓚꓵ ꓫꓵ꓿ ꓮꓳ ꓟ ꓑꓶꓸ ꓓꓴ ꓠꓲ ꓢꓲ ꓒꓽ ꓬꓰ-ꓢꓴ ꓙꓲ-ꓢꓴ ꓶꓼ ꓓꓳ ꓫꓵꓹ ꓓꓳ ꓕꓲ ꓟ ꓟ ꓠꓽ ꓠꓲ ꓣꓳ ꓐꓱ ꓶ ꓐꓲ ꓡꓳꓹ ꓬꓰˍ ꓟ ꓣꓳ ꓐꓱ ꓶ ꓙꓲ ꓡꓳꓹ ꓬꓰˍ ꓟ ꓕꓲ ꓟ ꓬꓲ ꓖꓳ ꓡꓱ ꓥ ꓪ ꓐꓯ ꓓꓴ ꓟ ꓟꓳ꓿ ꓮꓳ ꓟ ꓑꓶꓸ ꓓꓴ ꓠꓲ ꓣꓳ ꓠꓽ ꓠꓲ ꓢꓲ ꓒꓽꓳ ꓘꓴˍ ꓟ ꓡꓰ ꓟꓽ ꓗꓷ ꓡꓰ ꓠꓹ ꓟ ꓶꓼ ꓓꓳ ꓫꓵꓹ ꓓꓳ ꓕꓲ ꓟ ꓔꓯ ꓙꓽ ꓜꓲꓼ ꓢꓲ ꓠꓲ ꓢꓲ ꓒꓽ ꓬꓰ-ꓢꓴ ꓔꓯ ꓚꓵ ꓚꓵ ꓠꓲꓹ ꓟ ꓠꓯꓸꓼ ꓗꓪ ꓘꓴꓻ ꓣꓴ ꓔ ꓡꓰ ꓕꓲ ꓡꓲ ꓘꓴꓻ ꓣꓴ ꓔ ꓥꓳ ꓐꓯ ꓠꓽ ꓠꓲ ꓚꓵ ꓚꓵ ꓢꓲ ꓒꓽ ꓬꓰ-ꓢꓴ ꓔꓯ ꓠꓲ ꓠꓴ ꓘꓴꓻ ꓣꓴ ꓔ ꓥꓳ ꓑꓶꓸ ꓓꓴ ꓥ ꓘꓴꓻ ꓣꓴ ꓔ ꓥꓳ ꓑꓶꓸ ꓓꓴ ꓗꓹ ꓘꓶꓻ ꓲ ꓡ ꓐꓯ ꓗꓷ ꓠꓲ ꓮꓳ ꓥ ꓜꓽ ꓟ ꓮꓳ ꓥ ꓜꓽ ꓟꓶ ꓟ ꓣꓳ ꓔꓯ ꓘꓴꓻ ꓣꓴ ꓖꓶ ꓡ ꓓꓴ ꓥ ꓪ ꓟꓽ ꓥ ꓔꓲ ꓥꓳ ꓐꓯ ꓠꓽ ꓠꓲ ꓮ ꓡꓲ ꓥ ꓪ ꓥ ꓟꓽ ꓢꓷ ꓠꓴ ꓪꓽ ꓔꓯ ꓕꓲ ꓖꓶ ꓥ ꓟꓽ ꓢꓷ ꓠꓬꓲ ꓟꓽ ꓕꓲ ꓘꓶꓽ ꓟ ꓔꓲ ꓐꓬꓱꓼ ꓡ ꓓꓴ ꓥꓳ꓿ ꓮꓳ ꓟ ꓑꓶꓸ ꓓꓴ ꓠꓬꓲ ꓢꓲ ꓒꓽꓳ ꓢꓲ ꓒꓽꓳ ꓘꓴ ꓢ ꓙꓲ ꓟꓴ ꓗꓪ ꓗꓴꓷꓼ ꓗꓪ ꓓꓵꓽ ꓡꓰ ꓮꓳ ꓟꓽ ꓓꓵꓽ ꓡꓰ ꓐꓯ ꓔ ꓮꓸ ꓫꓵ ꓕꓲ ꓘꓶꓽ ꓓꓵꓽ ꓙ ꓛꓲ ꓡ ꓓꓴ ꓙꓳ꓿ ꓕꓲ ꓟ ꓠꓽ ꓮ ꓟꓲ ꓠꓯ ꓞꓳ ꓤ ꓙꓲ ꓢꓴ ꓔꓯ ꓐꓯ ꓠꓬꓲ ꓫꓵ ꓟꓽ ꓥ ꓡꓯ꓿ ꓦ ꓡꓱ ꓢꓴ ꓬꓰ-ꓢꓴ ꓟꓲ ꓔꓯ ꓘꓴꓻ ꓔꓬ ꓢꓴ ꓔꓯ ꓐꓯ ꓠꓬꓲ ꓫꓵ ꓢ ꓡꓰ ꓕꓲ ꓟ ꓠꓽ ꓥꓳ ꓡꓯ꓿ ꓮꓳ ꓟ ꓑꓶꓸ ꓓꓴ ꓢꓲ ꓒꓽ ꓠꓲ ꓣꓳ ꓔꓯ ꓙꓳ ꓗ ꓖꓶ ꓟ ꓐꓯ ꓘꓶ ꓡꓰ ꓐꓰ ꓖꓶ ꓕꓲ ꓘꓶ ꓥꓳ꓿ ꓢꓲ ꓒꓽ ꓢꓲ ꓒꓽ ꓘꓴ ꓠꓬꓲ ꓖꓶ ꓠꓲ ꓪꓴꓸ ꓡꓰ ꓘꓴ ꓮꓽ ꓕꓲ ꓘꓴ ꓠꓬꓲ ꓢꓲ ꓠꓲꓹ ꓡꓶꓽ ꓟ ꓟꓽ ꓛꓳ ꓠꓬꓲ ꓫꓵ ꓖꓶ ꓠꓲ ꓪꓴꓸ ꓡꓰ ꓠꓬꓹ ꓢ ꓟꓽ ꓪꓴꓸ ꓟ ꓠꓲ ꓠꓴ ꓪꓽ ꓗꓹ ꓛꓳ ꓪ ꓡꓰ ꓢꓲ ꓟꓽ ꓕꓲ ꓡꓲ ꓐꓱ ꓫꓵ ꓢꓲ ꓥ ꓠꓲꓹ ꓟ ꓕ ꓙꓰ ꓟꓳ꓿ ꓮ ꓢꓲ ꓪꓴꓸ ꓐꓯ ꓖꓶ ꓥ ꓖꓶ ꓶꓼ ꓓꓳ ꓫꓵꓹ ꓓꓳ ꓟꓽ ꓓ ꓥ ꓟꓽ ꓙ ꓜꓲ ꓜꓲ ꓕꓲ ꓤꓲ ꓬꓲ ꓠꓬꓲ ꓐꓴ ꓡꓯ꓿ ꓥ ꓟꓽ ꓜꓳ ꓦ ꓖꓴ ꓟ ꓪꓴꓸ ꓡꓰ ꓠꓲꓹ ꓟ ꓕ ꓙꓰ ꓢꓲ ꓬꓲ ꓙꓲ ꓙꓳ ꓢꓲ ꓥ ꓟꓳ꓿ ꓕꓱ ꓕꓲ ꓠꓬꓲ ꓟ ꓠꓬꓲꓸ ꓠꓬꓲ ꓣꓳ ꓐꓱ ꓶ ꓥꓳ꓾ ꓥ ꓐꓱ ꓶ ꓥꓳ꓾ ꓠꓴ ꓐꓱ ꓶ ꓥꓳ꓾ ꓥ ꓖꓶ ꓟꓽ ꓙ ꓜꓲ ꓥꓳ꓿ ꓮ ꓘꓶꓻ ꓫꓸ ꓟꓳ ꓥ ꓕꓲ ꓡꓰ ꓚ ꓠꓬꓲ ꓕꓲ ꓡꓰ ꓥꓪ ꓟꓲ ꓧꓪꓸ ꓛꓲ ꓡ ꓓꓴ ꓙꓳ꓿ ꓥꓳ ꓡꓯ ꓮ ꓧꓪꓹ ꓣꓳ ꓕꓲ ꓡꓰ ꓓꓵꓽ ꓙ ꓟꓲ ꓡꓰ ꓟ ꓟꓲ ꓙꓳ꓿ ꓥꓳ ꓡꓯ ꓪꓴꓸ ꓡꓰ ꓟ ꓑꓶꓸ ꓓꓴ ꓠꓲ ꓟꓸ ꓟꓲ ꓕꓲ ꓟ ꓠꓽ ꓠꓲ ꓣꓳ ꓧꓪ ꓒꓴ ꓥꓪ ꓙꓲ ꓐꓯ ꓓꓽ ꓣꓲ-ꓟꓯꓸ ꓐꓯ ꓥꓳ ꓡꓯ ꓕꓲ ꓡꓰ ꓡꓱ ꓔꓳ ꓖꓶ ꓡꓯ ꓘꓳ ꓟ ꓥꓳ ꓡꓯ ꓮ ꓟ ꓖꓶ ꓡꓰ ꓢ ꓟ ꓥꓳ ꓡꓯ ꓪꓴꓸ ꓡꓰ ꓢ ꓟ ꓪꓴꓸ ꓡꓰ ꓡꓱ ꓔꓳ ꓖꓶ ꓡꓯ ꓘꓳ ꓫꓵ ꓐꓯ ꓘꓶ ꓥ ꓪ ꓐꓯ ꓓꓴ ꓟ ꓟ ꓑꓶꓸ ꓓꓴ ꓠꓲ ꓢꓲ ꓒꓽ ꓬꓰ-ꓢꓴ ꓪꓴ-ꓢ ꓠꓽ ꓠꓲ ꓣꓳ ꓔꓯ ꓬꓲ ꓤ ꓔꓲ ꓗꓷ ꓗꓷ ꓗꓪ ꓛꓲ ꓠꓲꓹ ꓠꓵ ꓓꓴ ꓠꓽ ꓠꓲ ꓮ ꓡꓲ ꓥ ꓪ ꓐꓯ ꓔ ꓪꓴ-ꓢ ꓬꓲ ꓠꓲꓹ ꓡꓶꓽ ꓔ ꓟ ꓠꓽ ꓣꓳ ꓔꓯ ꓚꓰꓹ ꓠꓲꓹ ꓫꓵ ꓫꓵ ꓬꓲ ꓖꓳ ꓡꓱ ꓥ ꓐꓷˍ ꓟꓳ꓿ ꓣꓳ ꓔꓯ ꓚꓱꓹ ꓠꓲꓹ ꓫꓵ ꓫꓵ ꓟꓳ ꓡꓰ ꓥ ꓟ ꓑꓶꓸ ꓓꓴ ꓠꓲ ꓮꓽ ꓘꓶꓸ ꓠꓲꓹ ꓗꓪ ꓫꓵ ꓓꓴ ꓬꓲ ꓖꓳ ꓡꓱ ꓙꓳˍ ꓟ ꓑꓶꓸ ꓓꓴ ꓠꓲ ꓠꓽ ꓠꓲ ꓕꓲ ꓗꓪ ꓬꓲ-ꓩꓴ-ꓢꓳ ꓕꓳ ꓶ 1 ꓕꓱ 13 ꓝꓲꓸ ꓗꓪ ꓐꓰ ꓕꓽ ꓠꓴ ꓪꓽ ꓟꓲ ꓔꓱꓹ ꓚꓵˍ ꓟ ꓐꓯ ꓘꓶ ꓢꓯꓼ ꓟꓬ ꓝꓸ ꓓꓴ ꓶꓼ ꓥꓳꓽ ꓫꓵꓸ ꓥꓳꓽ ꓔꓯ ꓑ ꓙꓽ ꓗꓷ ꓕꓯ ꓙꓲ-ꓢꓴ ꓔꓯ ꓙꓵꓻ ꓗꓷ ꓠꓬꓲ ꓖꓶ ꓙ ꓟꓳˍ ꓟ ꓢꓲꓽ ꓫꓬ ꓟ ꓦ ꓡꓰ ꓙꓲ-ꓢꓴ ꓠꓯꓸꓼ ꓗꓪ ꓠꓴ ꓪꓽ ꓔꓯ ꓔꓳꓹ ꓠꓷꓼ ꓗꓷꓳ꓿ ꓮꓽ ꓗꓷ ꓠꓲꓹ ꓗꓪ ꓫꓵ ꓓꓴ ꓐꓯ ꓘꓶ ꓕꓲ ꓡꓰ ꓙꓳ ꓫꓵ ꓣꓳ ꓶꓼ ꓓꓳ ꓫꓵꓸ ꓓꓳ ꓕꓲ ꓟ ꓔꓯ ꓐꓯ ꓙꓽ ꓢꓲ ꓙꓵꓻ ꓗꓷ ꓕꓽ ꓪꓴꓸ ꓡꓯꓼ ꓢꓲ ꓒꓽ ꓠꓲ ꓪꓴꓸ ꓡꓯꓼ ꓟꓽ ꓩꓴ ꓗꓷ ꓡ ꓥ꓿ ꓢꓲ ꓒꓽ ꓠꓲ ꓠꓽ ꓠꓲ ꓙꓵꓻ ꓢꓲ ꓠꓲ ꓘꓴ ꓣꓴ ꓗꓷꓳ ꓐꓯ ꓕꓽ ꓠꓽ ꓠꓲ ꓙꓳ ꓕꓳ ꓓꓴ ꓟ ꓢꓲꓽ ꓫꓬ ꓟ ꓦ ꓟ ꓗꓪ ꓚꓳꓸ ꓠꓲ ꓕꓲ ꓟ ꓖꓶ ꓠꓲ ꓥ ꓜꓽ ꓥꓳ꓾ ꓕꓲ ꓟ ꓖꓶ ꓠꓲ ꓥ ꓫꓵꓽ ꓡꓰ ꓪꓴꓻ ꓔ ꓟ ꓢꓲ ꓤ ꓕꓲ ꓣꓳ ꓒꓬꓱꓼ ꓡ ꓪ꓿ ꓕꓱ ꓡꓱ ꓐꓰ ꓔꓳꓹ ꓠꓷꓼ ꓗꓷ ꓟ ꓠꓽ ꓠꓲ ꓮ ꓗꓪ ꓚꓳꓸ ꓢꓷꓸ ꓪ ꓓꓻ ꓐꓯ ꓕꓽ ꓢꓲꓽ ꓫꓬ ꓟ ꓦ ꓣꓳ ꓔꓯ ꓖꓶˍ ꓟ ꓗꓪ ꓚꓳꓸ ꓬꓲ ꓖꓳ ꓡꓱ ꓥ ꓪ꓿ ꓢꓲꓽ ꓫꓬ ꓟ ꓦ ꓕꓱ ꓟ ꓡꓰ ꓢꓲ ꓖꓶ ꓡ ꓐꓯ ꓕꓽ ꓔꓱꓹ ꓚꓵˍ ꓟ ꓐꓯ ꓘꓶꓽ ꓶꓼ ꓓꓳ ꓫꓵꓸ ꓓꓳ ꓔꓯ ꓑ ꓙꓽ ꓢꓲ ꓠꓬꓲ ꓙꓵꓻ ꓢꓲ ꓠꓬꓲ ꓘꓴ ꓣꓴˍ ꓟ ꓗꓪ ꓚꓳꓸ ꓠꓲ ꓣꓳ ꓔꓯ ꓔꓳꓹ ꓠꓷꓼ ꓓꓴ ꓔꓳꓹ ꓖꓶ ꓡꓳ ꓫꓵꓽ ꓬꓲ ꓖꓳ ꓡꓱ ꓥ ꓪ꓿ ꓖꓳ ꓟ ꓑꓶꓸ ꓓꓴ ꓓꓵꓽ ꓙ ꓠꓬꓲ 1 ꓘꓳ ꓡꓱ ꓕꓳ ꓶ 15 ꓕꓱ 3 ꓝꓲꓸ ꓗꓪ ꓚꓳꓸ 4 ꓝꓲꓸ ꓗꓪ ꓛꓲ ꓐꓯ ꓘꓶꓽ ꓕꓲ ꓕꓳ ꓤ ꓓꓯꓹ ꓓꓴ ꓟ ꓮꓸ ꓠꓬꓲ ꓛꓲ ꓪꓴꓽ ꓓꓰꓳ ꓫꓵꓽ ꓥ ꓓꓴ ꓟ ꓖꓳ ꓕꓲ ꓕꓳ ꓤ ꓟ ꓔꓯ ꓣꓳ ꓠꓲꓹ ꓟ ꓠꓯꓸꓼ ꓗꓪ ꓚꓵ ꓚꓵ ꓙꓵꓻ ꓢꓲ ꓘꓴꓻ ꓣꓴ ꓩꓴ ꓕꓽ ꓣꓳ ꓔꓯ ꓢꓲꓽ ꓫꓬ ꓟ ꓦ ꓗꓪ ꓙꓳ ꓙꓳ ꓕꓳ ꓖꓶ ꓡ ꓙꓳ ꓕꓲ ꓟ ꓕꓲ ꓢꓲ ꓪꓴꓽ ꓓꓰ ꓡꓰ ꓟ ꓠꓽ ꓠꓱꓸ ꓐꓯ ꓟꓽ ꓙꓳ ꓡꓰ ꓟꓳ꓿ ꓮꓽ ꓘꓶꓸ ꓠꓲꓹ ꓗꓪ ꓫꓵꓽ ꓓꓴ ꓙꓳ ꓥ ꓪ ꓟ ꓑꓶꓸ ꓓꓴ ꓠꓲ ꓢꓲ ꓒꓽ ꓬꓰ-ꓢꓴ ꓙꓲ-ꓢꓴ ꓔꓯ ꓙꓵꓻ ꓟ ꓕꓱ ꓟ ꓠꓽ ꓠꓲ ꓢꓲ ꓒꓽ ꓬꓰ-ꓢꓴ ꓙꓲ-ꓢꓴ ꓔꓯ ꓣꓳ ꓙꓵꓻ ꓠꓹ ꓟ ꓕꓱ ꓟ ꓠꓽ ꓠꓲ ꓪꓴ-ꓢ ꓗꓪ ꓐꓰ ꓡꓻ ꓟ ꓪꓴ-ꓢ ꓠꓲꓹ ꓡꓶꓽ ꓔ ꓟ ꓕꓲ ꓟ ꓬꓲ ꓖꓳ ꓡꓱ ꓥ ꓪ꓿ ꓕꓱ ꓕꓲ ꓕꓳ ꓔꓯ ꓣꓳ ꓗꓳ ꓐꓳ ꓕꓲ ꓕꓳ ꓙꓽ ꓙꓰ ꓕꓯ ꓢꓯꓸ ꓡꓰ ꓪꓴ-ꓢ ꓠꓲꓹ ꓡꓶꓽ ꓮꓽ ꓟꓬꓹ ꓟ ꓣꓳ ꓕꓲ ꓡꓰ ꓢꓳ ꓠ ꓔꓳ ꓫꓵꓽ ꓬꓲ ꓖꓳ ꓡꓱ ꓥ ꓪ ꓐꓯ ꓓꓴ ꓟ ꓪꓴꓸ ꓟ ꓑꓶꓸ ꓓꓴ ꓠꓲ ꓮꓽ ꓠꓬꓲꓸ ꓠꓬꓲ ꓶꓼ ꓓꓳ ꓫꓵꓹ ꓓꓳ ꓐꓯˍ ꓟ ꓕꓱ ꓕꓲ ꓟ ꓔꓯ ꓣꓳ ꓘꓴꓻ ꓣꓴˍ ꓟ ꓕꓱ ꓟ ꓠꓽ ꓠꓲ ꓪꓴ-ꓢ ꓠꓲꓹ ꓡꓶꓽ ꓔ ꓟ ꓕꓲ ꓟ ꓥ ꓪ꓿ ꓪꓴꓸ ꓟ ꓑꓶꓸ ꓓꓴ ꓣꓳ ꓘꓴꓻ ꓣꓴ ꓟꓶ ꓔ ꓢꓴ ꓮꓽ ꓚꓵ ꓢꓴ ꓕꓯ ꓢꓲ ꓗꓪ ꓪꓴ-ꓢ ꓒꓵꓽˍ ꓟ ꓶꓼ ꓥꓳ ꓙꓱꓽ ꓖꓶ ꓝꓲ ꓐꓯ ꓓꓴ ꓟ ꓮꓸ ꓖꓳ ꓡꓱ ꓐꓯ ꓖꓶ ꓠꓲꓹ ꓫꓵ ꓪ꓿ ꓝꓮꓲ ꓝꓸ ꓢꓲ ꓠꓬꓲ ꓟꓳ ꓝꓲ ꓓꓴ ꓕꓳ ꓶ 4 ꓕꓱ 12 ꓝꓲ ꓗꓪ ꓟꓳ ꓠꓱꓸ ꓐꓯꓼ ꓢꓴ ꓠꓯꓸꓼ ꓗꓪ ꓠꓽ ꓢꓯꓼ ꓟꓬ ꓝꓸ ꓟꓶˍ ꓟ ꓟꓽ ꓙꓳ꓿ ꓥꓳ ꓡꓰ ꓮ ꓡꓲꓳ ꓐꓯ ꓠꓬꓲ ꓟꓴꓽ ꓗꓪ ꓠꓯꓸꓼ ꓗꓪ ꓞꓳ ꓤ ꓗꓳ ꓡꓳ ꓗꓪ ꓥꓳ ꓡꓰ ꓣꓳ ꓔꓯ ꓢꓯꓼ ꓟꓬ ꓝꓸ ꓖꓶ ꓐ ꓡ ꓟ ꓮꓸ ꓫꓵ ꓟꓲˍ ꓟꓲ ꓟꓽ ꓖꓶ ꓔ꓿ ꓢꓲ ꓒꓽ ꓬꓰ-ꓢꓴ ꓕꓱ ꓕꓲ ꓣꓳ ꓟ ꓔꓯ ꓕꓲ ꓔꓲ ꓡ ꓢꓲ ꓠꓬꓲ ꓬꓲ ꓶꓼ ꓓꓳ ꓫꓵꓹ ꓓꓳ ꓕꓲ ꓟ ꓓꓯ ꓢꓲ ꓔꓲ ꓠꓲ ꓙꓵꓻ ꓢꓲ ꓠꓲ ꓟꓽ ꓡ ꓕꓽ ꓠꓽ ꓠꓲ ꓢꓯꓼ ꓟꓬ ꓝꓸ ꓟꓶ ꓚꓱꓹ ꓠꓽ ꓠꓲ ꓮ ꓡꓲ ꓗꓪ ꓡꓰ ꓟꓽ ꓙꓳ꓿ ꓪꓴꓸ ꓟ ꓑꓶꓸ ꓓꓴ ꓢꓲ ꓠꓲ ꓪꓴ-ꓢ ꓡꓰ ꓢꓲ ꓒꓽ ꓬꓰ-ꓢꓴ ꓔꓯ ꓝꓲ ꓖꓶ ꓗꓷ ꓢꓲ ꓠꓲ ꓣꓳ ꓔꓯ ꓚꓰꓹ ꓖꓶ ꓠꓹ ꓟ ꓐꓱ ꓶ ꓖꓳ ꓡꓱ ꓬꓰ ꓖꓶ ꓡꓳ ꓫꓵꓽ ꓥ ꓪ ꓐꓯ ꓓꓴ ꓟ ꓟꓳ꓿ ꓪꓴꓸ ꓟ ꓑꓶꓸ ꓓꓴ ꓠꓲ ꓢꓲ ꓒꓽ ꓠꓯꓸꓼ ꓗꓪ ꓮꓽ ꓘꓶꓸ ꓠꓲꓹ ꓗꓪ ꓫꓵꓽ ꓓꓴ ꓖꓳ ꓡꓱ ꓙꓳˍ ꓥ꓿ ꓠꓬꓲ ꓕꓳ ꓕꓲ ꓕꓳ ꓗꓪ ꓖꓬ ꓥꓳ ꓟꓳ꓿ ꓢꓲ ꓒꓽ ꓬꓰ-ꓢꓴ ꓶꓼ ꓓꓳ ꓫꓱꓹ ꓓꓳ ꓓꓯ ꓘꓴ ꓣꓴ ꓟꓶ ꓡꓰ ꓢꓲ ꓠꓬꓲ ꓪꓴ-ꓢ ꓬꓲ ꓠꓲꓹ ꓡꓶꓽ ꓬꓲ ꓪꓴꓸ ꓕꓲ ꓟ ꓔꓯ ꓣꓳ ꓬꓰ ꓐꓲ ꓡꓰ ꓗꓸ ꓠꓯꓸ ꓮ ꓟꓶ ꓮ ꓡꓲ ꓫꓵꓽ ꓕꓲ ꓟ ꓙꓳˍ ꓢ꓿ ꓖꓳ ꓗꓪ ꓐꓰ ꓠꓽ ꓠꓲ ꓣꓳ ꓔꓯ ꓬꓲ ꓢꓶꓽ ꓓꓱꓼ ꓝꓲ ꓠꓹ ꓟ ꓢꓲ ꓒꓽ ꓬꓰ-ꓢꓴ ꓙꓲ-ꓢꓴ ꓠꓯꓸꓼ ꓗꓪ ꓔꓬ ꓢꓲ ꓠꓬꓲ ꓣꓳ ꓔꓯ ꓙꓲˍ ꓟ ꓟꓲꓽ ꓗꓪ ꓢꓯꓼ ꓕꓵꓼ ꓝꓲ ꓠꓹ ꓟ ꓬꓲ ꓢꓶꓽ ꓮꓽ ꓟꓬꓹ ꓕꓱ ꓡꓱ ꓓꓵꓽ ꓓꓳ ꓡ ꓠꓹ ꓟ ꓪꓴ-ꓢ ꓠꓲꓹ ꓡꓶꓽ ꓕꓲ ꓡꓰ ꓙꓳˍ ꓐꓷ꓿ ꓖꓳ ꓟ ꓑꓶꓸ ꓓꓴ ꓠꓲ ꓶꓼ ꓓꓳ ꓫꓱꓹ ꓓꓳ ꓟ ꓔꓯ ꓥ ꓙ ꓜꓲ ꓡꓰꓳ ꓘꓴꓻ ꓣꓴ ꓪ ꓡꓰꓳ ꓓꓻ ꓥꓳ ꓪꓴꓸ ꓡꓰ ꓟꓽ ꓥ ꓢꓲꓽ ꓐꓷ ꓟꓳ꓿ ꓪꓴꓸ ꓡꓰ ꓟꓽ ꓥ ꓢꓲꓽ ꓐꓷ ꓬꓲ ꓠ ꓔꓳꓸ ꓫꓵꓽ ꓮꓽ ꓟꓯꓹ ꓕꓲ ꓡꓰ ꓙꓳˍ ꓢꓲꓽ ꓐꓷ꓿ ꓬꓳ-ꓦ ꓕꓳ ꓶ 15 ꓕꓱ 2 ꓝꓲ ꓗꓪ ꓮ ꓡꓲ ꓐꓯˍ ꓥꓪ ꓔꓯ ꓠꓳꓼ ꓞꓹ ꓢꓲ ꓬꓲ ꓢꓶꓽ ꓟꓽ ꓓꓱꓽˍ ꓟ ꓡꓯꓼ ꓗꓸ ꓥ ꓕ ꓑꓳꓸ ꓬꓲ ꓧꓳꓽ ꓩꓴ ꓗꓷˍ ꓡꓳ꓿ ꓬꓲ ꓢꓶꓽ ꓓꓱꓼˍ ꓟ ꓥ ꓕ ꓑꓳꓸ ꓔꓯ ꓠꓬ ꓬꓲ ꓢꓶꓽ ꓟꓬꓽ ꓠꓬꓲ ꓓꓱꓼ ꓡ ꓠꓹ ꓟ ꓫꓬꓹ ꓡꓲ ꓖꓶˍ ꓥꓳ꓿ ꓕꓱ ꓟ ꓠꓽ ꓠꓲ ꓢꓲ ꓒꓽ ꓬꓰ-ꓢꓴ ꓡꓰ ꓐꓯ ꓔꓬ ꓟ ꓥ ꓢꓲ ꓐꓱ ꓫꓬꓹ ꓡꓲ ꓖꓶ ꓢꓴ ꓠꓽ ꓠꓲ ꓪꓴ-ꓢ ꓔꓯ ꓐꓯ ꓖꓶ ꓔꓬ ꓟ ꓬꓲ ꓖꓳ ꓡꓱ ꓥ ꓪ꓿ ꓕꓲ ꓗꓪ ꓐꓰ ꓕꓽ ꓠꓽ ꓠꓲ ꓥ ꓔꓯ ꓠꓳꓼ ꓞꓹ ꓢꓲ ꓠꓬꓲ ꓬꓲ ꓢꓶꓽ ꓟꓽ ꓓꓱꓼˍ ꓟ ꓮꓽ ꓙꓵ ꓔꓯ ꓕꓽ ꓠꓲ ꓬꓲ ꓐꓹ ꓐ ꓠꓲ ꓡꓳ ꓩꓴ ꓗꓷˍ ꓥ꓾ ꓓꓶ ꓩꓴ ꓗꓷˍ ꓥ꓿ ꓪꓴꓸ ꓢꓲ ꓠꓲ ꓬꓲ ꓢꓶꓽ ꓓꓱꓼˍ ꓠꓴ ꓟ ꓔꓯ ꓠꓽ ꓠꓲ ꓪ ꓜꓲ ꓕꓱ ꓡꓱ ꓫꓬꓹ ꓦꓱ ꓢꓲ ꓠꓬꓲ ꓮꓽ ꓟꓬꓹ ꓓꓱꓼ ꓡ ꓠꓽ ꓕꓱ ꓡꓱ ꓬꓰ ꓖꓶˍ ꓥ꓿ ꓕꓱ ꓡꓱ ꓐꓱ ꓫꓵ ꓕꓲ ꓗꓪ ꓢꓲ ꓒꓽ ꓬꓰ-ꓢꓴ ꓡꓰ ꓐꓯ ꓠꓲꓹ ꓫꓵˍ ꓟ ꓠꓽ ꓠꓲ ꓥ ꓔꓯ ꓙꓵꓻ ꓢꓲ ꓠꓬꓲ ꓥ ꓠꓯꓸꓼ ꓗꓪ ꓔꓬ ꓕ ꓑꓳꓸ ꓠꓽ ꓠꓲ ꓠꓴ ꓪꓽ ꓠꓽ ꓠꓲ ꓙꓲˍ ꓟ ꓕꓲ ꓒꓳꓹ ꓗꓪ ꓪꓴ-ꓢ ꓔꓯ ꓢꓷꓸˍ ꓟ ꓗꓪ ꓪꓴ-ꓢ ꓠꓲꓹ ꓡꓶꓽ ꓠꓯꓸꓼ ꓗꓪ ꓪꓴꓽ ꓥꓳ ꓡ ꓝꓲ ꓠ ꓔ ꓟ ꓐꓯ ꓓꓴ ꓟ ꓣꓳ ꓔꓯ ꓕꓲ ꓡꓰ ꓐꓱ ꓠꓬꓲ ꓫꓵꓽ ꓥꓳ꓿ ꓥꓳ ꓡꓯ ꓪꓴꓸ ꓟ ꓑꓶꓸ ꓓꓴ ꓢꓲ ꓒꓽ ꓬꓰ-ꓢꓴ ꓔꓯ ꓙꓵꓻ ꓢꓲ ꓘꓳ ꓣꓴ ꓟꓶ ꓓꓰ ꓖꓼ ꓖꓶ ꓟꓽ ꓓ ꓢꓲꓽ ꓐꓷ꓿ ꓪꓴꓸ ꓟ ꓑꓶꓸ ꓓꓴ ꓠꓲ ꓣꓳ ꓙꓲ ꓙꓲ ꓢꓯꓼ ꓕꓵꓼ ꓡꓯ ꓠꓬꓲꓸ ꓠꓬꓲ ꓣꓳ ꓕꓲ ꓗꓪ ꓕꓲ ꓠꓬ ꓛꓲ ꓜꓲ ꓛꓲ ꓡ ꓟ ꓠꓽ ꓪꓴ-ꓢ ꓠꓯꓸꓼ ꓗꓪ ꓮꓽ ꓘꓶꓸ ꓠꓲꓹ ꓗꓪ ꓫꓵꓽ ꓓꓴ ꓥꓳ ꓟꓳ꓿ ꓕꓲ ꓟ ꓥ ꓟꓲ ꓬꓲ ꓢꓶꓽ ꓓꓱꓼ ꓓꓳ ꓡ ꓟ ꓕꓲ ꓟ ꓔꓲ ꓥ ꓪ ꓟꓳ꓿ ꓖꓳ ꓡꓱ ꓥ ꓟ ꓑꓶꓸ ꓓꓴ ꓠꓬꓲ ꓕꓲ ꓗꓪ ꓪꓴ-ꓢ ꓬꓲ ꓪꓴ-ꓢ ꓣꓳ ꓔꓯ ꓙꓲ-ꓢꓴ ꓬꓰ-ꓢꓴ ꓠꓯꓸꓼ ꓗꓪ ꓬꓲ ꓢꓶꓽ ꓓꓱꓼ ꓝꓲ ꓠꓲꓹ ꓫꓵˍ ꓟ ꓐꓯ ꓔ ꓢꓷꓸ ꓢꓶꓽ ꓐꓯ ꓔ ꓕꓲ ꓢꓶꓽ ꓠꓬꓲ ꓢꓶꓽ ꓢ ꓢꓶꓽ ꓪꓴꓸ ꓡꓰ ꓪꓵꓽ ꓠ ꓔ ꓥꓳ꓿ ꓪꓴꓸ ꓟ ꓑꓶꓸ ꓓꓴ ꓠꓲ ꓓꓵꓽ ꓙꓽ ꓢꓲ ꓠꓽ ꓐꓯ ꓟꓽ ꓐ ꓡ ꓥꓳ ꓡꓰ꓿ ꓖꓳ ꓟ ꓑꓶꓸ ꓓꓴ ꓠꓬꓲ ꓪꓴ-ꓢ ꓐꓯ ꓘꓶꓽ ꓗꓪ ꓮ ꓠꓬꓲ ꓫꓵꓽ ꓛꓲ ꓙꓳˍ ꓐ ꓐꓯ ꓓꓴ ꓟ ꓔꓯ ꓟꓸ ꓟꓲ ꓕꓲ ꓝꓲꓸ ꓗꓪ ꓙꓳ ꓠꓲ ꓣꓱꓽ ꓢꓲ ꓠꓬꓲ ꓓꓴ ꓓꓴ ꓤ ꓬꓲ ꓖꓳ ꓡꓱ ꓐꓯ ꓖꓶ ꓠꓲꓹ ꓫꓵˍ ꓖ-ꓡ-ꓕꓲ-ꓬ ꯊꓳ ꓶ ꓗꓪ ꓥꓳ ꓡꓰ꓾ ꓖ-ꓡ-ꓕꓲ-ꓬ ꯊꓳ ꓶ 5 ꓕꓱ 22 ꓝꓲ ꓗꓪ ꓙꓳ 23 ꓝꓲ ꓗꓪ ꓣꓳ ꓔꓯ ꓐꓯ ꓖꓶ ꓡ ꓔ ꓠꓽ ꓠꓲ ꓣꓳ ꓢꓲ ꓒꓽ ꓬꓰ-ꓢꓴ ꓙꓲ-ꓢꓴ ꓔꓯ ꓘꓴ ꓣꓴ ꓩꓴ ꓢꓲ ꓠꓬꓲ ꓢꓲ ꓒꓽ ꓬꓰ-ꓢꓴ ꓙꓲ-ꓢꓴ ꓠꓯꓸꓼ ꓗꓪ ꓔꓬ ꓢꓲ ꓠꓬꓲ ꓢꓲꓽ ꓫꓬ ꓟ ꓦ ꓟꓶ ꓗꓷ ꓖꓳ ꓕꓲ ꓠꓬꓲ ꓗꓪ ꓐꓰ ꓠꓽ ꓠꓲ ꓢꓲꓽ ꓫꓬ ꓟ ꓦ ꓡꓰ ꓔꓳꓹ ꓠꓷꓼ ꓗꓷ ꓟ ꓖꓳ ꓕꓲ ꓠꓬꓲ ꓗꓪ ꓐꓰ ꓠꓽ ꓠꓲ ꓬꓲ ꓢꓶ ꓓꓵ ꓓꓳ ꓡ ꓠꓹ ꓟ ꓮꓽ ꓟꓬꓹ ꓫꓵꓽ ꓕꓱ ꓡꓱ ꓟꓸ ꓖꓶ ꓔ ꓐꓷ꓿ ꓗꓪ ꓫꓵꓽ ꓥ ꓕꓱ ꓡꓱ ꓙꓳˍ ꓐꓷ꓿ ꓖꓳ ꓟ ꓑꓶꓸ ꓓꓴ ꓟꓽ ꓙꓵꓽ ꓕꓲ ꓫꓵꓽ ꓕꓲ ꓫꓵꓽ ꓵ ꓖꓶ ꓩꓴ ꓡ ꓓꓴ ꓥ ꓪ꓿ ꓬꓲ ꓪꓴꓸ ꓕꓲ ꓫꓵꓽ ꓠꓵꓻ ꓠꓲꓹ ꓬꓲ ꓖꓳ ꓡꓱ ꓥ ꓐꓷ꓿ ꓢꓲ ꓒꓽ ꓬꓰ-ꓢꓴ ꓔꓯ ꓘꓴꓻ ꓣꓴ ꓗꓷ ꓕ ꓐꓴ ꓣꓳ ꓠꓯꓸꓼ ꓗꓪ ꓙꓳ ꓡ ꓟ ꓢꓲꓽ ꓫꓬ ꓟ ꓦ ꓗꓪ ꓐꓰ ꓣꓳ ꓠꓯꓸꓼ ꓗꓪ ꓫꓬꓹ ꓦꓱ ꓖꓶ ꓡ ꓟ ꓬꓲ ꓢꓶꓽ ꓬꓲ ꓪꓴꓸ ꓕꓲ ꓫꓵꓽ ꓠꓽ ꓠꓲ ꓠꓵꓻ ꓠꓲꓹ ꓐꓯˍ ꓟ ꓕꓱ ꓕꓲ ꓟ ꓟ ꓥ ꓐꓷ꓿ ꓠꓵꓻ ꓠꓲꓹ ꓕꓱ ꓟ ꓣꓳ ꓜꓲ ꓠꓯꓸꓼ ꓗꓪ ꓟꓽ ꓙꓳ ꓟꓽ ꓓ꓿ ꓮ ꓡꓲ ꓕꓲ ꓣꓳ ꓠꓯꓸꓼ ꓗꓪ ꓡꓲ ꓜꓲꓼ ꓜꓯ ꓡ ꓞꓳ ꓮ ꓡꓲ ꓫꓵꓽ ꓕꓲ ꓫꓵꓽ ꓠꓯꓸꓼ ꓗꓪ ꓡꓲ ꓜꓲꓼ ꓜꓯ ꓠꓵꓻ ꓠꓲꓹ ꓕꓱ ꓟ ꓥꓪ ꓠꓴ ꓟꓽ ꓜꓲꓼ ꓜꓯ ꓪꓴꓸ ꓡꓰ ꓐꓯ ꓠ ꓔꓳꓸ ꓫꓵꓽ ꓕꓲ ꓦꓲ ꓡꓰ ꓟꓽ ꓙꓳ꓾ ꓕꓲ ꓗꓴꓷꓼ ꓡꓰ ꓟꓽ ꓙꓳ ꓟꓳ꓿ ꓮꓽ ꓙꓵ ꓢꓴ ꓜꓲꓼ ꓜꓯ ꓖꓳ ꓡꓱ ꓥ ꓪ꓿ ꓪꓴꓸ ꓔꓴ ꓢꓲ ꓠꓲ ꓠꓬꓲ ꓫꓵꓽ ꓕꓲ ꓫꓵꓽ ꓠꓽ ꓠꓲ ꓗꓹ ꓛꓲ ꓠꓲ ꓢ ꓫꓵꓽ ꓕꓲ ꓫꓵꓽ ꓠꓽ ꓠꓲ ꓢꓲ ꓡꓲ ꓟ꓾ ꓡꓲ ꓫꓵꓽ ꓕꓲ ꓫꓵꓽ ꓠꓽ ꓠꓲ ꓠꓲꓹ ꓟ ꓫꓵˍ ꓟ꓾ ꓥꓪ ꓫꓵꓽ ꓕꓲ ꓫꓵꓽ ꓠꓽ ꓠꓲ ꓙꓽ ꓗꓪ ꓟ꓾ ꓛꓳ ꓫꓵꓽ ꓕꓲ ꓫꓵꓽ ꓠꓽ ꓠꓲ ꓙꓵꓻ ꓫꓬꓻ ꓟ꓾ ꓦ ꓡꓱ ꓐꓳˍ ꓟ꓾ ꓠꓴ ꓠꓲꓹ ꓚꓲ ꓛꓬ ꓔꓯ ꓙꓵꓽ ꓘꓴˍ ꓟ ꓕꓱ ꓠꓬꓲ ꓫꓵꓽ ꓟ ꓠꓽ ꓠꓲ ꓠꓱꓸ ꓐꓯ ꓢꓴ ꓠꓯꓸꓼ ꓗꓪ ꓟꓽ ꓙꓳ꓿ ꓢꓲ ꓒꓽ ꓬꓰ-ꓢꓴ ꓙꓲ-ꓢꓴ ꓔꓯ ꓘꓴꓻ ꓣꓴ ꓟꓶ ꓢꓲ ꓠꓬꓲ ꓢꓲ ꓒꓽ ꓬꓰ-ꓢꓴ ꓙꓲ-ꓢꓴ ꓠꓯꓸꓼ ꓗꓪ ꓔꓬ ꓢꓴ ꓖꓳ ꓕꓲ ꓣꓳ ꓐꓱ ꓶˍ ꓡꓰ ꓬꓲ ꓖꓳ ꓡꓱ ꓓꓱꓼ ꓓꓳ ꓡ ꓟ ꓥ ꓪ꓿ ꓮ ꓡꓲ ꓗꓹ ꓢꓲ ꓐꓰ ꓕꓯ ꓠꓽ ꓠꓲ ꓕꓱ ꓟ ꓠꓽ ꓠꓲ ꓚꓴ ꓤ ꓚꓲ ꓛꓬ ꓠꓲꓹ ꓡꓶꓽ ꓗꓪ ꓐꓰ ꓓꓱꓼ ꓓꓳ ꓡ ꓟ ꓟꓽ ꓥ꓿ ꓢꓲꓽ ꓫꓬ ꓟ ꓦ ꓗꓪ ꓚꓳ ꓠꓲ ꓫꓬꓹ ꓦꓱ ꓖꓶˍ ꓟ ꓗꓪ ꓐꓰ ꓓꓱꓼ ꓓꓳ ꓡ ꓟ ꓢꓷꓹ ꓢꓷ ꓥ ꓪ꓿ ꓖꓳ ꓟ ꓑꓶꓸ ꓓꓴ ꓠꓬꓲ ꓕꓱ ꓟ ꓮꓽ ꓙꓵ ꓢꓴ ꓠꓯꓸꓼ ꓗꓪ ꓙꓳˍ ꓪꓴꓸ ꓡꓰ ꓟꓽ ꓥ꓿ ꓠꓱꓸ ꓐꓯ ꓢꓴ ꓠꓯꓸꓼ ꓗꓪ ꓠꓵꓻ ꓠꓲꓹ ꓙꓳˍ ꓐꓯ ꓖꓶ ꓠꓲ ꓢꓲ ꓒꓽ ꓬꓰ-ꓢꓴ ꓠꓯꓸꓼ ꓗꓪ ꓔꓬ ꓢꓲ ꓟꓶˍ ꓟ ꓠꓵꓻ ꓠꓲꓹ ꓖꓳ ꓕꓲ ꓫꓵꓽˍ ꓐꓰ ꓟꓽ ꓫꓱꓹ ꓡꓰ ꓘꓪ꓿ ꓬꓲꓼ ꓤ ꓠꓬꓲ ꓤ ꓐꓴ ꓖꓳ ꓟ ꓑꓶꓸ ꓓꓴ ꓠꓬꓲ ꓢꓲ ꓒꓽ ꓬꓰ-ꓢꓴ ꓠꓯꓸꓼ ꓗꓪ ꓔꓬ ꓕꓽ ꓣꓳ ꓔꓯ ꓬꓲ ꓢꓶꓽ ꓓꓱꓼ ꓝꓲ ꓠꓲꓹ ꓫꓵˍ ꓟ ꓠꓽ ꓕꓱ ꓟꓬ ꓫꓵꓽ ꓥ ꓐꓷ꓿ ꓖꓳ ꓟ ꓑꓶꓸ ꓓꓴ ꓣꓳ ꓠꓯꓸꓼ ꓗꓪ ꓠꓵꓻ ꓠꓲꓹ ꓐꓯˍ ꓟ ꓣꓳ ꓠꓯꓸꓼ ꓗꓪ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓽ ꓗꓪ ꓟ ꓙꓵꓻ ꓫꓬꓻ ꓟ ꓦ ꓡꓱ ꓐꓳˍ ꓟ ꓠꓴꓽ ꓠꓲꓹ ꓝꓮꓲ ꓬꓲ ꓟꓶ ꓗꓪ ꓚꓲ ꓛꓬ ꓔꓯ ꓙꓵꓽ ꓘꓴˍ ꓟ ꓕꓱ ꓟꓬ ꓫꓵꓽ ꓗꓪ ꓐꓰ ꓣꓳ ꓔꓯ ꓫꓬꓹ ꓦꓲ ꓖꓶ ꓔꓲ ꓫꓵꓽ ꓬꓲ ꓖꓳ ꓡꓱ ꓥ ꓐꓷ ꓥ ꓐꓯ ꓓꓴ ꓟ ꓑꓶꓸ ꓓꓴ ꓕꓱ ꓠꓬꓲ ꓫꓵꓽ ꓟ ꓣꓳ ꓠꓯꓸꓼ ꓗꓪ ꓙꓳˍ ꓥꓳ ꓐꓰ ꓥꓳ ꓡꓳꓸ ꓔ ꓣꓳ ꓧꓪꓽ ꓙꓳ ꓫꓵꓽ ꓙꓳ ꓢꓴ ꓥ ꓟ ꓑꓶꓸ ꓓꓴ ꓕꓱ ꓠꓬꓲ ꓫꓵꓽ ꓟ ꓣꓳ ꓠꓯꓸꓼ ꓗꓪ ꓟꓽ ꓙꓳ ꓡ ꓟ ꓖꓶ ꓪꓴꓸ ꓡꓰ ꓔ ꓪꓴꓸ ꓡꓰ ꓡ ꓐꓯˍ ꓟꓲ ꓣꓳ ꓠꓲꓹ ꓟ ꓙꓰ ꓓꓴ ꓟ ꓥ꓿ ꓢꓲ ꓪꓴ-ꓢ ꓕꓳ ꓶ ꓗꓪ ꓡꓰ ꓐꓯˍ ꓠꓴ ꓢꓯꓼ ꓐꓽˍ ꓟ ꓔꓯ ꓠꓽ ꓥ ꓙ ꓜꓲˍ ꓟ ꓪꓴꓸ ꓡꓰ ꓖꓶ ꓠꓲ ꓠꓴ ꓠꓲꓹ ꓟ ꓕꓽ ꓙꓰ ꓟ ꓕꓱ ꓡꓱ ꓐꓱ ꓫꓵꓽ꓿ ꓬꓲ-ꓢ-ꓬ ꓕꓳ ꓶ ꓗꓪ ꓐꓯ ꓓꓽ ꓧꓪ ꓠꓲ 50 ꓩꓴ ꓚꓲ ꓟ ꓠꓴ ꓠꓲꓹ ꓢꓯꓼ ꓕꓵꓼ ꓡꓯ ꓪꓴꓸ ꓕꓽ ꓠꓽ ꓠꓲ ꓥ ꓖꓶ ꓚꓵ ꓚꓵ ꓢꓯꓼ ꓕꓵꓼ ꓓꓴ ꓥ ꓕꓱ ꓡꓱ ꓐꓱ ꓫꓵꓽ꓿ ꓪꓴꓸ ꓟ ꓑꓶꓸ ꓓꓴ ꓥ ꓠꓽ ꓟꓽ ꓓꓻ ꓐꓯ ꓢꓲ ꓠꓲꓹ ꓟ ꓙꓰ ꓡꓰˍ ꓟ ꓟꓽ ꓥ꓿ ꓣꓳ ꓪꓴꓸ ꓡꓰ ꓢꓯꓼ ꓕꓵꓼ ꓕꓽ ꓠꓲ ꓪꓴ-ꓢ ꓣꓳ ꓔꓯ ꓬꓲꓼ ꓙꓳ ꓫꓵꓽ ꓬꓲ ꓖꓳ ꓡꓱ ꓥ ꓪ꓿ ꓖꓳ ꓟ ꓑꓶꓸ ꓓꓴ ꓠꓲ ꓡꓯꓼ ꓫꓵ ꓪꓽ ꓘꓴ ꓢꓲ ꓠꓬꓲ ꓕꓱ ꓠꓬꓲ ꓫꓵꓽ ꓟ ꓢꓷꓸ ꓢꓷ ꓣꓳ ꓠꓯꓸꓼ ꓗꓪ ꓓꓱꓼ ꓓꓳ ꓡ ꓠꓹ ꓟ ꓣꓳ ꓢꓯꓼ ꓕꓵꓼ ꓡꓯ ꓐꓯ ꓢꓲ ꓠꓲ ꓕꓱ ꓡꓱ ꓢꓯꓼ ꓖꓶ ꓠꓯꓼ ꓘꓳ ꓠꓲꓹ ꓫꓸ ꓥ ꓟꓳ꓿ ꓬꓳ-ꓦ ꓕꓳ ꓶ 15 ꓕꓱ 4 ꓝꓲ ꓗꓪ ꓥꓪ ꓠꓯꓸꓼ ꓗꓪ ꓔꓬ ꓥꓪ ꓟꓲ ꓠꓴ ꓪꓽ ꓠꓯꓸꓼ ꓗꓪ ꓔꓬ ꓥꓳ꓿ ꓬꓲ ꓚ ꓗꓪ ꓟ ꓠꓴ ꓞꓹ ꓟ ꓡꓯꓼ ꓗꓸ ꓠꓬ ꓬꓲ ꓚꓲ ꓛꓬ ꓡꓰ ꓬꓲ ꓢꓶ ꓓꓵ ꓡ ꓟ ꓗꓴ ꓟ ꓡꓰ ꓐꓰ ꓠꓴ ꓪꓽ ꓟꓲ ꓥꓪ ꓠꓯꓸꓼ ꓗꓪ ꓟ ꓔꓬ ꓠꓬ ꓬꓲ ꓢꓶ ꓓꓵ ꓡ ꓟ ꓗꓴ꓿ ꓕꓲ ꓗꓪ ꓠꓽ ꓠꓲ ꓣꓳ ꓓꓯ ꓡꓰ ꓕꓲ ꓘꓶ ꓐꓯ ꓖꓶ ꓦ ꓢꓲ ꓐꓴ ꓐꓯ ꓔ ꓬꓲ ꓢꓶ ꓓꓵ ꓓꓳ ꓡ ꓠꓹ ꓟ ꓙꓲˍ ꓟ ꓕꓱ ꓠꓬꓲ ꓫꓵꓽ ꓟ ꓬꓲ ꓢꓶ ꓟ ꓓꓵ ꓓꓳ ꓡ ꓠꓹ ꓟ ꓠꓽ ꓠꓲ ꓣꓳ ꓓꓯ ꓡꓰ ꓬꓲ ꓐꓯ ꓐꓴ ꓐꓯ ꓔꓯ ꓢꓲ ꓒꓽ ꓬꓰ-ꓢꓴ ꓠꓲ ꓥ ꓠꓯꓸꓼ ꓗꓪ ꓔꓬ ꓡꓰ ꓟ ꓪꓴꓸ ꓡꓰ ꓐꓱ ꓫꓵꓽ ꓠꓴ ꓪꓽ ꓥ ꓠꓯꓸꓼ ꓗꓪ ꓔꓬ ꓡ ꓕꓽ ꓢꓲ ꓥ ꓖꓶ ꓠꓲ ꓠꓴ ꓪꓽ ꓠꓯꓸꓼ ꓗꓪ ꓔꓬ ꓠꓲ ꓕꓱ ꓡꓱ ꓐꓱ ꓫꓵꓽ꓿ ꓠꓴ ꓪꓽ ꓥ ꓠꓯꓸꓼ ꓗꓪ ꓔꓬ ꓢꓲ ꓠꓬꓲ ꓥ ꓠꓴ ꓪꓽ ꓠꓯꓸꓼ ꓗꓪ ꓔꓲ ꓟꓽ ꓔꓬ ꓢꓲ ꓥꓳ ꓐꓯ ꓠꓽ ꓠꓲ ꓬꓲ ꓢꓶꓽ ꓕꓲ ꓟ ꓠꓽ ꓠꓲ ꓢꓲ ꓡꓯꓼ ꓗꓸ ꓟ ꓬꓲ ꓜꓲꓽ ꓟ ꓓꓯ ꓟꓽ ꓠꓳꓼ ꓞꓹ ꓕꓽ ꓬꓲ ꓜꓲꓽ ꓟ ꓓꓯ ꓟꓽ ꓜꓳ ꓠꓬꓹ ꓕꓽ ꓬꓲ ꓟꓽ ꓢꓶꓽ ꓟꓽ ꓓꓱꓼ ꓡ ꓪ ꓡꓰ ꓠꓴ ꓪꓽ ꓖꓶ ꓓꓱꓼ ꓡ ꓟꓽ ꓐ ꓡ ꓢꓲ ꓟ ꓕꓱ ꓡꓱ ꓐꓱ ꓫꓵꓽ꓿ ꓳ ꓟ ꓑꓶꓸ ꓓꓴ ꓢꓲ ꓠꓲ ꓢꓲ ꓒꓽ ꓢꓲ ꓒꓽ ꓘꓴ ꓓꓰ ꓖꓼ ꓟꓽ ꓡꓳꓻ ꓓꓴ ꓟ ꓪꓴꓸ ꓘꓴ ꓚꓳ ꓗꓷ ꓣꓳ ꓫꓵꓽ ꓟꓳ ꓪꓴꓸ ꓡꓰ ꓘꓴ ꓚꓳ ꓗꓷ ꓣꓳ ꓫꓵꓽ ꓥ ꓪꓽ ꓟꓳ꓿ ꓳ ꓟ ꓑꓶꓸ ꓓꓴ ꓠꓲ ꓮ ꓡꓲ ꓥ ꓪꓽ ꓐꓯ ꓕꓽ ꓠꓽ ꓠꓲ ꓣꓳ ꓠꓽ ꓠꓲ ꓬꓲ ꓢꓶꓽ ꓓꓱꓼ ꓓꓳ ꓡ ꓠꓹ ꓟ ꓟꓳ꓾ ꓬꓲ ꓢꓶꓽ ꓓꓱꓼ ꓓꓳ ꓡ ꓠꓹ ꓟ ꓠꓽ ꓠꓲ ꓢꓲ ꓒꓽ ꓘꓴ ꓟ ꓡꓰ ꓟꓽ ꓥ꓾ ꓢꓲ ꓒꓽ ꓠꓯꓸꓼ ꓗꓪ ꓔꓬ ꓢꓲ ꓢꓲ ꓒꓽ ꓖꓶ ꓠꓲ ꓣꓳ ꓠꓯꓸꓼ ꓗꓪ ꓔꓬ ꓝꓲ ꓠꓽ ꓔ ꓖꓳ ꓕꓽ ꓢꓲ ꓠꓬꓲ ꓬꓲ ꓢꓶꓽ ꓓꓱꓼ ꓓꓳ ꓡ ꓟ ꓬꓲ ꓖꓳ ꓡꓱ ꓥ ꓪ ꓐꓯ ꓓꓴ ꓟ ꓟꓳ꓿ ꓳ ꓟ ꓑꓶꓸ ꓓꓴ ꓠꓲ ꓟꓸ ꓟꓲ ꓕꓱ ꓕꓲ ꓝꓲ ꓟ ꓗꓪ ꓙꓳ ꓣꓳ ꓬꓰ ꓠ ꓠꓬꓲ ꓔꓯ ꓬꓲ ꓢꓶꓽ ꓓꓱꓼ ꓓꓳ ꓡ ꓠꓹ ꓟ ꓐꓱ ꓶ ꓣꓳ ꓮ ꓡꓲ ꓠ ꓔ ꓐꓷ ꓬꓲ ꓪꓴꓸ ꓕꓲ ꓫꓵꓽ ꓠꓽ ꓠꓲ ꓬꓰ-ꓢꓴ ꓔꓯ ꓝꓸ ꓡꓯꓽ ꓘꓳ ꓔꓬ ꓠ ꓬꓲ ꓖꓳ ꓡꓱ ꓔ ꓥ꓿ ꓬꓰ-ꓢꓴ ꓔꓯ ꓙꓻ ꓡꓯꓽ ꓘꓳˍ ꓟ꓾ ꓬꓰ-ꓢꓴ ꓔꓯ ꓙꓵꓽˍ ꓟ꓾ ꓬꓰ-ꓢꓴ ꓔꓯ ꓥꓳ ꓡꓳꓸˍ ꓟ ꓕꓽ ꓠꓽ ꓗꓷ꓿ ꓬꓲ ꓪꓴꓸ ꓕꓲ ꓫꓵꓽ ꓠꓬꓲ ꓫꓵꓽ ꓕꓲ ꓫꓵꓽ ꓠꓬꓲ ꓬꓰ-ꓢꓴ ꓔꓯ ꓪꓽ ꓪꓴꓽ ꓘꓳ ꓠ ꓔ ꓮ ꓕꓽ ꓖꓶ ꓠꓲ ꓬꓲ ꓢꓶꓽ ꓓꓱꓼ ꓡ ꓠꓹ ꓟ ꓐꓱ ꓶ꓾ ꓮ ꓕꓽ ꓖꓶ ꓠꓲ ꓙꓵꓽˍ ꓟ ꓒꓬꓱꓼ ꓡ ꓠꓹ ꓟ ꓐꓱ ꓶ꓾ ꓚꓲ ꓛꓬ ꓔꓯ ꓪꓽ ꓪꓴꓽ ꓘꓳˍ ꓟ ꓟꓽ ꓥ꓾ ꓪꓴ-ꓢ ꓔꓯ ꓪꓽ ꓪꓴꓽ ꓘꓳ ꓢꓲ ꓐꓹ ꓐꓽꓳ ꓥ ꓠꓽ ꓟꓽ ꓐ ꓡ ꓠꓹ ꓟ ꓕꓱ ꓫꓵꓽ ꓟ ꓥꓪ ꓠꓯꓸꓼ ꓗꓪ ꓙꓳ ꓡ ꓝꓲ꓾ ꓖꓳ ꓫꓵꓽ ꓟ ꓖꓶ ꓥ ꓠꓯꓸꓼ ꓗꓪ ꓙꓳ ꓡ ꓝꓲ꓾ ꓙꓵꓽˍ ꓟ ꓬꓲ ꓢꓶꓽ ꓕꓱ ꓟꓬ ꓫꓵꓽ ꓟ ꓥꓪ ꓠꓯꓸꓼ ꓗꓪ ꓓꓱꓼ ꓓꓳ ꓡ ꓝꓲ ꓐꓰ ꓕꓱ ꓡꓱ ꓐꓯ ꓢꓲ ꓠꓬꓲ ꓬꓰ-ꓢꓴ ꓔꓯ ꓪꓽ ꓪꓴꓽ ꓘꓳ ꓢꓲ ꓠꓬꓲ ꓟꓳ ꓬꓰ-ꓢꓴ ꓔꓯ ꓥꓳ ꓡꓳꓸ ꓢꓲ ꓢꓯꓸ ꓔꓬ ꓠꓹ ꓟ ꓮꓽ ꓘꓶꓸ ꓣꓳ ꓚꓬꓹ ꓐꓷ ꓥ꓿ ꓢ ꓫꓵꓽ ꓕꓲ ꓫꓵꓽ ꓬꓰ-ꓢꓴ ꓠꓯꓸꓼ ꓗꓪ ꓮ ꓕꓯꓽ ꓟꓲ ꓔꓬ ꓠ ꓗꓹ ꓥ꓿ ꓬꓰ-ꓢꓴ ꓠꓯꓸꓼ ꓗꓪ ꓔꓬ ꓕꓯ ꓢꓲ ꓬꓰ-ꓢꓴˍ ꓟꓲ ꓣꓳ ꓠꓯꓸꓼ ꓗꓪ ꓔꓬ ꓡ ꓢꓲ ꓠꓬꓲ ꓖꓳ ꓕꓯ ꓢꓲ ꓠꓬꓲ ꓬꓲ ꓢꓶꓽ ꓓꓱꓼ ꓓꓳ ꓡ ꓓꓴ ꓬꓲ ꓖꓳ ꓡꓱ ꓥ ꓪ ꓐꓳ ꓖꓳ ꓟ ꓑꓶꓸ ꓓꓴ ꓮꓽ ꓘꓶꓸ ꓠꓲꓹ ꓗꓪ ꓫꓵ ꓓꓴ ꓕꓲ ꓡꓰ ꓙꓳˍ ꓥ ꓐꓯ ꓓꓴ ꓟ ꓟꓳ꓿ ꓪ ꓟ ꓑꓶꓸ ꓓꓴ ꓠꓲ ꓣꓳ ꓠꓽ ꓠꓲ ꓮ ꓡꓲ ꓥ ꓪ ꓐꓯ ꓔꓯ ꓢꓲ ꓒꓽ ꓬꓰ-ꓢꓴ ꓙꓲ-ꓢꓴ ꓠꓽ ꓠꓲ ꓣꓳ ꓔꓯ ꓙꓲˍ ꓟ ꓬꓲ ꓢꓶꓽ ꓓꓱꓼ ꓝꓲ ꓠꓹ ꓟ ꓪꓴ-ꓢ ꓬꓲ ꓠꓲꓹ ꓡꓶꓽ ꓣꓳ ꓐꓱ ꓶ ꓕꓲ ꓡꓰ ꓙꓳ ꓫꓵꓽ ꓥ ꓐꓷ ꓥ ꓐꓯ ꓓꓴ ꓟ꓿ ꓮ ꓟ ꓑꓶꓸ ꓓꓴ ꓬꓲ ꓟꓶꓽ ꓕꓲ ꓟ ꓗꓪ ꓖꓬ ꓥꓳ ꓟꓳ꓿ ꓙꓲˍ ꓟ ꓗꓪ ꓙꓲˍ ꓟ ꓟꓲꓽ ꓗꓪ ꓪꓴꓽ ꓡ ꓟꓴ ꓡ ꓝꓲ ꓠꓲꓹ ꓫꓵˍ ꓟ ꓟꓳ꓿ ꓬꓲ ꓢꓶꓽ ꓖꓳ ꓟꓬ ꓫꓵꓽ ꓟ ꓙꓳ ꓡ ꓕꓽ ꓠꓽ ꓠꓲ ꓖꓳ ꓟꓬ ꓫꓵꓽ ꓟ ꓔꓯ ꓣꓳ ꓣꓱꓽ ꓢꓲ ꓠꓬꓲ ꓙꓲˍ ꓟ ꓟꓲꓽ ꓗꓪ ꓕꓲ ꓧꓶꓸ ꓣꓳ ꓔꓯ ꓪꓴꓽ ꓡ ꓟꓴ ꓡ ꓝꓲ ꓠꓲꓹ ꓫꓵˍ ꓐꓷˍ꓿ ꓬꓲ ꓢꓶꓽ ꓟ ꓓꓱꓼ ꓓꓳ ꓡꓳ ꓐꓯ ꓕꓽ ꓣꓳ ꓐꓱ ꓶ ꓛ ꓦ ꓟ ꓓꓰꓽ ꓟ ꓥ ꓟꓳ꓿ ꓣꓳ ꓗꓪ ꓚꓳ ꓖꓶ ꓠꓲꓹ ꓠꓱꓸ ꓐꓯꓼ ꓢꓴ ꓔꓯ ꓕꓱ ꓡꓱ ꓖꓶ ꓜꓽˍ ꓟ ꓥꓳ ꓡꓯ꓿ ꓠꓱꓸ ꓐꓯꓼ ꓢꓴ ꓔꓯ ꓕꓱ ꓡꓱ ꓐꓱ ꓖꓶˍ ꓟ ꓣꓳ ꓠꓯꓸꓼ ꓗꓪ ꓬꓲ ꓢꓶꓽ ꓓꓱꓼ ꓓꓳ ꓡ ꓟ ꓮꓽ ꓘꓶꓸ ꓛꓲ ꓟꓲˍ ꓟ ꓟꓳ꓿ ꓮꓲ ꓠꓲꓹ ꓛꓲ ꓙꓳ ꓙꓳꓽ ꓟꓽ ꓗꓷ ꓠꓲ ꓮꓽ ꓘꓶꓸ ꓛꓲ ꓟꓲˍ ꓟ ꓢꓶꓹ ꓢꓶ ꓒꓬꓱꓼ ꓡ ꓠꓹ ꓟ ꓐꓱ ꓶ ꓠꓽ ꓠꓲ ꓣꓳ ꓔꓯ ꓙꓲˍ ꓟ ꓟꓲꓽ ꓗꓪ ꓪꓴꓽ ꓡ ꓝꓲ ꓠꓲꓹ ꓫꓵꓽ ꓫꓵ ꓬꓲ ꓖꓳ ꓡꓱ ꓥ ꓐꓷ ꓥ꓿ ꓬꓲ-ꓩꓴ-ꓢꓳ ꓔꓳ ꓶ 2 ꓕꓱ 10 ꓝꓲ ꓗꓪ ꓮ ꓡꓲꓳ ꓐꓯ ꓠꓬꓲ ꓣꓳ ꓠꓽ ꓬꓲ ꓡꓯꓼ ꓟꓲꓽ ꓥ ꓢꓲ ꓙꓲˍ ꓟ ꓟꓲꓽ ꓗꓪ ꓬꓰ ꓠꓹ ꓟ ꓙꓲ-ꓢꓴ ꓬꓰ-ꓢꓴ ꓠꓯꓸꓼ ꓗꓪ ꓚꓰꓺ ꓔ ꓟ ꓥ ꓡꓳ꓿ ꓙꓲˍ ꓟ ꓟꓲꓽ ꓕꓱ ꓟ ꓗꓪ ꓣꓳ ꓚ ꓠꓹ ꓟ ꓪꓴ-ꓢ ꓠꓬꓲ ꓧꓶꓸ ꓕꓯˍ ꓡꓰ ꓣꓳ ꓐꓱ ꓶ ꓙꓽ ꓖꓶ ꓔ ꓡꓳ꓿ ꓮꓽ ꓘꓶꓸ ꓠꓲꓹ ꓗꓪ ꓫꓵꓽ ꓓꓴ ꓢꓲ ꓒꓽ ꓠꓯꓸꓼ ꓗꓪ ꓕꓱ ꓡꓰ ꓙꓳˍ ꓥ꓿ ꓕꓱ ꓗꓪ ꓬꓲ-ꓩꓴ-ꓢꓳ ꓕꓳ ꓶ ꓗꓪ ꓐꓯ ꓓꓽ ꓣꓳ ꓮꓽ ꓙꓵ ꓢꓴ ꓔꓯ ꓠꓽ ꓠꓬꓲꓸ ꓠꓬꓲ ꓣꓳ ꓕꓱ ꓗꓪ ꓜꓲꓼ ꓔꓬ ꓢꓴ ꓟꓳ꓾ ꓠꓬꓲꓸ ꓠꓬꓲ ꓣꓳ ꓕꓱ ꓗꓪ ꓠ ꓠꓹ ꓔꓬ ꓢꓴ ꓕꓲ ꓣꓳ ꓡꓰ ꓕꓲ ꓣꓳ ꓮꓽ ꓙꓵ ꓢꓴ ꓔꓯ ꓠꓽ ꓟꓲ ꓟꓲ ꓕꓱ ꓕꓲ ꓙꓵꓹ ꓟ ꓗꓪ ꓠꓴ ꓪꓽ ꓕꓲ ꓠꓬ ꓣꓳ ꓕꓲ ꓡꓰ ꓜꓲꓼ ꓡ ꓢꓲ ꓥ ꓔꓯ ꓖꓶ ꓠꓲ ꓕꓱ ꓗꓪ ꓦꓰꓼ ꓢꓲ ꓠꓬꓲ ꓪꓴ-ꓢ ꓐꓯ ꓘꓶ ꓕꓱ ꓡꓱ ꓐꓯ ꓖꓶ ꓠꓹ ꓟ ꓠꓽ ꓕꓲ ꓦ ꓟ ꓘꓴꓽ ꓗꓪ ꓞꓹ ꓒꓲꓼ ꓡꓳ ꓫꓵꓽ ꓟ ꓥ ꓐꓷ ꓡꓯ ꓟꓳ꓿ ꓦꓯꓼ ꓠꓬꓲ ꓕꓱ ꓕꓲ ꓠꓬꓲ ꓕꓱ ꓕꓲ ꓙꓵꓹ ꓕꓱ ꓕꓲ ꓟꓵꓽ ꓗꓪ ꓟꓳ ꓕꓱ ꓕꓲ ꓔꓶꓸ ꓗꓪ ꓐꓰ ꓪꓴ-ꓢ ꓐꓯ ꓘꓶ ꓕꓱ ꓟ ꓠꓴ ꓪꓽ ꓓꓯ ꓖꓶ ꓕꓱ ꓡꓱ ꓐꓯ ꓖꓶ ꓪ ꓢꓲ ꓠꓬꓲ ꓠꓴ ꓪꓽ ꓖꓶ ꓠꓲ ꓕꓱ ꓡꓱ ꓠ ꓠꓹ ꓪ ꓠꓹ ꓟ ꓐꓱ ꓶ ꓕꓱ ꓟ ꓠꓽ ꓪꓴ-ꓢ ꓡꓰ ꓟꓵꓽ ꓚꓰꓼ ꓟꓲ ꓟ ꓚꓰꓼ ꓕꓯ ꓡꓰ ꓙꓽ ꓖꓶ ꓔ ꓢꓲ ꓠꓬꓲ ꓬꓲ ꓡꓯꓼ ꓟꓲꓽ ꓠꓯꓸꓼ ꓗꓪ ꓕꓱ ꓡꓱ ꓓꓻ ꓫꓵꓽ ꓕꓱ ꓡꓱ ꓥ ꓐꓷˍ꓿ ꓖꓳ ꓟ ꓑꓶꓸ ꓓꓴ ꓠꓲ ꓕꓱ ꓗꓪ ꓮꓽ ꓘꓶꓸ ꓠꓲꓹ ꓗꓪ ꓫꓵꓽ ꓓꓴ ꓬꓲ ꓖꓳ ꓡꓱ ꓙꓳˍ꓿ ꓣꓳ ꓕꓱ ꓡꓱ ꓬꓰˍ ꓟ ꓠꓽ ꓠꓲ ꓙꓲ-ꓢꓴ ꓠꓯꓸꓼ ꓗꓪ ꓥꓳ ꓠꓯ ꓪꓴ-ꓢ ꓬꓲ ꓠꓲꓹ ꓡꓶꓽ ꓬꓲ ꓖꓳ ꓡꓱ ꓥ ꓪ ꓐꓱ ꓫꓵꓽ ꓪꓴꓸ ꓡꓰ ꓢꓲ ꓠꓬꓲ ꓣꓳ ꓠꓽ ꓠꓲ ꓕꓱ ꓡꓱ ꓬꓰ ꓢꓲ ꓠꓬꓲ ꓬꓲ ꓙ ꓖꓴ ꓠꓯꓸꓼ ꓗꓪ ꓚ ꓢꓲ ꓠꓬꓲ ꓙꓲˍ ꓟ ꓠꓯꓸꓼ ꓗꓪ ꓪꓴꓽ ꓡ ꓠꓹ ꓟ ꓪꓴ-ꓢ ꓬꓲ ꓠꓲꓹ ꓡꓶꓽ ꓥ ꓪ ꓐꓯ ꓓꓴ ꓟ ꓬꓲ-ꓩꓴ-ꓢꓳ ꓕꓳ ꓶ ꓗꓪ ꓥ ꓟꓲ ꓕꓱ ꓡꓱ ꓐꓯ ꓖꓶ ꓔꓳꓸ ꓫꓵꓽ ꓬꓲ ꓖꓳ ꓡꓱ ꓥ ꓐꓷ ꓥ ꓟꓳ꓿ ꓪꓴꓸ ꓟ ꓑꓶꓸ ꓓꓴ ꓠꓲ ꓣꓳ ꓠꓽ ꓠꓲ ꓮ ꓕꓯ ꓥ ꓟꓲ ꓙꓲˍ ꓟ ꓟꓲꓽ ꓬꓰˍ ꓟ ꓗꓪ ꓠꓲꓹ ꓟ ꓕꓽ ꓙꓬ ꓡꓰ ꓙꓲˍ ꓟ ꓟꓲꓽ ꓬꓰˍ ꓟ ꓗꓪ ꓮ ꓕꓯˍ ꓟꓲ ꓢꓯꓼ ꓕꓵꓼ ꓢꓲ ꓠꓬꓲ ꓪꓴꓽ ꓟꓴ ꓡ ꓠꓹ ꓟ ꓬꓲ ꓖꓳ ꓡꓱ ꓢꓯꓼ ꓕꓵꓼ ꓡꓯ ꓐꓯ ꓓꓴ ꓕꓲ ꓘꓶꓽ ꓟ ꓖꓳ ꓡꓱ ꓢꓯꓼ ꓖꓶ ꓠꓲꓹ ꓫꓵˍ ꓥ꓿ ꓙꓲˍ ꓟ ꓟꓲꓽ ꓬꓰˍ ꓟ ꓗꓪ ꓕꓲ ꓖ ꓕꓲ ꓧꓪꓹ ꓧꓪ ꓣꓳ ꓧꓪ ꓗꓳꓸ ꓓꓵ ꓠꓲꓹ ꓡꓶꓽ ꓑꓶꓸ ꓓꓴ ꓥꓳ ꓡꓯ ꓧꓪ ꓗꓳꓸ ꓓꓵ ꓓꓵꓽ ꓙ ꓟꓬꓽ ꓚꓱꓹ ꓑꓶꓸ ꓓꓴ ꓠꓲꓹ ꓟ ꓙꓬ ꓡꓰˍ ꓟ ꓖꓶ ꓬꓲ ꓖꓳ ꓡꓱ ꓙꓳˍ ꓥꓳ꓿ ꓣꓳ ꓙꓳ ꓐ ꓡ ꓥꓳ꓿ ꓧꓪ ꓙꓳ ꓫꓵꓽ ꓙꓳ ꓢꓴ ꓥ ꓟ ꓑꓶꓸ ꓓꓴ ꓖꓳ ꓡꓱ ꓡ ꓐꓯˍ ꓟꓲ ꓣꓳ ꓓꓵꓽ ꓙ ꓠ ꓔ ꓓꓴ ꓟ ꓠꓽ ꓠꓲ ꓕꓱ ꓟ ꓠꓽ ꓠꓲ ꓟꓲ ꓟꓲ ꓢꓲ ꓢꓯꓼ ꓕꓵꓼ ꓫꓵꓽ ꓟ ꓥ꓾ ꓮꓽ ꓟꓲ ꓫꓵꓽ ꓟꓲ ꓓꓽ ꓢꓯꓼ ꓕꓵꓼ ꓪꓴꓸ ꓔꓴ ꓡꓳꓹ ꓫꓵꓽ ꓟ ꓥ꓿ ꓪꓴ-ꓢ ꓠꓲ ꓠꓽ ꓠꓲ ꓥ ꓓꓯ ꓬꓲ ꓚꓰ ꓬꓲ ꓪꓴꓸ ꓗꓪ ꓚꓳꓹ ꓡꓰ ꓬꓲ ꓡꓯꓼ ꓟꓲꓽ ꓥ ꓢꓲ ꓠꓲ ꓥ ꓓꓯ ꓠꓽ ꓠꓲ ꓕꓲ ꓡꓲ ꓬꓲ ꓝꓲˍ ꓐꓰ ꓠꓲ ꓙꓽ ꓖꓶ ꓦꓴ ꓫꓵꓽ ꓥ ꓪ ꓐꓰ ꓢꓲ ꓣꓳ ꓠꓲꓹ ꓟ ꓟ ꓓꓯ ꓪꓴ-ꓢ ꓐꓯ ꓘꓶ ꓕꓲ ꓟ ꓗꓪ ꓚꓳ ꓮ ꓕꓯˍ ꓟꓲ ꓧꓪꓸ ꓛꓲ ꓓꓵꓽ ꓙ ꓡ ꓝꓲ ꓢꓲ ꓠꓬꓲ ꓣꓳ ꓢꓯꓼ ꓕꓵꓼ ꓔꓬ ꓠ ꓔꓳꓹ ꓫꓵꓽ ꓥ ꓐꓷ꓿ ꓣꓳ ꓕꓱ ꓡꓱ ꓢꓯꓼ ꓕꓵꓼˍ ꓟ ꓢꓯꓼ ꓕꓵꓼ ꓡ ꓠꓹ ꓟ ꓠꓽ ꓠꓲ ꓪꓴ-ꓢ ꓬꓲ ꓠꓲꓹ ꓡꓶꓽ ꓥ ꓐꓷˍ ꓐꓰ ꓢꓲ ꓠꓲ ꓕꓲ ꓓꓵ ꓪꓴ-ꓢ ꓐꓯ ꓘꓶ ꓗꓪ ꓠꓹ ꓕꓯ ꓮꓽ ꓗꓷ ꓠꓲꓹ ꓗꓪ ꓫꓵꓽ ꓓꓴ ꓕꓲ ꓓꓰ ꓙꓳ ꓫꓵꓽ ꓠꓯ ꓥꓳ ꓡꓯ꓿ ꓪꓴꓸ ꓟ ꓑꓶꓸ ꓓꓴ ꓠꓲ ꓮ ꓟꓶ ꓝꓸ ꓢꓲ ꓠꓬꓲ ꓪꓴꓸ ꓡꓰ ꓔꓲ ꓠꓲ ꓙꓳˍ ꓢꓲ ꓥ ꓥꓳ ꓡꓰ ꓕꓲ ꓢꓯꓸ ꓤ꓿ ꓟ-ꓕꓲ-ꓔꓴ ꓶ 5 ꓕꓱ 14 ꓝꓲ 16 ꓝꓲ ꓗꓪ ꓵ ꓩꓴ ꓡ ꓠꓲ ꓠꓴ ꓪꓽ ꓠꓬ ꓟꓲ ꓠꓯ ꓠꓬꓲ ꓟꓳꓻ ꓓꓴ ꓥ ꓡꓳ꓿ ꓪꓽ ꓚꓲ ꓗꓪ ꓔꓶ ꓔ ꓟ ꓡꓳ ꓒꓱ ꓔꓯ ꓠꓬ ꓚꓵ ꓔ ꓟꓽ ꓐ ꓡ꓿ ꓝꓮꓲ ꓟꓬ ꓡꓴ ꓟꓬ ꓢꓲ ꓡꓳ ꓡꓲ ꓝꓴ ꓔ ꓢꓴ ꓟꓽ ꓙꓳ꓿ ꓟꓬ ꓡꓴ ꓕꓲ ꓗꓪ ꓗꓷ ꓔ ꓥꓳ꓿ ꓖꓳ ꓡꓱ ꓢꓲ ꓦꓲ ꓗꓪ ꓔꓬ ꓢꓴ ꓮꓽ ꓚꓵ ꓓꓯ ꓣꓳ ꓖꓶ ꓡ ꓥꓳ꓿ ꓖꓳ ꓟ ꓡꓰ ꓐꓰ ꓞꓳ ꓤ ꓠꓬ ꓠꓴ ꓪꓽ ꓙꓲˍ ꓟ ꓬꓰˍ ꓟ ꓔꓯ ꓟꓳꓻ ꓢꓲ ꓟꓴꓽ ꓗꓪ ꓗꓪ ꓔꓬ ꓟ ꓠꓴ ꓪꓽ ꓐꓹ ꓐ ꓔꓯ ꓟꓲ ꓓꓳꓽ ꓖꓶ ꓠꓹ ꓟ ꓠꓴ ꓪꓽ ꓠꓬ ꓠꓴ ꓪꓽ ꓠꓬꓲ ꓟꓳꓻ ꓓꓴ ꓠꓬ ꓬꓲ ꓪꓽ ꓟꓲꓽ ꓙꓬ ꓗꓪ ꓣꓳ ꓖꓶ꓿ ꓕꓱ ꓗꓪ ꓠꓽ ꓠꓲ ꓣꓳ ꓔꓯ ꓮ ꓡꓲ ꓐꓯ ꓐꓯ ꓔꓯ ꓣꓳ ꓔꓯ ꓙꓲˍ ꓟ ꓟꓲ ꓮ ꓡꓲ ꓬꓰ ꓠ ꓗꓹ ꓟ ꓣꓳ ꓔꓯ ꓣꓳ ꓠꓽ ꓠꓲ ꓙꓲˍ ꓟ ꓟꓲ ꓗꓪ ꓪꓴ-ꓢ ꓣꓳ ꓔꓯ ꓮ ꓡꓲ ꓛꓲ ꓢꓯꓼ ꓕꓵꓼ ꓝꓲ ꓠꓲ ꓢꓯꓼ ꓕꓵꓼ ꓝꓲ ꓠꓲ ꓫꓬꓹ ꓐꓷˍ ꓐꓯ ꓓꓴ ꓟ ꓕꓲ ꓗꓪ ꓐꓳ ꓶ ꓔꓳ ꓫꓵꓽ ꓬꓰ ꓖꓳ ꓡꓱ ꓥ ꓐꓷˍ꓿ ꓣꓳ ꓔꓯ ꓠꓽ ꓠꓲ ꓮ ꓡꓲ ꓫꓱꓽ ꓕꓲ ꓫꓵꓽ ꓔꓯ ꓔꓯꓺ ꓔ ꓐꓯ ꓕꓯ ꓠꓽ ꓠꓲ ꓣꓳ ꓔꓯ ꓠꓽ ꓠꓲ ꓠꓬꓲ ꓟꓳꓻ ꓓꓴ ꓔꓯ ꓔꓯꓺ ꓔ ꓥ꓿ ꓪꓽ ꓚꓲ ꓗꓪ ꓔꓶ ꓔ ꓟ ꓡꓳ ꓒꓱ ꓔꓯ ꓠꓽ ꓠꓲ ꓕꓱ ꓡꓱ ꓑꓲꓸ ꓗꓷ ꓟꓽ ꓐ ꓡ ꓟ ꓡꓲ ꓐꓰ ꓔꓲ ꓠꓲ ꓣꓳ ꓔꓯ ꓖꓶ ꓠꓲꓹ ꓡꓰ ꓔꓶ ꓔꓳ ꓫꓵꓽ ꓥ ꓪ꓿ ꓪꓴꓸ ꓡꓰ ꓐꓱ ꓫꓵꓽ ꓮ ꓓꓽ ꓢꓲ ꓠꓬꓲ ꓟꓬ ꓡꓴ ꓟꓬ ꓦ ꓢꓲ ꓠꓬꓲ ꓥꓳ ꓡꓰ ꓪꓴꓸ ꓟ ꓔꓯ ꓕꓲ ꓡꓰ ꓑꓲꓸ ꓦ ꓢꓴ ꓟꓽ ꓙꓳ꓿ ꓪꓴꓸ ꓟ ꓔꓯ ꓠꓽ ꓠꓲ ꓕꓲ ꓡꓰ ꓣꓴ ꓮꓽ ꓝꓲ ꓦꓲ ꓗꓪ ꓔꓬ ꓢꓴ ꓮꓽ ꓙꓵ ꓢꓴ ꓔꓯ ꓣꓳ ꓖꓶ ꓠꓹ ꓟ ꓐꓱ ꓶ ꓖꓳ ꓡꓱ ꓙꓲ ꓖꓴ ꓙꓳ ꓟ ꓬꓲ ꓓꓴ ꓥ ꓪ꓿ ꓖꓳ ꓟ ꓡꓰ ꓐꓰ ꓔꓲ ꓠꓲ ꓠꓴ ꓪꓽ ꓓꓯ ꓖꓶ ꓠꓲ ꓪꓴꓸ ꓡꓰ ꓔꓲ ꓥꓳ ꓪꓴꓸ ꓡꓰ ꓐꓱ ꓫꓵꓽ ꓪꓴ-ꓢ ꓠꓲ ꓟꓳ ꓖꓳ ꓟ ꓡꓰ ꓐꓰ ꓮ ꓡꓲ ꓥ ꓪ ꓐꓯ ꓕꓯ ꓠꓽ ꓠꓲ ꓠꓬꓲ ꓟꓳꓻ ꓓꓴ ꓔꓯ ꓮꓽ ꓙꓵ ꓢꓴ ꓡꓳꓸ ꓟꓳˍ ꓟ ꓐꓰ ꓪꓽ ꓚꓲ ꓗꓪ ꓔꓶ ꓔ ꓟ ꓡꓳ ꓒꓱ ꓔꓯ ꓮꓽ ꓙꓵ ꓢꓴ ꓡꓳꓸ ꓟꓳˍ ꓟ ꓐꓰ ꓕꓲ ꓡꓰ ꓣꓳ ꓙꓲˍ ꓟ ꓬꓰˍ ꓟ ꓔꓯ ꓢꓴ ꓟꓳꓻ ꓢꓲ ꓠꓬꓲ ꓪꓴ-ꓢ ꓔꓯ ꓟꓲ ꓓꓳꓽ ꓖꓶ ꓓꓴ ꓙꓳ ꓠꓹ ꓟ ꓠꓽ ꓠꓲ ꓣꓳ ꓠꓽ ꓠꓲ ꓮ ꓕꓯ ꓖꓶ ꓠꓲ ꓙꓲˍ ꓟ ꓟꓲꓽ ꓗꓪ ꓪꓴꓽ ꓡ ꓝꓲ ꓠ ꓔ ꓥ ꓐꓯ ꓓꓴ ꓕꓱ ꓕꓲ ꓟ ꓠꓽ ꓠꓲ ꓪꓴ-ꓢ ꓠꓲꓹ ꓡꓶꓽ ꓢꓪ ꓟ ꓗꓪ ꓬꓲ ꓪꓴꓸ ꓬꓲ ꓟꓶꓽ ꓕꓲ ꓟꓶꓽ ꓬꓲ ꓟꓶꓽ ꓕꓲ ꓟꓽ ꓟ ꓟꓳ ꓮ ꓖꓳ ꓡꓱ ꓗꓷ ꓣꓳ ꓫꓵꓽ ꓥ ꓪ꓿ ꓠꓯꓹ ꓟ ꓑꓶꓸ ꓓꓴ ꓠꓲ ꓙꓲˍ ꓟ ꓟꓲꓽ ꓐꓯ ꓕꓽ ꓣꓳ ꓮ ꓡꓲ ꓫꓵꓽ ꓔꓯ ꓐꓯ ꓡꓯ ꓐꓯ ꓟꓳ ꓙꓲˍ ꓟ ꓟꓲꓽ ꓐꓯ ꓕꓯ ꓣꓳ ꓮ ꓡꓲ ꓫꓵꓽ ꓔꓯ ꓐꓯ ꓡꓰ ꓐꓯ꓾ ꓠꓬꓲꓸ ꓠꓬꓲ ꓣꓳ ꓮꓽ ꓟꓬꓹ ꓫꓵꓽ ꓗꓪ ꓢꓯꓼ ꓕꓵꓼ ꓔꓬ ꓥꓳ ꓟꓳ꓿ ꓠꓱꓸ ꓐꓯꓼ ꓬꓲ ꓐꓽ ꓬꓲ ꓙꓲ ꓗꓪ ꓟ ꓐꓯ꓾ ꓠꓬꓲꓸ ꓠꓬꓲ ꓣꓳ ꓘꓴ ꓜꓲ ꓞꓳ ꓘꓴꓽ ꓗꓪ ꓓꓰꓽ ꓐꓯ ꓠꓬꓲ ꓡꓰ ꓟꓳ꓿ ꓘꓴ ꓜꓲ ꓞꓳ ꓠꓯꓸꓼ ꓗꓪ ꓟꓳ ꓡꓰ ꓪꓴꓽ ꓡ ꓟꓴ ꓡ ꓟ꓾ ꓦ ꓠꓯꓸꓼ ꓗꓪ ꓪꓴꓽ ꓟꓴ ꓡ ꓟ꓾ ꓦ ꓗꓪ ꓢꓯꓼ ꓙꓳ ꓡ ꓟ ꓕꓲ ꓟ ꓖꓶ ꓠꓲ ꓮꓽ ꓘꓶꓸ ꓗꓹ ꓛꓲ ꓓꓴ ꓥ ꓢꓲ ꓙꓲˍ ꓟ ꓟꓲꓽ ꓗꓪ ꓪꓴꓽ ꓡ ꓟ ꓕꓲ ꓫꓵꓽ ꓔꓲ ꓥ ꓪ ꓟꓳ꓿ ꓕꓲ-ꓢ-ꓡꓳ-ꓠꓲ-ꓬ ꓘꓴ ꓜꓲ ꓞꓳ ꓢꓴ ꓔꓯ ꓒꓳ-ꓡꓳ ꓠꓲ ꓮ ꓡꓲ ꓐꓯ ꓖꓶˍ ꓐꓯ ꓓ꓾ ꓠꓴ ꓪꓽ ꓪꓴꓽ ꓟꓴ ꓡ ꓟ ꓠꓴ ꓪꓽ ꓠꓽ ꓠꓲ ꓶꓼ ꓓꓳ ꓫꓱꓹ ꓓꓳ ꓔꓯ ꓑ ꓙꓽ ꓕ ꓐꓴ ꓪꓴꓽ ꓟꓴ ꓡ ꓟ ꓓꓳꓽ ꓔꓯ ꓠꓽ ꓠꓲ ꓕꓲ ꓟꓲ ꓠꓯ ꓡꓱꓸꓼ ꓠꓴ ꓪꓽ ꓙꓵꓻ ꓠꓲꓹ ꓔꓯ ꓠꓽ ꓠꓲ ꓮ ꓖꓳ ꓡꓱ ꓑ ꓙꓽ ꓠꓬꓹ ꓢꓲ ꓠꓬꓲ ꓥ ꓠꓴꓽ ꓡꓰ ꓠꓲꓹ ꓡꓰ ꓐꓯ ꓟꓸ ꓖꓶ ꓟꓽ ꓛꓲ ꓬꓲ ꓪꓽ ꓠꓲꓹ ꓢꓲ ꓥ ꓠꓴꓽ ꓔꓯ ꓐꓯ ꓟꓸ ꓖꓶ ꓡ ꓠꓬ ꓥ꓿ ꓪꓴꓸ ꓟ ꓑꓶꓸ ꓓꓴ ꓠꓲ ꓠꓴ ꓪꓽ ꓙꓵꓻ ꓠꓲꓹ ꓠꓽ ꓠꓲ ꓮꓽ ꓘꓶꓸ ꓬꓲ ꓖꓳ ꓡꓱ ꓟꓲ ꓓꓳꓽ ꓙꓳ ꓓꓴ ꓪꓴ-ꓢ ꓠꓯꓸꓼ ꓗꓪ ꓬꓲ ꓖꓳ ꓡꓱ ꓒꓬꓱꓼ ꓔꓬ ꓥ ꓐꓯ ꓓꓴ ꓟ ꓪꓴꓸ ꓡꓰ ꓐꓱ ꓫꓵꓽ꓿ ꓪꓴꓸ ꓟ ꓑꓶꓸ ꓓꓴ ꓙꓲˍ ꓟ ꓟꓲꓽ ꓐꓯ ꓔ ꓠꓽ ꓠꓲ ꓠꓬꓲꓸ ꓠꓬꓲ ꓣꓳ ꓘꓴ ꓜꓲ ꓞꓳ ꓕꓱ ꓟ ꓔꓯ ꓬꓲ ꓐꓽ ꓬꓲ ꓙꓲ ꓗꓪ ꓐꓰ ꓡꓳꓸ ꓟꓳ ꓕꓯ ꓮꓸ ꓠꓸ ꓟꓳ ꓘꓴ ꓜꓲ ꓞꓳ ꓖꓳ ꓕꓲ ꓟ ꓟ ꓠꓽ ꓥꓳ ꓟ ꓮꓽ ꓚꓵ ꓢꓴ ꓢꓴ ꓟꓳ ꓙ ꓠꓬꓲ ꓮꓽ ꓙꓵ ꓢꓴ ꓫꓵꓽ ꓫꓵ ꓪꓴ ꓪꓴ-ꓢ ꓔꓯ ꓫꓱꓸ ꓖꓶˍ ꓟ ꓗꓪ ꓠꓽ ꓟꓵ ꓓꓵꓽ ꓔꓬ ꓟ ꓪꓽ ꓘꓴ ꓦꓲ ꓗꓪ ꓡ ꓓꓴ ꓟ ꓖꓶ ꓮ ꓡꓲ ꓟ ꓬꓲ ꓢꓲ ꓒꓯꓹ ꓦꓬꓼ ꓠꓬꓲ ꓗꓪ ꓪꓴ-ꓢ ꓔꓯ ꓫꓱꓸ ꓖꓶˍ ꓟ ꓖꓶ ꓠꓲ ꓮ ꓠꓽ ꓕ ꓐꓯ ꓗꓹ ꓟ ꓣꓳ ꓖꓶ ꓠꓲ ꓪꓽ ꓡꓰ ꓕꓲ ꓡꓰ ꓢꓯꓼ ꓕꓵꓼ ꓠ ꓔ ꓐꓷˍ ꓟ ꓕꓱ ꓡꓱ ꓢꓴ ꓐꓯ ꓠ ꓙꓳ ꓠꓹ ꓟ ꓐꓱ ꓶ ꓢꓴ ꓔꓯ ꓢꓴ ꓓꓴ ꓙꓳ ꓠꓹ ꓟ ꓐꓱ ꓶ ꓣꓳ ꓕꓱ ꓡꓱ ꓢꓯꓼ ꓕꓵꓼ ꓠ ꓔꓳꓸ ꓫꓵꓽ ꓥ ꓐꓷ ꓟꓳ꓿ Borneo Church ꓕꓲ ꓟ ꓔꓯ ꓟꓳꓻ ꓡꓰ Borneo Church ꓪꓽ ꓘꓴ ꓦꓲ ꓕꓲ ꓟ ꓔꓯ ꓮꓽ ꓘꓶꓸ ꓟꓲ ꓓꓳꓽ ꓖꓴ ꓓꓴ ꓙꓳˍ ꓟꓳ꓿ ꓕꓲ ꓗꓪ ꓔꓬ ꓟ ꓬꓲꓼ ꓤ ꓠꓬꓲ ꓤ ꓐꓴ ꓕꓲ ꓣꓳ ꓡꓰ ꓕꓲ ꓣꓳ ꓟꓸ ꓒ ꓟꓸ ꓟ ꓐꓴ ꓤ ꓠꓬꓲ ꓤ ꓐꓴ ꓕꓲ ꓣꓳ ꓡꓰ ꓕꓲ ꓣꓳ ꓮꓽ ꓙꓵ ꓢꓴ ꓠꓽ ꓟꓳ꓿ ꓮꓽ ꓘꓶꓸ ꓕꓲ ꓡꓰ ꓙꓻ ꓡꓯꓽ ꓘꓳ ꓓꓻˍ ꓟ ꓞꓳ ꓤ ꓥ ꓐꓷˍ ꓟꓳ꓿ ꓮ ꓕꓽ ꓢꓲ ꓠꓬꓲ ꓠꓴ ꓪꓽ ꓕꓲ ꓗꓪ ꓫꓱꓸ ꓖꓶˍ ꓟ ꓔꓯ ꓟꓳꓻ ꓓ ꓟꓳ꓾ ꓠꓴ ꓪꓽ ꓕꓲ ꓗꓪ ꓢꓯꓼ ꓕꓵꓼˍ ꓟ ꓔꓯ ꓟꓳꓻ ꓓ ꓮꓽ ꓘꓶꓸ ꓢꓯꓼ ꓪꓽ ꓪꓳꓸ ꓫꓵꓽ꓿ ꓮ ꓕꓽ ꓢꓲ ꓠꓬꓲ ꓥ ꓠꓴ ꓕꓲ ꓗꓪ ꓡ ꓕꓽ ꓡꓰ ꓟꓽ ꓞꓲ ꓠꓴ ꓪꓽ ꓡꓰ ꓕꓲ ꓗꓪ ꓚꓬꓴ ꓚ ꓩꓴ ꓡ ꓟ ꓟꓸ ꓟꓲ ꓔꓯ ꓠꓽ ꓥ ꓠꓴ ꓗꓪ ꓟꓽ ꓙꓰ ꓠ ꓠꓹ ꓠꓬꓲ ꓫꓵꓽ ꓟꓸ ꓟ ꓐꓴ ꓔꓯ ꓠꓽ ꓕꓲ ꓡꓰ ꓟꓽ ꓜꓲꓻ ꓧꓳꓽ ꓪ ꓐꓰ ꓖꓶ ꓟꓳ꓿ ꓖ ꓡ ꓟꓵꓽ ꓗꓪ ꓔꓬ ꓕꓽ ꓡꓰ ꓟꓳꓻ ꓠꓬꓲˍ ꓟꓳꓻ ꓝꓳˍ ꓟꓸ ꓟ ꓢꓯꓼ ꓐꓴ ꓔꓯ ꓠꓽ ꓮꓽ ꓘꓶꓸ ꓢꓷꓸ ꓓ ꓥ ꓠꓴ ꓟꓸ ꓟ ꓮ ꓛꓬ ꓐꓴ ꓔꓯ ꓟꓳꓻ ꓕꓲ ꓗꓪ ꓟꓸ ꓟꓲ ꓚ ꓢꓴ ꓕꓲ ꓣꓳ ꓡꓰ ꓕꓲ ꓣꓳ ꓔꓯ ꓠꓴ ꓪꓽ ꓕꓱ ꓡꓱ ꓬꓰ ꓩꓴ ꓡ ꓟ ꓗꓪ ꓐꓰ ꓠꓽ ꓗꓪ ꓮꓽ ꓘꓶꓸ ꓛꓲ ꓟꓲ ꓓꓳꓽ ꓙꓳ ꓠꓬꓲ ꓫꓵꓽ ꓪꓽ ꓘꓴ ꓦꓲ ꓕꓱ ꓟ ꓕꓲ ꓟ ꓖꓶ ꓠꓲ ꓕꓲ ꓡꓰ ꓙꓲˍ ꓟ ꓟꓲꓽ ꓠꓯꓸꓼ ꓗꓪ ꓪꓴꓽ ꓡ ꓐꓯ ꓕꓽ ꓕꓲ ꓡꓱ ꓫꓵꓽ ꓓꓯ ꓐꓱ ꓫꓵꓽ ꓥꓳ ꓡꓯ꓿ ꓖꓳ ꓟ ꓑꓶꓸ ꓓꓴ ꓠꓬꓲ ꓦ ꓗꓪ ꓕꓱ ꓗꓪ ꓟ ꓪꓽ ꓘꓴ ꓦꓲ ꓕꓱ ꓕꓲ ꓟ ꓟ ꓗꓪ ꓪꓴꓽ ꓡ ꓟ ꓕꓱ ꓟ ꓑꓶꓸ ꓓꓴ ꓠꓱꓸ ꓐꓯꓼ ꓢꓴ ꓘꓹ ꓗꓪ ꓮꓽ ꓘꓶꓸ ꓔꓯ ꓢꓳ ꓓꓴ ꓙꓳ ꓫꓵꓽ꓿ ꓟꓸ ꓟ ꓪꓴ ꓟꓸ ꓒ ꓪꓴ ꓠꓴ ꓪꓽ ꓟꓸ ꓟꓲ ꓕꓱ ꓟ ꓥ ꓠꓴ ꓞꓳ ꓘꓹ ꓢꓴ ꓠꓲ ꓣꓳ ꓔꓯꓹ ꓙꓰ ꓢꓲ ꓠꓬꓲ ꓞꓳ ꓟꓴꓽ ꓐꓴ ꓙ ꓐꓳ ꓫꓱꓸ ꓡ ꓟ ꓐ ꓡ ꓢꓴ ꓔꓯ ꓠꓽ ꓠꓴ ꓪꓽ ꓠꓽ ꓚꓲ ꓚꓰ ꓦꓲ ꓥ ꓠꓴ ꓚꓲ ꓚꓰ ꓦꓲ ꓗꓪ ꓡ ꓢꓲ ꓟꓸ ꓟꓲ ꓚ ꓖꓶ ꓔꓬ ꓡꓯ꓿ ꓟꓳ ꓮ ꓘꓶꓸ ꓠꓲꓹ ꓗꓪ ꓫꓵꓽ ꓓꓴ ꓙꓳ ꓦ ꓗꓪ ꓡꓲ ꓛꓲ ꓪꓴꓽ ꓡ ꓠꓬꓲ ꓟ ꓔꓯ ꓓꓵꓽ ꓙ ꓠꓬꓲ ꓕꓲ ꓟ ꓥꓳ꓿ ꓣꓳ ꓪꓴꓸ ꓙꓲ-ꓢꓴ ꓢꓲ ꓤ ꓥ ꓕꓽ ꓠꓬꓲ ꓟꓳꓻ ꓓꓴ ꓡꓯꓼ ꓖꓶ ꓠꓹ ꓟ ꓐꓱ ꓶ ꓣꓳ ꓘꓴ ꓜꓲ ꓞꓳ ꓙꓲ-ꓢꓴ ꓖꓰ ꓢꓲ ꓬꓲ ꓐꓹ ꓡꓯꓼ ꓖꓶ ꓡꓯ ꓪꓴꓸ ꓡꓲ ꓟ ꓥ꓿ ꓪꓴꓸ ꓡꓲ ꓬꓲ ꓟꓽ ꓛꓬ ꓣꓳ ꓦ ꓡꓱ ꓐꓳ ꓐꓳ ꓘꓴ ꓜꓲ ꓞꓳ ꓕꓲ ꓟ ꓗꓪ ꓢꓯꓼ ꓕꓲ ꓠꓬꓲ ꓠꓽ ꓠꓬꓲ ꓟꓳꓻ ꓓꓴ ꓠꓽ ꓕꓲ ꓟ ꓗꓪ ꓙꓳ ꓠꓬꓲ ꓟꓳꓻ ꓓꓴ ꓡ ꓥ ꓡꓯ ꓮꓲ ꓠꓬꓲ ꓤ ꓐꓴ꓿ ꓮ ꓘꓶꓸ ꓠꓲꓹ ꓗꓪ ꓫꓵꓽ ꓓꓴ ꓙꓳ ꓥ ꓪ ꓟ ꓑꓶꓸ ꓓꓴ ꓠꓬꓲ ꓡꓯꓼ ꓫꓵ ꓕꓲ ꓡꓰ ꓢꓯꓼ ꓕꓲ ꓢꓲ ꓠꓬꓲ ꓟꓳ꓿ ꓮ ꓖꓳ ꓡꓱ ꓠꓲꓹ ꓟ ꓟꓽ ꓙꓰ ꓮ ꓖꓳ ꓡꓱ ꓬꓲ ꓙꓵꓻ ꓟꓶˍ ꓟ ꓥ ꓕ ꓑꓳꓸ ꓮꓽ ꓙꓵ ꓗꓪ ꓠꓸ ꓤ ꓒꓬꓽ ꓤ ꓔꓲ ꓟꓽ ꓙꓳ ꓕꓽ ꓠꓽ ꓙꓲ ꓙꓲ ꓚ ꓖꓶ ꓡꓯ ꓐꓯ ꓓꓴ ꓟ ꓖꓳ ꓡꓱ ꓔꓲ ꓠꓲ ꓕꓱ ꓡꓱ ꓓꓰꓽ ꓠꓲꓹ ꓫꓵˍ ꓥ ꓐꓯ ꓓꓴ ꓟ ꓟꓳ꓿ ꓕꓱ ꓟ ꓥ ꓟꓲ ꓦ ꓗꓪ ꓪꓴꓽ ꓡ ꓟ ꓕꓲ ꓫꓵꓽ ꓥ ꓪ꓿ ꓕꓲ ꓗꓪ ꓟꓽ ꓓꓵꓽ ꓩꓴ ꓡꓳ ꓫꓵꓽ ꓕꓲ ꓗꓪ ꓪꓽ ꓘꓴ ꓙꓲ ꓟꓽ ꓛꓬ ꓤ ꓟꓶ ꓕꓯ ꓙꓲ ꓙꓲ ꓬꓰ ꓢꓲ ꓐꓷ ꓥ ꓟꓴ ꓡꓯ꓿ ꓥꓪ ꓠꓴ ꓕꓲ ꓗꓪ ꓡ ꓕꓽ ꓢꓷꓸ ꓟꓴ ꓕꓲ ꓟ ꓗꓷ ꓠꓬ ꓘꓶꓸ ꓦ ꓗꓪ ꓪꓴꓽ ꓡ ꓟ ꓔꓯ ꓬꓲ ꓐꓶꓻ ꓡꓳꓸ ꓟꓳˍ ꓟ ꓕꓲ ꓫꓵꓽ ꓔꓲ ꓥꓳ꓿ ꓮ ꓟ ꓑꓶꓸ ꓓꓴ ꓥꓪ ꓠꓴꓽ ꓡꓽ ꓙꓰ ꓕꓽ ꓥꓪ ꓠꓴꓽ ꓠꓲ ꓕꓱ ꓡꓱ ꓚ ꓟꓳꓸ ꓖꓰ ꓕꓽ ꓕꓲ ꓟ ꓪꓴ-ꓢ ꓟꓲ ꓓꓳꓽ ꓥꓳ ꓔꓯ ꓮ ꓣꓳ ꓖꓶ ꓠꓲ ꓖꓳ ꓡꓱ ꓬꓰ ꓠ ꓔ ꓐꓴ ꓟꓽ ꓖꓳ ꓐꓯ ꓠꓽ ꓕꓱ ꓡꓱ ꓐꓯ ꓡ ꓥꓳ꓿ ꓔꓯ ꓢꓳ ꓓꓴ ꓕꓱ ꓡꓱ ꓙꓳˍ ꓥꓳ꓿ ꓦ ꓗꓪ ꓪꓴꓽ ꓡ ꓟ ꓓꓯ ꓠꓽ ꓪꓴ-ꓢ ꓮꓽ ꓘꓶꓸ ꓠꓲꓹ ꓫꓵ ꓫꓵꓽ ꓥ ꓐꓳ ꓕꓽ ꓮ ꓡꓲ ꓫꓵꓽ ꓓꓯ ꓪꓴꓽ ꓡ ꓐꓯ ꓕꓲ ꓡꓲ ꓫꓵꓽ ꓓꓯ ꓪꓴꓽ ꓡ ꓟ ꓔꓯ ꓖꓳ ꓡꓱ ꓐꓯ ꓔꓬ ꓫꓵꓽ ꓥ ꓐꓳ꓿ ꓘꓴ ꓜꓲ ꓞꓳ ꓠꓯꓸꓼ ꓗꓪ ꓟ ꓬꓲꓼ ꓤ ꓠꓬꓲ ꓤ ꓪꓴꓸ ꓕꓲ ꓠꓲꓹ ꓕꓲ ꓪꓺꓼ ꓬꓰˍ ꓟ ꓕꓲ ꓠꓲꓹ ꓕꓲ ꓪꓺꓼ ꓬꓰˍ ꓟ ꓕꓲ ꓗꓪ ꓮꓽ ꓘꓶꓸ ꓙꓳˍ ꓥ ꓟꓳ꓿ ꓮꓽ ꓘꓶꓸ ꓠꓲꓹ ꓗꓪ ꓫꓵꓽ ꓓꓴ ꓥꓳ꓿ ꓕꓲ ꓗꓪ ꓡꓰ ꓬꓰ ꓡ ꓐꓴˍ ꓐꓯ ꓕꓽ ꓢꓲ ꓒꓯꓹ ꓦꓬꓼ ꓠꓬꓲ ꓟ ꓔꓯ ꓪꓽ ꓘꓴ ꓓꓳ ꓕꓽ ꓪꓴꓸ ꓡꓰ ꓟꓽ ꓡꓯꓹ ꓡ ꓐꓴˍ ꓟ ꓕꓲ ꓠꓲꓹ ꓕꓲ ꓪꓽ ꓠꓴ ꓠꓲꓹ ꓤ ꓑꓯꓹ ꓤ ꓟ ꓕꓲ ꓠꓽ ꓟꓽ ꓙꓳ ꓕꓲ ꓡꓰ ꓬꓰ ꓡ ꓐꓴ ꓡꓯ꓿ ꓪꓴꓸ ꓕꓽ ꓕꓱ ꓡꓱ ꓬꓰˍ ꓟ ꓗꓪ ꓕꓲ ꓠꓲꓹ ꓕꓲ ꓪꓽ ꓟ ꓮꓽ ꓘꓶꓸ ꓟꓳꓻ ꓓꓳ ꓫꓵꓽ ꓠꓯ ꓮ ꓡꓲ ꓟ ꓠꓲꓹ ꓟꓽ ꓜꓽ ꓟꓽ ꓡꓽ ꓬꓰ ꓓꓯ ꓟꓳ ꓟꓽ ꓓ ꓟꓽ ꓢ ꓣꓳ ꓔꓯꓹ ꓖꓰ ꓢꓲ ꓟꓽ ꓥ ꓕꓽ ꓮꓽ ꓙꓵ ꓢꓴ ꓕꓲ ꓠꓲꓹ ꓕꓲ ꓪꓽ ꓥ ꓡꓰ ꓠꓲ ꓕꓲ ꓘꓶꓽ ꓫꓸ ꓕꓲ ꓪꓽ ꓝꓲ ꓠꓴ ꓡꓰ ꓠꓲ ꓕꓲ ꓘꓶꓽ ꓙ ꓡꓰ ꓘꓳ ꓪ ꓝꓲ ꓧꓳꓹ ꓡꓰ ꓘꓳˍ ꓟ ꓙ ꓡꓰ ꓘꓳˍ ꓟ ꓮꓽ ꓘꓶꓸ ꓙꓳˍ꓿ ꓪ ꓕꓽ ꓕꓲ ꓟꓽ ꓪꓴ-ꓢ ꓟꓲ ꓓꓳꓽ ꓔ ꓟ ꓥꓳ꓿ ꓕꓲ ꓡꓱ ꓫꓵꓽ ꓗꓪ ꓪꓴꓽ ꓡ ꓟ ꓔꓯ ꓐꓯ ꓔꓬ ꓥꓳ ꓔꓯ꓿ ꓮ ꓟ ꓑꓶꓸ ꓓꓴ ꓠꓬꓲ ꓘꓴ ꓜꓲ ꓞꓳ ꓠꓯꓸꓼ ꓗꓪ ꓕꓲ ꓠꓲꓹ ꓕꓲ ꓪꓽ ꓙꓳˍ ꓟ ꓖꓳ ꓟ ꓑꓶꓸ ꓓꓴ ꓠꓬꓲ ꓣꓳ ꓮꓽ ꓘꓶꓸ ꓕꓲ ꓡꓱ ꓢꓯꓼ ꓕꓵꓼ ꓠꓽ ꓖꓳ ꓡꓱ ꓔꓳꓹ ꓫꓵꓽ ꓥ ꓐꓷ꓿ ꓔꓯ ꓢꓳ ꓓꓴ ꓥ ꓟꓲ ꓮꓽ ꓘꓶꓸ ꓙꓳˍ꓿ ꓘꓴ ꓜꓲ ꓞꓳ ꓠꓯꓸꓼ ꓗꓪ ꓬꓲ ꓖꓳ ꓡꓱ ꓪꓽ ꓡꓯꓽ ꓘꓳ ꓠꓲꓹ ꓙꓳˍ ꓟ ꓗꓪ ꓟꓳ ꓫꓱꓸ ꓤ ꓡꓯꓽ ꓘꓳˍ ꓟ ꓟꓲ ꓟꓳ ꓣꓳ ꓕꓲ ꓧꓪꓸ ꓧꓪ ꓠꓬꓲ ꓘꓴ ꓜꓲ ꓞꓳ ꓢꓴ ꓪꓽ ꓡꓯꓽ ꓘꓳ ꓢꓲ ꓠꓬꓲ ꓟꓽ ꓦ ꓡꓱ ꓢꓴ ꓥ ꓠꓬꓲ ꓣꓳ ꓢꓷꓸ ꓔ ꓟ ꓟꓽ ꓦ ꓡꓱ ꓢꓴ ꓠꓻ ꓤ ꓒꓬꓽ ꓤ ꓡꓲ ꓟꓽ ꓬꓲ ꓫꓸ ꓓꓴ ꓔꓳꓹ ꓜꓳꓽˍ ꓔꓯ ꓣꓳ ꓘꓴ ꓜꓲ ꓞꓳ ꓕꓲ ꓧꓪꓸ ꓧꓪ ꓕꓱ ꓡꓱ ꓖꓪꓽ ꓙꓱ ꓧꓳꓽ ꓢꓲ ꓠꓬꓲ ꓬꓲꓻ ꓙ ꓠ ꓔ ꓐꓴ ꓕꓱ ꓡꓱ ꓖꓶ ꓓꓴꓽ ꓙꓽ ꓟꓸ ꓟꓲ ꓕꓱ ꓟ ꓔꓯ ꓢꓳ ꓪ ꓕꓽ ꓪꓴꓸ ꓟ ꓠꓽ ꓠꓲ ꓣꓳ ꓘꓴ ꓜꓲ ꓞꓳ ꓗꓪ ꓚꓳ ꓠꓲ ꓪꓴꓸ ꓡꓰ ꓬꓲꓻ ꓙ ꓢꓲ ꓠꓲ ꓬꓲ ꓪꓽ ꓢꓷꓸ ꓕꓽ ꓠꓽ ꓠꓲ ꓠꓬꓲ ꓟꓳꓻ ꓓꓴ ꓔꓽ ꓟ ꓕꓲ ꓟ ꓥꓳ꓿ ꓮ ꓡꓲ ꓟ ꓠꓲ ꓬꓲꓻ ꓙ ꓡꓳ ꓫꓬꓼ ꓐꓯ ꓕꓽ ꓬꓰ-ꓢꓴ ꓔꓯ ꓙꓲ-ꓢꓴ ꓘꓴ ꓜꓲ ꓞꓳ ꓪꓴꓸ ꓟ ꓪ ꓠꓲ ꓕꓱ ꓡꓱ ꓬꓲꓻ ꓙ ꓡ ꓢꓲ ꓕꓱ ꓡꓱ ꓠꓻ ꓫꓬꓹ ꓪꓽ ꓣꓳ ꓐꓳ ꓐꓯ ꓕꓽ ꓕꓲ ꓟ ꓧꓶꓸ ꓟꓲ ꓓꓳꓽ ꓙꓳ ꓓꓴ ꓕꓲ ꓟ ꓥꓳ ꓟꓳ꓿ ꓪꓴꓸ ꓟ ꓑꓶꓸ ꓓꓴ ꓣꓳ ꓡ ꓟꓽ ꓫꓵ ꓟꓲꓽ ꓙꓰ ꓢꓲ ꓗꓪ ꓕꓱ ꓡꓱ ꓫꓵꓽ ꓔꓯ ꓖꓶ ꓓꓵꓽ ꓙ ꓡꓯ ꓐꓯ ꓓꓴ ꓕꓲ ꓘꓶꓽ ꓟ ꓕꓱ ꓡꓱ ꓪꓴꓸ ꓠꓲꓽ ꓫꓵˍ ꓮ ꓡꓲ ꓥ ꓪꓳꓹ ꓕꓯ ꓢꓲ ꓠꓬꓲ ꓘꓴ ꓜꓲ ꓞꓳ ꓠꓯꓸꓼ ꓗꓪ ꓟꓸ ꓒ ꓟꓸ ꓟ ꓐꓴ ꓕꓲ ꓠꓲꓹ ꓕꓲ ꓪꓺꓼ ꓟꓲꓽ ꓙ ꓟꓲꓽ ꓡꓳꓸ ꓐꓴ ꓕꓲ ꓠꓲꓹ ꓕꓲ ꓪꓺꓼ ꓕꓲ ꓡꓰ ꓔ ꓟ ꓖꓶ ꓠꓲ ꓮꓽ ꓘꓶꓸ ꓔꓯ ꓢꓳ ꓓꓴ ꓕꓲ ꓟ ꓪꓴꓸ ꓡꓰ ꓙꓳ ꓫꓵꓽ ꓥ ꓪ꓿ ꓖꓳ ꓟ ꓑꓶꓸ ꓓꓴ ꓘꓴ ꓜꓲ ꓞꓳ ꓠꓯꓸꓼ ꓗꓪ ꓥꓳ ꓡꓰ ꓕꓲ ꓘꓴꓻ ꓕꓲ ꓟꓽ ꓐꓯ ꓠꓴꓽ ꓗꓳꓹ ꓓꓵ ꓓꓵ ꓗꓪ ꓟ ꓣꓳ ꓡꓰ ꓢꓴ ꓬꓲꓼ ꓤ ꓠꓬꓲ ꓤ ꓐꓴ ꓮꓽ ꓚꓵ ꓢꓴ ꓚ ꓖꓶ ꓠꓲ ꓟꓳ ꓟꓸ ꓢꓴ ꓐꓰ ꓟꓲꓽ ꓙ ꓟꓲꓽ ꓡꓳꓸ ꓐꓴ ꓠꓯꓸꓼ ꓗꓪ ꓖꓶ ꓠꓲ ꓕꓲ ꓠꓲꓹ ꓕꓲ ꓪꓺꓼ ꓬꓰˍ ꓟ ꓕꓱ ꓟ ꓮꓽ ꓘꓶꓸ ꓬꓲ ꓖꓳ ꓡꓱ ꓣꓱꓽ ꓬꓰˍ ꓥ꓿ ꓕꓲ ꓠꓲꓹ ꓕꓲ ꓪꓺꓼ ꓗꓷ ꓕꓽ ꓠꓯꓼ ꓠꓲ ꓘꓴ ꓜꓲ ꓞꓳ ꓥ ꓟꓲ ꓮꓽ ꓘꓶꓸ ꓢꓯꓼ ꓙꓳ꓾ ꓮꓽ ꓘꓶꓸ ꓢꓯꓼ ꓙꓳ ꓕꓽ ꓠꓯꓼ ꓪꓴꓽ ꓙꓲˍ ꓟ ꓟꓲꓽ ꓗꓪ ꓮꓽ ꓘꓶꓸ ꓪꓴꓽ ꓟꓴ ꓡ꓿ ꓬꓲ ꓖꓳ ꓡꓱ ꓥ ꓪ ꓟꓳ꓿ ꓖꓳ ꓟ ꓑꓶꓸ ꓓꓴ ꓠꓲ ꓣꓳ ꓠꓽ ꓠꓲ ꓙꓲˍ ꓟ ꓟꓲꓽ ꓗꓪ ꓕꓱ ꓡꓱ ꓢꓯꓼ ꓕꓵꓼ ꓢꓲ ꓪꓴꓽ ꓡ ꓝꓲ ꓠ ꓔꓳꓸ ꓫꓵꓽ ꓥ ꓐꓷ ꓦ ꓐꓯ ꓓꓴ ꓟ ꓕꓲ ꓣꓳ ꓛꓳ ꓕꓲ ꓣꓳ ꓖꓽ ꓖꓶ ꓡꓯꓽ ꓘꓳˍ ꓟ ꓕꓱ ꓟ ꓥ ꓟꓲ ꓮꓽ ꓘꓶꓸ ꓪꓴꓽˍ ꓟ ꓕꓲ ꓟ ꓥ ꓪ ꓟꓳ꓿ ꓣꓳ ꓘꓴ ꓜꓲ ꓞꓳ ꓠꓯꓸꓼ ꓗꓪ ꓕꓲ ꓣꓳ ꓛꓳ ꓕꓲ ꓣꓳ ꓠꓴ ꓛꓰꓻ ꓡ ꓟ ꓥ ꓖꓽ ꓖꓶ ꓡꓯꓽ ꓘꓳ꓾ ꓥ ꓔꓯ ꓛꓰꓻ ꓡ ꓟ ꓠꓴ ꓖꓽ ꓖꓶ ꓡꓯꓽ ꓘꓳ ꓕꓱ ꓡꓱ ꓬꓰ ꓢꓲ ꓠꓬꓲ ꓣꓳ ꓢꓯꓸ ꓔꓬ ꓠ ꓔꓳꓸ ꓫꓵꓽ ꓥ ꓪ꓿ ꓣꓳ ꓖꓽ ꓖꓶ ꓡꓯꓽ ꓘꓳˍ ꓟ ꓠꓲꓹ ꓟ ꓕꓱ ꓡꓱ ꓙꓳ ꓕꓽ ꓠꓽ ꓠꓲ ꓮ ꓡꓲ ꓥ ꓪ ꓐꓯ ꓕꓽ ꓠꓽ ꓠꓲ ꓪꓴ-ꓢ ꓠꓲꓹ ꓡꓶꓽ ꓔꓯ ꓣꓳ ꓬꓰ ꓐꓲ ꓡꓰ ꓝꓲˍ ꓟ ꓥ ꓢꓲ ꓣꓳ ꓘꓴ ꓜꓲ ꓞꓳ ꓠꓯꓸꓼ ꓗꓪ ꓥ ꓟꓲ ꓪꓴꓽ ꓡ ꓓꓴ ꓬꓲ ꓖꓳ ꓡꓱ ꓙꓳ ꓫꓵꓽ ꓬꓲ ꓖꓳ ꓡꓱ ꓥ ꓪ ꓐꓯ ꓓꓴ ꓟ꓿ ꓖꓳ ꓟ ꓑꓶꓸ ꓓꓴ ꓠꓲ ꓢꓲ ꓒꓽ ꓬꓰ-ꓢꓴ ꓔꓯ ꓘꓴꓻ ꓣꓴ ꓟꓶ ꓕꓽ ꓮ ꓡꓲ ꓬꓰ ꓠ ꓔ ꓙꓲˍ ꓟ ꓬꓲ ꓢꓶꓽ ꓓꓱꓼ ꓓꓳ ꓡ ꓝꓲ ꓠꓲꓹ ꓫꓵˍ ꓐꓷˍ ꓪꓴ-ꓢ꓿ ꓙꓲˍ ꓟ ꓬꓲ ꓢꓶꓽ ꓓꓱꓼ ꓓꓳ ꓡ ꓕꓽ ꓣꓳ ꓔꓯ ꓠꓽ ꓪꓴ-ꓢ ꓠꓲ ꓙꓲˍ ꓟ ꓟꓲꓽ ꓗꓪ ꓪꓴꓽ ꓟꓴ ꓡ ꓝꓲ ꓠꓲꓹ ꓫꓵˍ ꓐꓷˍ꓿ ꓖꓳ ꓟ ꓑꓶꓸ ꓓꓴ ꓠꓬꓲ ꓕꓱ ꓟꓬ ꓫꓵꓽ ꓟ ꓠꓽ ꓪꓴ-ꓢ ꓠꓲꓹ ꓡꓶꓽ ꓥ ꓐꓷ ꓐꓯ ꓓꓴ ꓟ꓿ ꓘꓳ-ꓡꓳ-ꓫꓲ ꓕꓳ ꓶ 3 ꓕꓱ 23 ꓝꓲ 24 ꓝꓲ ꓗꓪ ꓥꓳ ꓠꓲ ꓠꓴ ꓪꓽ ꓮꓸ ꓫꓵ ꓬꓰˍ ꓟꓲ ꓞꓳ ꓤ ꓐꓱ ꓶˍ ꓡꓰ ꓟꓽ ꓥ ꓥ꓾ ꓢꓲ ꓒꓽ ꓐꓱ ꓶ ꓥ ꓟꓽ ꓡꓰ ꓐꓰ ꓠꓲꓹ ꓟ ꓫꓵ ꓫꓵˍ ꓡꓰ ꓬꓰ꓿ ꓖꓳ ꓟ ꓑꓶꓸ ꓓꓴ ꓣꓳ ꓙꓲˍ ꓟ ꓟꓲꓽ ꓬꓰˍ ꓟ ꓥ ꓕ ꓑꓳꓸ ꓙꓰ ꓗꓪ ꓕꓲ ꓧꓪꓸ ꓧꓪꓸ ꓢꓯꓼ ꓐꓽ ꓡꓰˍ ꓟ ꓙꓳˍ ꓖꓶ ꓠꓲ ꓥ ꓞꓳ ꓤ ꓐꓱ ꓶ ꓬꓲ ꓫꓵꓽ ꓟꓽ ꓥ꓾ ꓪꓴ-ꓢ ꓐꓱ ꓶ ꓬꓲ ꓫꓵꓽ ꓥ꓾ ꓪꓴꓸ ꓡꓰ ꓓꓵꓽ ꓙꓽ ꓢꓲ ꓣꓳ ꓔꓯ ꓢꓯꓼ ꓕꓵꓼ ꓖꓴ ꓡꓱ ꓐꓱ ꓫꓵꓽ ꓥ ꓐꓷˍ꓿ ꓖꓳ ꓟ ꓑꓶꓸ ꓓꓴ ꓙꓲˍ ꓟ ꓟꓲꓽ ꓬꓰˍ ꓟ ꓗꓪ ꓥꓳ ꓠꓲ ꓙꓲˍ ꓟ ꓗꓪ ꓪꓴꓽ ꓡ ꓝꓲˍ ꓟ ꓗꓪ ꓣꓳ ꓕꓲ ꓧꓪꓸ ꓕꓲ ꓗ ꓕꓲ ꓧꓪꓸ ꓧꓪ ꓠꓲꓹ ꓟ ꓙꓬ ꓡꓰ ꓓꓴ ꓔꓳꓹ ꓜꓳꓽˍ ꓔꓯ ꓪꓴ-ꓢ ꓐꓯ ꓘꓶ ꓕꓲ ꓟ ꓗꓪ ꓚꓳꓸ ꓠꓲ ꓠꓴ ꓔꓯ ꓥꓪ ꓔꓯ ꓬꓲꓼ ꓠꓬꓲꓸ ꓖꓶ ꓢꓲ ꓠꓬꓲ ꓪꓴ-ꓢ ꓟꓲ ꓓꓳꓽ ꓓꓳ ꓡ ꓠꓹ ꓟ ꓬꓲ ꓖꓳ ꓡꓱ ꓢꓯꓼ ꓕꓵꓼ ꓪ ꓡꓰ ꓝꓲ ꓡꓯ꓿ ꓔꓲ-ꓔꓴ ꓕꓳ ꓶ 3 ꓕꓱ 8 ꓝꓲ ꓐꓯ ꓘꓶꓽ ꓕꓱ ꓟ ꓠꓬ ꓦ ꓡꓱ ꓐꓳˍ ꓟ ꓥ ꓡꓳ꓿ ꓖꓳ ꓟ ꓡꓰ ꓟꓽ ꓞꓲ ꓪꓴ-ꓢ ꓔꓯ ꓙꓵꓻ ꓗꓷ ꓢꓴ ꓠꓬ ꓙꓲˍ ꓟ ꓟꓲꓽ ꓗꓪ ꓢꓯꓸ ꓕꓵꓼ ꓠꓹ ꓟ ꓥꓪ ꓠꓴ ꓔꓯ ꓕꓱ ꓟꓬ ꓫꓵꓽ ꓔꓲꓹ ꓔꓲꓹˍ ꓡꓰ ꓐꓯ ꓖꓶ ꓝꓲ ꓠꓲꓹ ꓫꓵˍ ꓡꓳ꓿ ꓮ ꓡꓲꓳ ꓐꓯ ꓠꓬ ꓕꓱ ꓟꓬ ꓫꓵꓽ ꓠꓽ ꓙꓲˍ ꓟ ꓐꓰ ꓞꓳ ꓤ ꓐꓱ ꓶ ꓬꓰ ꓖꓴ ꓙꓳˍ ꓟ ꓥ ꓡꓳ꓿ ꓖꓳ ꓟ ꓑꓶꓸ ꓓꓴ ꓔꓲ-ꓔꓳ ꓕꓳ ꓶ ꓗꓪ ꓮ ꓡꓲ ꓐꓳ ꓖꓶ ꓡ ꓐꓯ ꓕꓯ ꓠꓽ ꓠꓲ ꓣꓳ ꓓꓯ ꓠꓽ ꓠꓲ ꓥꓳ ꓡꓰ ꓪꓴ-ꓢ ꓔꓯ ꓙꓵꓻ ꓗꓷ ꓢꓴ ꓮꓽ ꓙꓵ ꓢꓴ ꓠꓽ ꓠꓲ ꓙꓲˍ ꓟ ꓟꓲꓽ ꓗꓪ ꓢꓯꓼ ꓕꓵꓼ ꓢꓲ ꓠꓬꓲ ꓥꓳ ꓡꓰ ꓮ ꓖꓳ ꓡꓱ ꓪꓴꓽ ꓡ ꓝꓲ ꓠꓲꓹ ꓫꓵˍ ꓟ ꓬꓲ ꓖꓳ ꓡꓱ ꓥ ꓪ꓿ ꓐꓱ ꓫꓵ ꓕꓱ ꓟ ꓠꓽ ꓠꓲ ꓞꓳ ꓤ ꓙꓵꓻ ꓢꓴ ꓐꓱ ꓶ ꓥ ꓟꓲ ꓙꓲ ꓖꓴ ꓙꓳˍ ꓟ ꓬꓲ ꓖꓳ ꓡꓱ ꓥ ꓪ꓿ ꓬꓲ ꓖꓳ ꓡꓱ ꓐꓯˍ ꓮ ꓟ ꓑꓶꓸ ꓓꓴ ꓠꓲ ꓪꓴ-ꓢ ꓠꓲꓹ ꓡꓶꓽ ꓠꓽ ꓠꓲ ꓕꓲ ꓟꓬ ꓫꓵꓽ ꓬꓲ ꓖꓳ ꓡꓱ ꓥ ꓪ꓿ ꓟꓳ ꓮ ꓟ ꓑꓶꓸ ꓓꓴ ꓠꓲ ꓬꓲ ꓟꓶꓽ ꓟꓸ ꓟꓲ ꓞꓹ ꓝꓲꓸ ꓵ ꓢꓲ ꓠꓲ ꓪꓴꓸ ꓕꓽ ꓠꓽ ꓠꓲ ꓟꓸ ꓟꓲ ꓬꓲ ꓖꓳ ꓡꓱ ꓬꓲ ꓘꓶꓽ ꓢꓰꓼ ꓠꓲꓹ ꓫꓵˍ ꓥꓳ꓿ ꓬꓲ-ꓩꓴ-ꓢꓳ ꓕꓳ ꓶ 5 ꓕꓱ 15 ꓝꓲꓸ ꓗꓪ ꓙꓳ 17 ꓝꓲꓸ ꓗꓪ ꓛꓲ ꓵ ꓩꓴ ꓡ ꓠꓲ ꓮꓽ ꓙꓵ ꓢꓴ ꓬꓲ ꓖꓳ ꓡꓱ ꓠ ꓠꓽ ꓡꓯ ꓟꓳ꓿ ꓖꓳ ꓡꓱ ꓠꓬꓲ ꓠꓴ ꓪꓽ ꓮ ꓡꓲ ꓐꓰ ꓞꓳ ꓙꓳ ꓠꓹ ꓟ ꓜꓽ ꓟꓴ ꓞꓳ ꓙꓲˍ ꓡꓰ ꓐꓰ ꓕꓽ ꓬꓰ ꓙꓽ ꓗꓴꓸ ꓠꓲꓹ ꓙꓳ ꓢꓴˍ ꓡꓰ ꓐꓰ ꓬꓰ ꓠꓯꓹ ꓡꓳ꓿ ꓦꓬꓼ ꓠꓬꓲ ꓕ ꓒꓲ ꓬꓰ ꓝꓲ꓿ ꓮ ꓡꓲꓳ ꓐꓯ ꓠꓬ ꓦꓬꓼ ꓠꓬꓲ ꓠꓽ ꓥꓶˍ ꓟ ꓥ ꓡꓳ꓿ ꓖꓳ ꓡꓱ ꓠꓬꓲ ꓠꓴ ꓪꓽ ꓠꓬ ꓞꓳ ꓙꓲꓽ ꓕꓽ ꓬꓰ ꓢꓲ ꓒꓽ ꓠꓲꓹ ꓡꓶꓽ ꓮ ꓡꓲ ꓥ ꓟ ꓙꓽ ꓜꓲꓼ ꓔ꓿ ꓪꓴ-ꓢ ꓠꓲꓹ ꓡꓶꓽ ꓮ ꓡꓲ ꓥ ꓟ ꓙꓽ ꓜꓲꓼ ꓔ ꓢꓲ ꓠꓬꓲ ꓢꓲ ꓒꓽ ꓠꓯꓸꓼ ꓗꓪ ꓬꓲ ꓖꓳ ꓡꓱ ꓛꓳ ꓫꓱꓽ ꓙꓰ ꓡꓯ ꓟꓳ꓿ ꓖꓳ ꓟ ꓑꓶꓸ ꓓꓴ ꓠꓲ ꓪꓴ-ꓢ ꓐꓯ ꓘꓶꓽ ꓗꓪ ꓐꓰ ꓙꓻ ꓡꓯꓽ ꓘꓳˍ ꓟ ꓠꓽ ꓠꓲꓹ ꓕꓲ ꓗꓪ ꓛꓲ ꓥ ꓪ ꓟꓳ꓿ ꓟ ꓑꓶꓸ ꓓꓴ ꓢꓲ ꓡꓲ ꓐꓰ ꓠ ꓠꓹ ꓖꓶ ꓡ ꓢꓴ ꓮꓽ ꓙꓵ ꓢꓴ ꓕꓯꓽ ꓢꓲ ꓗꓪ ꓪꓴ-ꓢ ꓗꓪ ꓐꓰ ꓢꓲ ꓡꓲ ꓟ ꓐꓰ ꓗꓹ ꓛꓲ ꓟ ꓶ ꓥꓳ ꓙꓱ ꓗꓷ ꓝꓲ꓿ ꓪꓴ-ꓢ ꓐꓯ ꓘꓶꓽ ꓕꓲ ꓟ ꓗꓪ ꓐꓰ ꓠꓴ ꓐꓱ ꓶ ꓙꓲ ꓖꓴ ꓙꓳˍ ꓟ ꓒꓬꓱꓼ ꓡ ꓔꓯ ꓪꓴ-ꓢ ꓔꓯ ꓢꓲ ꓠꓬꓲ ꓟꓲ ꓓꓳꓽ ꓖꓶ ꓓꓴ ꓒꓬꓱꓼ ꓡ ꓝꓲ꓿ ꓮꓽ ꓙꓵ ꓢꓴ ꓔꓯ ꓘꓶꓸ ꓫꓸ ꓟꓳ ꓧꓪ ꓧꓪ꓿